ꓮꓽ ꓙꓵ ꓢꓴ ꓧꓪ ꓧꓪ ꓪꓴ-ꓢ ꓣꓱꓽ ꓛꓰ ꓔꓯ ꓮꓽ ꓘꓶꓸ ꓫꓸ ꓟꓳ꓿ ꓬꓰ-ꓢꓴ ꓙꓲ-ꓢꓴ ꓕꓱ ꯊꓲ ꓣꓳ ꓠꓯꓸꓼ ꓗꓪ ꓡꓰ ꓣꓳ ꯊꓲ ꓡꓰ ꓜꓲ ꓡꓯꓽ ꓘꓳ ꓟꓶˍ ꓟ ꓥꓳ꓿ ꓬꓰ-ꓢꓴ ꓙꓲ-ꓢꓴ ꓔꓲ ꓢꓯꓸ ꓔꓬ ꓟ ꓟꓽ ꓙꓳ ꓐꓷˍ ꓠꓬ ꓠꓬꓲꓸ ꓠꓬꓲ ꓣꓳ ꓫꓱꓸ ꓖꓶ ꓢꓯꓼ ꓥ ꓟꓲ ꓑ ꓙꓽ ꓟꓶ ꓓꓴ ꓟꓽ ꓙꓳ꓿ ꓕꓱ ꓛꓱ ꓕꓱ ꓣꓳ ꓒꓬꓱꓽ ꓔꓳꓹ ꓟꓬ ꓔꓳꓹ ꓜꓲ ꓡꓯꓽ ꓘꓳ ꓠꓹ ꓟ ꓕꓱ ꓡꓱ ꓫꓱꓹ ꓙꓵꓹ ꓥ ꓟꓲ ꓣꓳ ꓟꓶ ꓟꓽ ꓐ ꓡ꓿ ꓬꓰ-ꓢꓴ ꓙꓲ-ꓢꓴ ꓕꓱ ꓕꓲ ꓣꓳ ꓑꓶꓸ ꓓꓴ ꓮ ꓡꓲ ꓕꓱ ꓥ ꓟꓲ ꓣꓳ ꓠꓬ ꓟꓴꓽ ꓗꓪ ꓗꓴꓷꓼ ꓗꓪ ꓟ ꓕꓲ ꓦꓲ ꓡ ꓞꓳ ꓒꓬꓱꓼ ꓡ ꓢꓲ ꓠꓬꓲ ꓟꓽ ꓥ ꓕꓲ ꓠꓽ ꓡꓰ ꓕꓲ ꓠꓽ ꓕꓱ ꓡꓱ ꓜꓲꓼ ꓡꓯꓽ ꓘꓳ ꓙ ꓡꓯꓽ ꓘꓳ ꓬꓲ ꓐꓯ ꓘꓶꓽ ꓗꓪ ꓐꓰ ꓢꓳ ꓣꓴ ꓡꓯꓽ ꓘꓳ ꓓꓴ ꓔꓯ ꓬꓲ ꓔꓯ ꓓꓰꓽ ꓓꓴ ꓧꓪ ꓓꓴ ꓣꓳ ꓫꓸ ꓥ ꓟꓲ ꓢ ꓥ ꓟꓲ ꓬꓲ ꓔꓯ ꓓꓵꓽ ꓙ ꓛꓲ ꓡ ꓓꓴ ꓕꓱ ꓡꓱ ꓫꓵꓽ ꓣꓳ ꓐꓱ ꓶ ꓒꓬꓱꓼ ꓡ ꓟ ꓠꓬ ꓬꓰ-ꓢꓴ ꓙꓲ-ꓢꓴ ꓕꓱ ꓕꓲ ꓣꓳ ꓑꓶꓸ ꓓꓴ ꓥ ꓡꓳ ꓐꓰ ꓓ-ꓪꓴ ꓐꓯ ꓖꓶ ꓠꓲꓹ ꓫꓵˍ ꓡꓳ꓿ ꓮꓽ ꓙꓵ ꓢꓴ ꓧꓪ ꓧꓪ ꓥꓪ ꓠꓴ ꓪꓽ ꓒꓬꓱꓽ ꓔꓯ ꓟꓳꓻ ꓕꓯ ꓧꓪ ꓧꓪ ꓗꓹ ꓟ ꓬꓲ ꓒꓬꓱꓽ ꓔꓲ ꓡꓳꓸ ꓟꓳꓻ ꓠꓲ ꓪꓴ-ꓢ ꓔꓯ ꓫꓸ ꓟꓳ꓿ ꓖꓳ ꓡꓱ ꓗꓹ ꓢꓴ ꓣꓳ ꓔꓲ ꓗꓪ ꓢꓲ ꓙ ꓟꓳ ꓙ ꓡꓰ ꓢꓲ ꓙ ꓟꓳ ꓙ ꓟ ꓡꓰ ꓐꓰ ꓝꓮꓲ ꓪꓽ ꓘꓴ ꓙ ꓓꓴ ꓘꓶꓽ ꓤ ꓓꓰꓽ ꓓꓴ ꓟ ꓔꓯ ꓓꓵꓽ ꓙ ꓛꓲ ꓕꓽ ꓥꓪ ꓠꓲꓹ ꓟ ꓠꓯꓸ ꓗꓪ ꓖꓶ ꓡꓰ ꓮꓽ ꓘꓶꓸ ꓔꓲ ꓠꓲ ꓟꓽ ꓥ꓿ ꓮ ꓡꓲ ꓐꓯ ꓠꓹ ꓔ ꓫꓸ ꓙ ꓓꓴ ꓕꓲ ꓫꓵꓽ ꓟꓽ ꓥ ꓪ ꓡꓰ ꓔꓲ ꓠꓲ ꓗꓷ ꓡꓰ ꓣꓳ ꓛꓳ ꓒꓯꓹ ꓤ ꓘꓶꓽ ꓠ ꓔ ꓪ ꓠ ꓓꓴ ꓕꓲ ꓒꓬꓱꓼ ꓡ ꓕꓽ ꓮ ꓐꓶ ꓮ ꓡꓲ ꓗꓷ ꓡ ꓟꓲ ꓮ ꓡꓲ ꓠ ꓔ ꓥ ꓟꓲ ꓐꓯ ꓓꓴ ꓟ ꓟꓳꓻ ꓕꓲ ꓫꓵꓽ ꓗꓷ ꓘꓶꓸ ꓓꓵꓽ ꓙ ꓛꓲ ꓕꓲ ꓧꓶꓸ ꓣꓳ ꓖꓶ ꓐꓶ ꓪꓴꓽ ꓠ ꓠꓬꓲ ꓫꓵꓽ ꓙ ꓙꓳ ꓠꓬꓲ ꓟ ꓑꓶꓸ ꓓꓴ ꓠꓲ ꓢ ꓡ ꓟꓽ ꓢ ꓪꓴꓸ ꓫꓵꓽ ꓕꓲ ꓫꓵꓽ ꓔꓲ ꓥ꓿ ꓖꓳ ꓡꓱ ꓥ ꓟꓲ ꓪꓴ-ꓢ ꓡꓯꓼ ꓒꓯꓹ ꓗꓪ ꓙꓵꓻ ꓡꓯꓼ ꓙꓱ ꓔ ꓟ ꓑꓶꓸ ꓓꓴ ꓠꓲ ꓣꓳ ꓪꓽ ꓘꓴ ꓗꓷ ꓟ ꓔꓯ ꓪꓴ-ꓢ ꓓꓽ ꓔꓳꓹ ꓠꓬꓲ ꓮꓽ ꓘꓶꓸ ꓙꓲˍ ꓟ ꓒꓬꓱꓼ ꓡ ꓥꓳ ꓐꓰ ꓣꓳ ꓕꓱ ꓡꓰ ꓙꓲˍ ꓡꓳ꓿ ꓖꓳ ꓡꓱ ꓠꓬꓲꓸ ꓠꓬꓲ ꓪꓴ-ꓢ ꓐꓯ ꓘꓶꓽ ꓗꓪ ꓙꓻ ꓡꓯꓽ ꓘꓳ ꓠꓲꓹ ꓫꓵˍ ꓟ ꓬꓲ ꓕꓲ ꓟꓵꓽ ꓠꓬ ꓬꓲ ꓟꓽ ꓥ ꓬꓲ ꓖꓽ ꓤꓲ ꓠꓬ ꓡꓰ ꓥ ꓐꓯ ꓕꓽ ꓠꓬ ꓡꓳꓹ ꓬꓲ ꓗꓪ ꓛꓲ ꓢꓯꓼ ꓙꓳ ꓔꓬ ꓐꓯ ꓟ ꓗꓪ ꓐꓰ ꓙꓻ ꓡꓯꓽ ꓘꓳ ꓠꓲꓹ ꓡꓳ꓿ ꓡꓳꓹ ꓬꓲ ꓗꓪ ꓛꓲ ꓢꓯꓼ ꓙꓳ ꓔꓬ꓾ finish strong ꓟꓽ ꓥ꓿ ꓬꓲ ꓟꓶꓽ ꓗꓪ ꓛꓲ strong ꓐꓯ ꓓꓴ ꓟ finish ꓗꓪ ꓛꓲ ꓡꓳꓹ ꓬꓲ ꓗꓪ ꓛꓲ ꓬꓲ ꓟꓶꓽ ꓗꓪ ꓬꓲ ꓟꓶꓽ ꓬꓲ ꓘꓶꓽ ꓢꓰꓼ ꓗꓪ ꓛꓲ strong ꓔꓲ ꓔ ꓠꓹ ꓔ ꓐꓰ ꓫꓵꓽ ꓐꓯ ꓠꓲꓹ ꓫꓵˍ ꓟ ꓠꓯ ꓟꓲ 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 ꓠꓯ ꓦꓬꓼ ꓠꓬꓲ ꓗꓪ ꓣꓳ ꓡꓳꓸ ꓠꓬꓲ ꓕꓯ ꓬꓲ ꓪꓴꓸ ꓠꓽ ꓬꓲ ꓪꓴꓸ ꓔꓴ ꓔꓴ ꓕꓽ ꓠꓽ ꓮꓸ ꓫꓵ ꓗꓪ ꓖꓶ ꓠꓲꓹ ꓟ ꓔꓶꓹ ꓠꓲ ꓟꓽ ꓥ ꓗꓹ ꓛꓲ ꓠꓲ ꓢꓯꓼ ꓙꓳ ꓙꓳˍ ꓐꓰ ꓦ ꓐꓬꓱꓽ ꓣꓳ ꓔꓯ ꓔꓶ ꓙꓱꓼ ꓬꓲ ꓔꓶ ꓙꓱꓼ ꓕꓲ ꓫꓵꓽ ꓙꓳ ꓢꓯꓼ ꓕꓵꓼ ꓔꓬ ꓢꓴˍ ꓡꓰ ꓥꓳ ꓟꓲ ꓠꓯ ꓗꓪ ꓔꓯ ꓡꓯꓼ ꓒꓯꓹ ꓝꓸ ꓢꓴ ꓥ ꓟꓳ ꓡꓰ ꓥꓳ ꓡꓯ ꓬꓲ ꓪꓴꓸ ꓔ ꓠꓹ ꓡꓯꓼ ꓒꓯꓹ ꓝꓸ ꓓꓴ ꓬꓲ ꓠꓲꓹ ꓟ ꓙꓵꓽ ꓔꓷꓹ ꓕꓲ ꓡꓰ ꓠꓬꓲ ꓕꓲ ꓠꓬꓲ ꓕꓲ ꓠꓬꓲ ꓔꓯ ꓛꓱꓽ ꓟꓯꓸ ꓟꓯꓸ ꓗꓷ ꓖꓳ ꓬꓲ ꓟꓶꓽ ꓗꓪ ꓛꓲ ꓟꓽ ꓜꓰꓻ ꓢꓴ ꓐꓯ ꓖꓴ ꓟꓽ ꓓ꓿ ꓠꓴ ꓪꓽ ꓕꓲ ꓦꓲ-ꓢꓲ-ꓣꓲ ꓕꓲ ꓟ ꓡꓯ ꓛꓳ ꓔ ꓟꓬꓲ ꓕꓲ ꓟ ꓔꓯ ꓚ ꓟꓲ ꓕꓲ ꓟ ꓡꓯ ꓛꓳ ꓔ꓿ ꓮ ꓠꓬꓲ ꓪꓽ ꓠꓬꓲ ꓢꓴ ꓐꓯ ꓖꓶ꓾ ꓮ ꓠꓬꓲ ꓓꓻ ꓢꓴ ꓐꓯ ꓖꓶ꓾ ꓮ ꓠꓬꓲ ꓡꓳꓸ ꓐꓲ ꓢꓴ ꓐꓯ ꓖꓶ꓿ ꓬꓲ ꓟꓶꓽ ꓗꓪ ꓛꓲ ꓔ ꓐꓽ ꓪꓴꓽ ꓘꓴꓽ ꓘꓴꓽ ꓐꓯ ꓠꓲ ꓐꓽ ꓪꓴꓽ ꓘꓴꓽ ꓘꓴꓽ ꓐꓯ ꓪ ꓡꓰ ꓬꓲ ꓛꓱꓽ ꓡꓰ ꓠꓲ ꓧꓶꓸ ꓕꓯ ꓟ ꓡꓰ ꓟꓽ ꓫꓱꓸ ꓖꓴ ꓪ꓿ ꓬꓲ ꓪꓴꓸ ꓔ ꓡ ꓮꓸ ꓫꓵ ꓡꓰ ꓗꓪ ꓐꓲ ꓡꓳ ꓥꓪ ꓤ ꓢꓲ ꓪꓰ ꓡꓰ ꓐꓰ ꓔ ꓖꓶ ꓬꓲ ꓟꓶꓽ ꓗꓪ ꓠꓽ ꓤꓶꓻ ꓦꓬꓼ ꓠꓬꓲ ꓟ ꓬꓲ ꓟꓶꓽ ꓗꓪ ꓠꓽ ꓚꓽ ꓡꓰ ꓚꓬꓹ ꓟ ꓪ ꓗꓪ ꓛꓲ ꓒꓬꓱꓽ ꓡꓰ ꓖꓳ ꓡꓱ ꓗꓷ ꓡꓰ ꓐꓷ꓿ ꓓꓻ ꓒ ꓢꓷꓹ ꓒ ꓡꓰ ꓠꓲ ꓬꓲ ꓟꓶꓽ ꓗꓪ ꓛꓲ ꓢꓯꓼ ꓙꓳ ꓟꓽ ꓐ ꓡ ꓐꓷ꓿ ꓡꓳꓸ ꓐꓲ ꓢꓴ ꓮ ꓟꓶ ꓔꓯꓹ ꓫꓵ ꓔꓯꓹ ꓬꓲ ꓐꓯ ꓔꓯꓹ ꓫꓵ ꓓꓶꓽ ꓢꓴ ꓟꓽ ꓥ ꓔ ꓫꓵ ꓓꓶꓽ ꓢꓴ ꓓꓶꓽ ꓒ ꓓꓶꓽ ꓟ ꓥ ꓟꓲ ꓦ ꓡꓳꓸ ꓐꓲ ꓗ ꓠꓴ ꓞꓳ ꓤ ꓡꓯꓼ ꓒꓯꓹ ꓓꓶꓽ ꓠꓲ ꓓꓶꓽ ꓗꓹ ꓛꓲ ꓠꓲ ꓬꓲ ꓡꓰ ꓒꓬꓱꓼ ꓡ ꓠꓲ ꓫꓵ ꓠꓲ ꓮ ꓡꓲ ꓟ ꓡꓰ ꓟꓴꓽ ꓖꓪ ꓖꓪ ꓒ ꓡꓰ ꓡꓰ ꓬꓲ ꓢꓯꓼ ꓡꓰ ꓙꓲ ꓥꓳ ꓟ ꓝꓮꓲ ꓬꓲ ꓟꓶꓽ ꓗꓪ ꓛꓲ ꓟꓴꓽ ꓖꓪ ꓖꓪ ꓣꓳ ꓬꓲ ꓢꓯꓼ ꓡꓰ ꓠꓲ ꓐꓳ ꓓꓰꓽ ꓟ ꓓꓶꓽ ꓪ ꓡꓰ ꓗꓷ ꓣꓳ꓿ ꓐꓳ ꓟ ꓓꓶꓽ ꓓ ꓗꓹ ꓛꓲ ꓐꓳ ꓟ ꓐꓳ ꓐꓳ ꓓꓶꓽ ꓓ ꓓꓳꓽ ꓓꓳꓽ ꓓ ꓐꓳ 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 ꓣꓳ ꓓꓶꓽ ꓓ ꓮ ꓟ ꓟꓲ ꓠꓸ ꓑꓳ ꓮ ꓡꓲ ꓠꓸ ꓑꓳ ꓡꓰ ꓠꓲ ꓮ ꓡꓲ ꓥ ꓮ ꓡꓲ ꓐꓯ ꓓ ꓑ ꓙꓽ ꓠꓲꓹ ꓟ ꓫꓵ ꓗꓪ ꓛꓲ ꓓꓴ ꓗꓪ ꓠꓸ ꓡꓳ ꓡꓰ ꓠꓻ ꓗꓪ ꓛꓲ ꓔꓳ ꓡꓯ ꓗ ꓮ ꓡꓲ ꓗꓷ ꓬꓲ ꓢꓯꓼ ꓟ ꓙꓲ ꓙꓲ ꓗꓹ ꓛꓲ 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 ꓐꓳ ꓛꓲ ꓡꓰ ꓟꓴ ꓖꓪ ꓠꓲ ꓖꓪ ꓐ ꓡ ꓕꓲ ꓝꓲ ꓗꓪ ꓠꓯ ꓗꓹ ꓛꓲ ꓠꓲ ꓐꓯ ꓠꓲꓹ ꓟ ꓢ ꓥꓪ ꓝꓮꓲ ꓟꓲ ꓠꓯ ꓟ ꓬꓲ ꓫꓱꓹ ꓡꓲ ꓬꓲ ꓒꓲꓼ ꓟ ꓕꓲ ꓡꓰ ꓔ ꓐꓷ꓿ ꓮ ꓟꓲ ꓖꓳ ꓗꓪ ꓖꓶ ꓢꓯꓼ-ꓕꓲ-ꓣ ꓩꓰ ꓗꓪ ꓕꓲ ꓑꓹ ꓤ ꓥ ꓡꓳ ꓗꓪ ꓟꓲꓽ ꓐꓶ ꓓꓴ ꓣꓳ ꓢꓯ ꓤ ꓑꓸ ꓤ ꓕꓲ ꓣꓳ ꓗꓪ ꓟꓳ ꓫꓸ ꓪ ꓕꓱ ꓠꓬ ꓞꓳ ꓤ ꓡ ꓐꓯ ꓗꓴ ꓟ ꓓ ꓕꓲ ꓓꓵꓽ ꓢꓴ ꓟ ꓟ ꓥ ꓕꓲ ꓫꓵ ꓘꓯ-ꓟ-ꓣ ꓓꓵꓽ ꓢꓴ ꓠꓽ ꓙ ꓖꓴ ꓙ ꓡꓰ ꓠꓽ ꓐꓯ ꓗꓴ ꓟ ꓓ ꓞꓳ ꓡꓯ ꓧꓳ ꓠꓲ ꓗꓪ ꓥ ꓗꓷ ꓮ ꓚꓵ ꓛꓳ ꓓ ꓐꓴ ꓔꓳ ꓕꓲ ꓪꓰ ꓕꓲ ꓠꓬꓲ ꓔꓲ ꓔꓳ ꓫꓵ ꓥ ꓢꓲ ꓮ ꓠꓬꓲ ꓔꓲ ꓛꓳ ꓙꓲ ꓡꓳ ꓡꓳ ꓠꓲ ꓫꓵ ꓫꓵ ꓡ ꓞꓳ ꓔꓲ ꓗꓷ ꓬꓰ ꓟꓲ ꓐꓯ ꓓ ꓬꓲ ꓒꓬꓱ ꓡꓰ ꓛꓳ ꓗꓷ ꓣꓳ ꓡꓰ ꓡꓯ ꓡꓰ ꓥꓳ꓿ ꓥ ꓐꓯ ꓬꓲ ꓛꓱꓹ ꓣꓳ ꓡꓰ ꓡꓯ ꓡꓰ ꓥ ꓕꓱ ꓮ ꓕꓲ ꓟ ꓡ ꓞꓳ ꓔꓲ ꓥꓳ ꓡꓯ ꓬꓲ ꓢꓯꓼ ꓦ ꓒ ꓔꓲ ꓥꓳ ꓡꓯ ꓬꓲ ꓢꓯꓼ ꓦ ꓢꓴ ꓔꓲ ꓥꓳ ꓡꓯ ꓟ ꓥ꓿ ꓬꓲ ꓛꓱꓹ ꓕꓲ ꓡꓰ ꓡꓳꓸ ꓠꓽ ꓣꓳ ꓡꓰ ꓔꓲ ꓟ ꓥ ꓕꓲ ꓛꓳ ꓛꓳ ꓥ ꓗꓳ ꓙꓰ ꓣꓳ ꓮ ꓫꓵ ꓑꓶꓸ ꓓꓴ ꓣꓳ ꓠꓯꓸ ꓗꓪ ꓠꓲꓹ ꓟ ꓠꓯꓸ ꓗꓪ ꓓꓵꓽ ꓛꓲ ꓡꓳ ꓡꓯ꓿ ꓡ ꓞꓳ ꓟꓲ ꓠꓯ ꓗꓪ ꓠꓬ ꓕꓯꓽ ꓢꓲ ꓗꓪ ꓐꓰ ꓡꓳꓸ ꓢꓲ ꓠꓬꓲ ꓠꓸ ꓑꓳ ꓗꓪ ꓑ ꓙꓽ ꓟ ꓔꓯ ꓣꓳ ꓗꓹ ꓛꓲ ꓢꓲ ꓠꓲ ꓖꓼ ꓔꓬ ꓫꓵ ꓐꓯ ꓗꓷ ꓟ ꓔ ꓫꓵ ꓖꓳ ꓡꓱ ꓖꓶ ꓠꓯꓸꓼ ꓗꓪ ꓟꓲ ꓠꓬꓲ ꓗꓪ ꓐꓯ ꓘꓶꓽ ꓠꓲꓹ ꓫꓵˍ ꓟ ꓥꓪ ꓟꓲ ꓠꓬꓲ ꓚ ꓖꓶ ꓠꓲꓹ ꓫꓵˍ ꓟ ꓠꓬ ꓮ ꓡꓲ ꓕꓲ ꓒꓳꓹ ꓗꓪ ꓣꓳ ꓢꓯꓼ ꓙꓳ ꓠ ꓗꓹ꓿ ꓮ ꓟꓯ꓿ Finish strong. ꓮ ꓡꓲ ꓗꓪ ꓢꓯꓼ ꓙꓳ ꓠ ꓮ ꓡꓲ ꓗꓪ ꓡꓳꓹ ꓬꓰ ꓗꓪ ꓛꓲ ꓬꓲ ꓟꓶꓽ ꓗꓪ ꓛꓲ ꓢꓯꓼ ꓙꓳ ꓙꓳ ꓬꓲ ꓪꓴꓸ ꓔꓴˍ ꓟ ꓡꓰ ꓐꓰ ꓟꓶꓽ ꓗꓪ ꓛꓲ ꓥ ꓟꓲ ꓢꓯꓼ ꓙꓳ ꓔꓬ ꓡꓯ ꓐꓱ ꓫꓵ꓿ ꓳ ꓟ ꓠꓬ ꓫꓵ ꓗꓪ ꓣꓳ ꓠꓯꓸꓼ ꓗꓪ ꓙꓳ ꓞꓹ ꓟ ꓦ꓿ ꓮ ꓟꓯ꓿ ꓣꓳ ꓠꓯꓸꓼ ꓗꓪ ꓪꓴ-ꓢ ꓡꓰ ꓗꓷ ꓖꓶ ꓔ ꓟ ꓦ ꓕꓱ ꓕꓲ ꓟ ꓟ ꓕꓱ ꓕꓲ ꓟ ꓟ ꓬꓰ ꓐꓲ ꓜꓲꓼ ꓡꓰ ꓝꓲ ꓠꓹ ꓔ꓿ ꓬꓲ ꓪꓴꓸ ꓔꓴˍ ꓟ ꓐꓰ ꓡꓳꓹ ꓬꓰ ꓗꓪ ꓛꓲ ꓣꓳ ꓠꓯꓸꓼ ꓗꓪ ꓪꓴ-ꓢ ꓗꓷ ꓖꓶ ꓔ ꓟ ꓦ ꓙꓵꓻ ꓠꓲꓹ ꓦ ꓕꓱ ꓕꓲ ꓟ ꓟ be strong, strong ꓗꓷ ꓠꓹ ꓔꓳ ꓫꓵꓽ ꓥ꓿ ꓖꓳ ꓡꓱ ꓕꓲ ꓗꓪ ꓝꓲ ꓓꓴ ꓒꓳ-ꓡꓳ ꓠꓲ ꓠꓬꓲꓸ ꓠꓬꓲ ꓬꓲ ꓐꓯ ꓔ ꓟ ꓐꓯ ꓘꓶꓽ ꓕꓲ ꓠꓬꓲ ꓘꓶꓽ ꓣꓳ ꓵ ꓓꓴ ꓥꓳ ꓟ ꓥ꓿ ꓖꓳ ꓡꓱ ꓠꓬꓲ ꓠꓬꓲ ꓮꓽ ꓞꓳ ꓐꓯ ꓗꓷ ꓟ ꓡꓰ ꓐꓰ ꓚꓵ ꓚꓵ ꓠ ꓠꓹ ꓡꓰ ꓠꓬꓲ ꓠꓬꓲ ꓮꓸ ꓫꓵ ꓑꓶꓸ ꓓꓴ ꓕꓲ ꓟ ꓐꓯ ꓔꓬ ꓕꓯꓽ ꓢꓲ ꓗꓪ ꓐꓰ ꓡꓳꓸ ꓕꓯ ꓠꓬ ꓡꓳꓹ ꓬꓰ ꓗꓪ ꓛꓲ ꓠꓬ ꓞꓳ ꓤ ꓟ ꓥ ꓟꓲ ꓜꓰꓻ ꓟꓽ ꓐ ꓡ꓿ ꓬꓲ ꓜꓶ ꓦꓬꓼ ꓠꓬꓲ ꓟ ꓟꓳꓽ ꓡ ꓟꓳꓽ ꓡ ꓕꓽ ꓫꓵ ꓖꓳ꓿ ꓬꓲ ꓟꓶꓽ ꓬꓲ ꓟꓶꓽ ꓗꓪ ꓣꓳ ꓔ ꓟ ꓬꓲ ꓗꓪ ꓦꓲ-ꓢꓲ-ꓕꓲ ꓗꓪ ꓛꓳꓽ ꓕꓽ ꓡ ꓞꓳ ꓕꓲ ꓚꓱꓼ ꓕꓲ ꓠꓬ ꓓꓻ ꓕꓲ ꓠꓬ ꓕꓲ ꓠꓬ ꓕꓲ ꓠꓬ ꓕꓲ ꓠꓬ ꓟꓲ ꓓꓳꓽ ꓙꓳ꓿ ꓕꓲ ꓠꓬ ꓬꓲ ꓠꓯꓸꓼ ꓗꓪ ꓢꓷꓸ ꓠꓲꓹ ꓙꓳ꓿ ꓬꓲ ꓟꓶꓽ ꓗꓪ ꓠꓬ ꓟꓲ ꓠꓯ ꓗꓪ ꓟꓽ ꓓꓰꓳ ꓐꓯ ꓟ ꓕꓱ ꓡꓱ ꓚ ꓟꓬꓽ ꓘꓶꓸ ꓚ ꓣꓳ ꓡꓳꓸ ꓟꓳꓻ ꓡꓯ꓿ ꓖꓳ ꓟ ꓔꓯ ꓠꓴ ꓧꓪꓽ ꓧꓪ ꓟꓳ ꓟ ꓔ꓿ ꓮ ꓠꓬꓲ ꓫꓵꓽ ꓙꓳ ꓗꓪ ꓡꓳ ꓟꓲ ꓟꓵ ꓗꓪ ꓮꓸ ꓫꓵ ꓥ ꓙꓳ ꓬꓲ ꓫꓵꓽ ꓬꓲ ꓪꓽ ꓔꓯ ꓫꓵꓽ ꓮ ꓡꓲ ꓥ ꓡꓯꓼ ꓫꓴ ꓖꓶ ꓡꓯꓽ ꓧꓪ ꓟ ꓗꓪ ꓟꓲ ꓕꓲ ꓧꓶꓸ ꓕꓲ ꓒꓲ ꓗꓪ ꓡꓯꓹ ꓗꓪ ꓡ ꓠꓬꓲ ꓥꓳ꓿ ꓦ ꓧꓶꓸ ꓕꓯ ꓣꓳ ꓢꓷꓸ ꓗꓪ 30 ꓘꓳꓼ ꓕꓽ ꓢꓷꓸ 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 ꓠꓽ ꓚ ꓡꓰ ꓚ ꓟ ꓪ ꓮꓽ ꓘꓶꓸ ꓟꓳꓽ ꓡꓰ ꓖꓴ ꓐꓴ ꓕꓱ ꓥꓳ ꓡꓰ꓿ ꓮ ꓔꓯ ꓐꓬꓱꓽ ꓟ ꓔꓱ ꓗꓪ ꓔꓲ ꓔꓯ ꓟꓸ ꓡ ꓕꓽ ꓠꓽ ꓮ ꓠꓯ ꓮ ꓓꓴ ꓙꓳˍ ꓟꓳ ꓟ ꓣꓳ ꓐꓱ ꓶ ꓡꓰ ꓠꓲ ꓳ ꓠꓬꓲ ꓓꓴ ꓮꓽ ꓘꓶꓸ ꓙꓳˍ ꓠꓬꓲ ꓖꓶ ꓓꓴ ꓮꓽ ꓘꓶꓸ ꓟꓶˍ ꓪ꓿ ꓖꓳ ꓡꓱ ꓠꓬꓲ ꓐꓯ ꓠꓲꓹ ꓫꓵˍ ꓟ ꓟꓲ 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 ꓠꓯ ꓕꓯꓽ ꓢꓲ ꓗꓪ ꓕꓲ ꓒꓳꓹ ꓗꓪ ꓡꓳꓸ ꓠꓬꓲ ꓕꓯ ꓠꓬ ꓮꓽ ꓘꓶꓸ ꓗꓹ ꓛꓲ ꓤ ꓮꓽ ꓘꓶꓸ ꓓꓻ ꓪ ꓮꓽ ꓘꓶꓸ ꓣꓳ ꓪ ꓐꓯ ꓖꓶ ꓬꓲ ꓟꓶꓽ ꓡꓳꓹ ꓬꓲ ꓗꓪ ꓛꓲ ꓕꓽ ꓠꓬ ꓢꓯꓼ ꓐ ꓡꓰ ꓖꓴ ꓪ꓿ ꓖꓳ ꓡꓱ ꓥ ꓟꓲ ꓠꓬꓲꓸ ꓠꓬꓲ ꓣꓳ ꓔꓯ ꓕꓲ ꓔꓱꓹ ꓗꓪ ꓣꓳ ꓢꓯꓼ ꓐ ꓡꓰ ꓥ ꓟꓲ ꓠꓲꓸ ꓐꓯ ꓕꓲ ꓔꓱꓹ ꓗꓪ another level ꓕꓱ ꓟ ꓗꓪ ꓡꓰ ꓮꓸ ꓫꓵ ꓙꓳˍ꓿ ꓮ ꓗꓪ ꓠꓯ spiritual level ꓕꓲ ꓕꓲ ꓟ ꓟ ꓦ ꓗꓪ ꓟ ꓕꓲ ꓒꓳꓹ ꓗꓪ ꓕꓲ ꓕꓲ ꓟ ꓗꓪ ꓣꓳ ꓔꓯ ꓟꓲ ꓟꓲ ꓣꓳ ꓔꓶ ꓚꓱꓼ ꓠꓯ ꓕꓲ ꓕꓲ ꓟ ꓥ꓿ ꓣꓳ ꓪꓴꓸ ꓔꓶ ꓙꓱ ꓣꓳ ꓐꓱ ꓶ finish line ꓐꓯ ꓟ ꓬꓲ ꓟꓶ ꓗꓪ ꓟꓶ ꓥ꓾ ꓬꓲ ꓟꓶ ꓗꓪ ꓔꓶ ꓓꓰ ꓗꓪ ꓔꓶ ꓡꓳꓹ ꓬꓰ ꓟ ꓬꓲ ꓔꓶ ꓗꓪ ꓛꓲ ꓠꓹ ꓟ the finish line ꓕꓲ ꓕꓲ ꓟ ꓟ ꓠꓬ ꓮ ꓟ ꓐꓱ ꓶ ꓥ꓿ ꓕꓲ ꓟ ꓠꓬ ꓥꓳ ꓡꓳꓸ ꓓꓴ ꓖꓴ ꓡꓰ ꓟ finish line ꓟ ꓥ꓿ ꓕꓲ ꓟ ꓠꓬ ꓥꓳ ꓡꓳꓸ ꓓꓴ ꓐꓲ ꓞꓹ ꓢꓲ ꓬꓲ ꓪꓴꓸ ꓕꓽ ꓡꓰ ꓥꓳ ꓡꓳꓸ ꓓꓴ ꓙꓵꓻ ꓠꓲꓹ ꓐꓲ ꓞꓹ ꓢꓲ ꓬꓲ ꓟꓶ ꓗꓪ ꓔꓶ ꓛꓲ ꓕꓯ ꓥ ꓟꓲ ꓠꓴ ꓠꓬ ꓥꓪ ꓠꓬ ꓪ ꓜꓲ ꓢꓲ ꓢꓲ ꓒꓽ ꓠꓯꓸꓼ ꓗꓪ ꓑꓶꓸ ꓡꓰ ꓓꓴ ꓐꓱ ꓡꓱ ꓡꓱ ꓗꓷ ꓡꓰ ꓫꓵꓽ ꓢꓲ ꓥ꓿ ꓥꓳ ꓡꓰ ꓟꓽ ꓪꓽ ꓬꓰ ꓪ꓿ ꓟꓲ ꓠꓯ ꓕꓲ ꓒꓳꓹ ꓡꓳꓸ ꓟ ꓔꓯ ꓟꓶꓽ ꓗꓪ ꓠꓬ ꓥꓳ ꓡꓳꓸ ꓓꓴ ꓖꓴ ꓡꓰꓳ꓿ ꓢꓲ ꓒꓽ ꓦ ꓕꓲ ꓒꓳꓹ ꓗꓪ ꓣꓳ ꓔꓷꓹ ꓙꓰˍ ꓟ ꓔꓯ ꓢꓲ ꓒꓽ ꓕꓲ ꓒꓳꓹ ꓗꓪ ꓐꓰ ꓦ ꓕꓲ ꓒꓳꓹ ꓗꓪ ꓐꓰ ꓣꓳ ꓢꓯꓼ ꓕꓵꓼˍ ꓟ ꓟꓲꓽ ꓮꓽ ꓙꓵ ꓠꓬ ꓬꓲ ꓟꓶꓽ ꓗꓪ ꓠꓬ ꓬꓲ ꓐꓶꓽ ꓢꓯꓼ ꓪꓽ ꓠꓬꓲ ꓓꓴ ꓕꓱ ꓡꓱ ꓗꓷ ꓡꓰˍ ꓐꓷ ꓐꓯ ꓓꓴ ꓓ-ꓪꓴ ꓕꓲ ꓘꓶꓽ ꓐꓯ ꓠꓲꓹ ꓫꓵˍ ꓥ꓿ ꓖꓳ ꓡꓱ ꓠꓬꓲ ꓠꓬꓲ ꓕꓲ-ꓟꓳ-ꓕꓲ-ꓪꓴ 4 ꓕꓱ 7 ꓝꓲ꓾ ꓠꓬꓲ ꓕꓲ-ꓟꓳ-ꓕꓲ-ꓪꓴ 4 ꓕꓱ 7 ꓝꓲ꓾ ꓠꓬꓲ ꓕꓲ-ꓟꓳ-ꓕꓲ-ꓪꓴ 4 ꓕꓱ 7 ꓝꓲ꓿ ꓥꓪ ꓠꓬ ꓟꓯꓼ ꓘꓶꓽ ꓗꓪ ꓙꓲ ꓙꓲ ꓓꓶꓽ ꓡꓯꓽ ꓘꓳ ꓗꓷꓳ꓿ ꓥꓪ ꓠꓬ ꓔꓷꓹ ꓖꓴ ꓗꓪ ꓔꓷꓹ ꓡꓳ ꓬꓰꓳ꓿ ꓥꓪ ꓙꓵꓻ ꓠꓲꓹ ꓟꓲ ꓫꓬꓼ ꓗꓷ ꓔ ꓡꓳ꓿ ꓮ ꓟꓯ꓿ ꓝꓲ ꓓꓴ ꓒꓳ-ꓡꓳ ꓮꓸ ꓫꓵ ꓐꓯ ꓬꓲ ꓪꓴꓸ ꓕꓲ ꓘꓶꓽ ꓓ-ꓪꓴ ꓠꓬ ꓥꓪ ꓠꓬ ꓟꓯꓼ ꓘꓶꓽ ꓗꓪ ꓙꓲ ꓙꓲ ꓓꓶꓽ ꓡꓯꓽ ꓘꓳ ꓗꓷꓳ ꓐꓯˍ ꓟ꓿ ꓟꓯꓼ ꓘꓶꓽ ꓗꓪ ꓓꓶꓽ ꓡꓯꓽ ꓘꓳˍ ꓟ ꓠꓽ ꓮꓸ ꓫꓵ ꓔꓯ ꓐꓯˍ꓿ ꓟꓲ ꓠꓬ ꓟꓲ ꓠꓯ ꓗꓪ ꓓꓶꓽ ꓡꓯꓽ ꓘꓳˍ ꓟ ꓐꓯ ꓖꓴ ꓟꓽ ꓓ꓿ ꓠꓴ ꓧꓪꓸ ꓡꓰ ꓝꓲ ꓓꓴ ꓥ꓾ ꓧꓪꓸ ꓡꓰ ꓝꓲ ꓓꓴ ꓥꓳ ꓐꓯ ꓢꓲ ꓟꓯꓼ ꓗꓪ ꓓꓶꓽ ꓡꓯꓽ ꓘꓳˍ ꓟ ꓟꓲ ꓠꓬ ꓣꓳ ꓟꓵꓽ ꓗꓪ ꓡꓰ ꓓꓶꓽ ꓮ ꓡꓲ ꓕꓲ ꓟꓵꓽ ꓗꓪ ꓡꓰ ꓟꓲ ꓟꓲ ꓓꓶꓽ ꓡꓯꓽ ꓘꓳˍ ꓟ ꓟꓯꓼ ꓬꓰ ꓡꓯꓽ ꓘꓳˍ ꓟ ꓐꓯ ꓖꓴ ꓟꓽ ꓓ꓿ ꓟꓲ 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 ꓠꓯ ꓗꓪ ꓕꓯꓽ ꓢꓲ ꓕꓲ ꓒꓳꓹ ꓗꓪ ꓐꓰ ꓟꓯꓼ ꓬꓰ ꓡꓯꓽ ꓘꓳˍ ꓟ ꓓꓶꓽ ꓡꓯꓽ ꓘꓳˍ ꓟ ꓐꓯ ꓖꓴ ꓟꓽ ꓓ ꓟ ꓦꓬꓼ ꓠꓬꓲ ꓠꓴ ꓠꓸ ꓑꓳ ꓗꓪ ꓟꓲ ꓟꓳꓼ ꓡꓳ ꓢ ꓗꓪ ꓠꓴ ꓑ ꓙꓽ ꓔꓬ꓾ ꓟꓲ-ꓓꓲ-ꓬ ꓗꓪ ꓐꓰ ꓕꓱ ꓟ ꓟꓲ ꓮꓽ ꓙꓵ ꓠꓴ ꓑ ꓙꓽ ꓔꓬ꓾ ꓟꓳꓼ ꓡꓳ ꓢ ꓗꓪ ꓣꓳ ꓟꓲ ꓟꓲ ꓟꓵꓽ ꓗꓪ ꓡꓰ ꓗꓷ ꓡꓰ ꓟꓯꓼ ꓓꓶꓽ ꓡꓯꓽ ꓘꓳˍ ꓟ ꓕꓱ ꓟ ꓠꓬ ꓠꓬꓲꓸ ꓠꓬꓲ ꓠꓬ ꓝꓲ ꓓꓴ ꓒꓳ-ꓡꓳ ꓦ ꓐꓬꓱꓽ ꓗꓪ ꓐꓰ ꓟꓳꓻ ꓗꓷ ꓟ ꓐꓰ ꓦ ꓕꓲ ꓒꓳꓹ ꓗꓪ ꓐꓯ ꓗꓷ ꓟ ꓠꓬ ꓕꓯꓽ ꓢꓲ ꓕꓲ ꓒꓳꓹ ꓗꓪ ꓟꓲ ꓟꓲ ꓠꓯ ꓗꓪ ꓟꓯꓼ ꓓꓶꓽ ꓡꓯꓽ ꓘꓳˍ ꓟ ꓐꓯ ꓖꓴ ꓟꓽ ꓓ꓿ ꓬꓲꓼ ꓠ ꓤ ꓐ ꓡꓰ ꓟꓯꓼ ꓓꓶꓽ ꓡꓯꓽ ꓘꓳˍ ꓟ ꓕꓱ ꓟ ꓠꓬ ꓮꓸ ꓫꓵ ꓐꓯˍ꓿ ꓥꓪ ꓐꓱ ꓶ ꓙꓲ ꓖꓴ ꓙꓳ ꓝꓲ꓾ ꓠꓴ ꓐꓱ ꓶ ꓙꓲ ꓖꓴ ꓙꓳ ꓝꓲ ꓐꓯ ꓢꓲ ꓓꓵꓽ ꓙꓽ ꓢꓲ ꓓꓶꓽ ꓪꓴꓸ ꓫꓵꓽ ꓥ꓿ ꓥ ꓧꓪꓸ ꓡꓰ ꓝꓲ꓾ ꓠꓴ ꓧꓪꓸ ꓡꓰ ꓝꓲ ꓐꓯ ꓢꓲ ꓦꓴ ꓡꓯꓽ ꓘꓳˍ ꓟ ꓐꓰ ꓶꓻ ꓡꓯꓽ ꓘꓳˍ ꓟ ꓓꓶꓽ ꓡꓯꓽ ꓘꓳˍ ꓟ ꓕꓱ ꓡꓱ ꓫꓵꓽ ꓟꓲ ꓠꓯ ꓗꓪ ꓠꓬꓲꓸ ꓠꓬꓲ ꓮꓽ ꓟꓬꓹ ꓗꓷ ꓡꓰ ꓔꓬꓳ꓿ ꓗꓳ ꓡꓱ ꓥ ꓟꓲ ꓝꓲ ꓓꓴ ꓒꓳ-ꓡꓳ ꓐꓯ ꓔꓬ ꓟ ꓕꓱ ꓟ ꓠꓬ ꓟꓯꓼ ꓓꓶꓽ ꓡꓯꓽ ꓘꓳˍ ꓟ ꓡ ꓞꓳ ꓟꓬ ꓢꓶꓽ ꓗꓪ ꓟꓳꓻ ꓐ ꓡ ꓟ ꓟꓯꓼ ꓓꓶꓽˍ ꓟ ꓔꓯ ꓐꓯˍ ꓟ ꓟꓽ ꓥ꓿ ꓝꓲ ꓓꓴ ꓒꓳ-ꓡꓳ ꓐꓯˍ ꓟ ꓥ ꓟꓲ ꓕꓯꓽ ꓢꓲ ꓕꓲ ꓒꓳꓹ ꓗꓪ ꓐꓰ ꓟꓲ ꓠꓯ ꓗꓪ ꓓꓶꓽ ꓡꓯꓽ ꓘꓳ ꓓꓴ ꓕꓲ ꓟꓬ ꓙꓳˍ ꓥ ꓟꓲ ꓦ ꓕꓲ ꓒꓳꓹ ꓗꓪ ꓟꓲ ꓟꓯꓼ ꓓꓶꓽ ꓡꓯꓽ ꓘꓳˍ ꓟ ꓐꓯ ꓖꓴ ꓟꓽ ꓓ ꓙꓳ ꓕꓱ꓿ ꓣꓳ ꓦ ꓟꓬ ꓢꓶꓽ ꓗꓪ ꓐꓰ ꓦ ꓠꓸ ꓑꓳ ꓗꓪ ꓟꓽ ꓑ ꓙꓽ ꓐ ꓡ꓾ ꓦ ꓟꓬ ꓢꓶꓽ ꓗꓪ ꓟꓽ ꓑ ꓙꓽ ꓐ ꓡ꓿ ꓖꓳ ꓡꓱ ꓥ ꓟꓲ ꓠꓯꓸꓼ ꓗꓪ ꓕꓲ ꓕ ꓠꓯꓸꓼ ꓗꓪ ꓕꓲ ꓔꓱꓹ ꓗꓪ ꓦ ꓗꓪ ꓟ ꓟꓯꓼ ꓣꓴ ꓪꓴ ꓡꓰ ꓟꓯꓼ ꓓꓶꓽ ꓡꓯꓽ ꓘꓳˍ ꓟ ꓙꓳ ꓞꓹ ꓡꓳ ꓐꓯˍ ꓟ ꓔꓯ ꓝꓲ ꓓꓴ ꓒꓳ-ꓡꓳ ꓠꓬ ꓕꓱ ꓟ ꓡꓰ ꓐꓯ ꓔꓬ ꓫꓵꓽ ꓥ꓿ ꓖꓳ ꓡꓱ ꓠꓬꓲ ꓠꓬꓲꓸ ꓠꓬ ꓡꓰ ꓐꓯ ꓬꓲ ꓠꓬ ꓙꓲ ꓙꓲ ꓓꓶꓽ ꓡꓯꓽ ꓘꓳ ꓗꓷꓳ ꓙꓳ꓿ ꓥꓪ ꓠꓬ ꓟꓯꓼ ꓘꓶꓽ ꓗꓪ ꓙꓳ ꓙꓲ ꓙꓲ ꓓꓶꓽ ꓡꓯꓽ ꓘꓳ ꓗꓷꓳ ꓐꓯˍ꓿ ꓙꓲ ꓙꓲ ꓐꓯˍ ꓟ ꓕꓲ ꓘꓶꓽ ꓠꓬ ꓢꓯꓼ ꓙꓳ ꓙꓳ ꓐꓯˍ ꓟ ꓕꓲ ꓘꓶꓽ ꓐꓱ ꓫꓵꓽ ꓟꓽ ꓥ ꓟ꓿ ꓕꓲ ꓗꓪ ꓡꓲ ꓢꓴ ꓥꓪ ꓙꓳ ꓙꓲ ꓙꓲ ꓐꓯ ꓤ ꓡꓲ ꓢꓴ ꓥꓪ ꓕꓲ ꓧꓶꓸ ꓕꓽ ꓮ ꓠ ꓙꓲ ꓙꓲ ꓩꓴ ꓟ ꓟꓽ ꓥ꓿ ꓙꓲ ꓙꓲ ꓐꓯ ꓤ ꓮ ꓟꓸ ꓟꓲ ꓟ ꓠꓯꓸ ꓚꓬꓴ ꓠ ꓠꓹ ꓔꓳ ꓫꓵꓽ꓿ ꓙꓲ ꓙꓲ ꓐꓯ ꓤ ꓠꓯ ꓣꓳ ꓠꓯ ꓧꓪꓸ ꓡꓰ ꓝꓲ ꓢꓯꓼ ꓙꓳ ꓢꓯꓼ ꓑꓴ ꓝꓲ ꓬꓰ ꓐꓯ ꓪ ꓡꓰ ꓐꓯ ꓙꓽ ꓬꓰ ꓕꓲ ꓧꓶꓸ ꓡꓲ ꓢꓴ ꓥꓪ ꓙꓳ꓿ ꓮ ꓡꓲ ꓕꓲ ꓗꓪ ꓐꓳ ꓔ ꓟ ꓠꓬ ꓕꓲ ꓗꓪ ꓙꓲ ꓙꓲ ꓓꓶꓽ ꓡꓯꓽ ꓘꓳ ꓗꓷꓳ ꓐꓯ ꓕꓽ ꓠꓬ ꓙꓲˍ ꓟ ꓕꓲ ꓒꓳꓹ ꓗꓪ ꓦꓰꓼ ꓓꓶꓽ ꓙꓳ꓿ ꓮ ꓟꓯ꓿ ꓙꓲ ꓙꓲ ꓐꓯ ꓕꓽ ꓙꓲˍ ꓟ ꓕꓲ ꓒꓳꓹ ꓗꓪ ꓦꓰꓼ ꓢꓲ ꓠꓲ ꓙꓲˍ ꓟ ꓐꓱ ꓶ꓾ ꓙꓲ ꓠꓹ ꓟ ꓐꓱ ꓶ꓾ ꓣꓳ ꓐꓱ ꓶ ꓙꓲ ꓖꓴ ꓙꓳˍ ꓟ ꓐꓱ ꓶ ꓟꓽ ꓥ꓿ ꓪꓴ-ꓢ ꓬꓲ ꓠꓶꓽ ꓬꓲ ꓡꓲ ꓡꓶꓽ ꓐꓰ ꓧꓳꓽˍ ꓟ ꓔꓯ ꓟꓳꓸ ꓗꓪꓽ ꓫꓵꓽ ꓢꓲ ꓙꓲ ꓙꓲ ꓓꓶꓽ ꓡꓯꓽ ꓘꓳ ꓗꓷꓳ ꓐꓯˍ ꓡꓳ꓿ ꓠꓬꓲꓸ ꓠꓬꓲ ꓠꓴ ꓐꓰ ꓥꓪ ꓠꓬ ꓡꓰ ꓫꓴꓽ ꓪ ꓓꓶꓽ ꓡꓯꓽ ꓘꓳ ꓔꓬ꓿ ꓠꓬꓲꓸ ꓠꓬꓲ ꓠꓴ ꓐꓰ ꓣꓳ ꓓꓶꓽ ꓡꓯꓽ ꓘꓳ ꓟ ꓮ ꓡꓲ ꓫꓵꓽ ꓗꓪ ꓐꓰ ꓓꓶꓽ ꓡꓯꓽ ꓘꓳ꓾ ꓮ ꓡꓲ ꓕꓲ ꓒꓳꓹ ꓗꓪ ꓓꓶꓽ ꓡꓯꓽ ꓘꓳ꓾ ꓣꓳ ꓠꓲꓹ ꓟ ꓕꓱ ꓕꓲ ꓟ ꓟ꓾ ꓣꓳ ꓓꓵꓽ ꓙꓽ ꓚꓱꓹ ꓕꓱ ꓕꓲ ꓟ ꓟ꓾ ꓮ ꓡꓲ ꓕꓲ ꓒꓳꓹ ꓗꓪ ꓦꓰꓼ ꓞꓹ ꓢꓲ ꓣꓳ ꓓꓶꓽ ꓡꓯꓽ ꓘꓳ ꓔꓬ꓿ ꓠꓬꓲꓸ ꓠꓬꓲ ꓠꓴ ꓧꓪꓽ ꓗꓴꓷ ꓕꓲ ꓒꓳꓹ ꓕꓲ ꓕ ꓕꓲ ꓒꓳꓹ ꓪ ꓓꓶꓽ ꓡꓯꓽ ꓘꓳ ꓔꓬ꓿ ꓦ ꓕꓲ ꓒꓳꓹ ꓠꓯꓸꓼ ꓗꓪ ꓣꓳ ꓓꓵꓽ ꓡꓰ ꓢꓲ ꓖꓳ ꓕꓲ ꓔꓶꓸ ꓗꓪ ꓠꓴ ꓛꓲ ꓬꓰ ꓪ꓿ ꓦ ꓕꓲ ꓞꓷꓹ ꓗꓪ ꓦ ꓕꓲ ꓙꓶꓻ ꓗꓪ ꓠꓴ ꓜꓽ ꓜꓲꓼ ꓡ ꓪ꓿ ꓦ ꓕꓲ ꓒꓳꓹ ꓗꓪ ꓣꓳ ꓓꓶꓽ ꓡꓯꓽ ꓘꓳ ꓔꓬ꓿ ꓦ ꓗꓪ ꓟꓯꓼ ꓜꓴ ꓠꓯꓸꓼ ꓗꓪ ꓟꓯꓼ ꓜꓴ ꓐꓰ ꓕꓲ ꓪꓽ꓿ ꓦ ꓗꓪ ꓟꓯꓼ ꓜꓴ ꓙꓲˍ ꓟ ꓟꓯꓼ ꓜꓴ ꓙꓳˍ꓾ ꓟꓽ ꓙꓲˍ ꓟ ꓟꓯꓼ ꓜꓴ ꓙꓳˍ ꓡꓳ꓿ ꓢ-ꓓꓯ ꓠꓲꓽ ꓪ ꓔꓲ ꓟꓯꓼ ꓜꓴ꓾ ꓪꓴ-ꓢ ꓗꓪ ꓐꓰ ꓡꓻˍ ꓟ ꓟꓯꓼ ꓜꓴ ꓠꓬꓲꓽ ꓜꓴ ꓔꓬ꓿ ꓪꓴ-ꓢ ꓗꓪ ꓐꓰ ꓡꓻˍ ꓟ ꓠꓬ ꓬꓲ ꓔꓯ ꓙꓵꓻ ꓢꓴ ꓥ ꓕ ꓑꓳꓸ ꓟꓽ ꓥ꓿ ꓣꓳ ꓬꓲ ꓘꓶꓸ ꓮꓽ ꓢꓳꓸ ꓐꓯ ꓗꓷ ꓟ ꓡꓰ ꓐꓰ ꓬꓰ-ꓢꓴ ꓔꓯ ꓙꓵꓻ ꓔ ꓢꓴ꓾ ꓬꓰ-ꓢꓴ ꓔꓯ ꓢꓳꓸ ꓔ ꓢꓴ꓾ ꓬꓰ-ꓢꓴ ꓔꓯ ꓦ ꓡꓱ ꓔ ꓢꓴ ꓟꓽ ꓥ꓿ ꓬꓰ-ꓢꓴ ꓙꓲ-ꓢꓴ ꓔꓯ ꓘꓴꓻ ꓔ ꓢꓴ ꓕꓲ ꓕꓲ ꓜꓴ ꓠꓬ ꓡꓰ ꓟ ꓕꓲ ꓟ ꓠꓯ ꓙꓲˍ ꓟ ꓦ ꓗꓪ ꓟꓯꓼ ꓜꓴ ꓐꓯˍ꓿ ꓖꓳ ꓡꓱ ꓥ ꓟꓽ ꓙꓲˍ ꓟ ꓦ ꓟꓯꓼ ꓜꓴ ꓥ ꓡꓰ ꓟ ꓥ꓿ ꓢ-ꓓꓯ ꓥ ꓡꓳ꓿ ꓢ-ꓓꓯ ꓕꓲ ꓟ ꓣꓳ ꓔꓯ ꓚꓵꓹ ꓞꓰꓻ ꓔꓬ꓿ ꓣꓳ ꓔꓯ ꓖꓪ ꓔꓷꓹ ꓓꓰ ꓗꓪ ꓟꓽ ꓔꓷꓹ ꓡꓳꓹ ꓡꓰ ꓠꓹ ꓟ ꓐꓱ ꓶ꓾ ꓣꓳ ꓙꓲˍ ꓟ ꓬꓲ ꓔꓶ ꓗꓪ꓾ ꓙꓲ ꓖꓴ ꓙꓳˍ ꓟ ꓬꓲ ꓔꓶ ꓗꓪ꓾ ꓬꓲ ꓟꓶꓽ ꓗꓪ ꓟꓽ ꓥ ꓣꓳ ꓟꓽ ꓔꓷꓹ ꓡꓳꓹ ꓡꓰ ꓠꓹ ꓟ ꓐꓱ ꓶ ꓣꓳ ꓔꓯ ꓮꓽ ꓟꓬꓹ ꓗꓽ ꓔ ꓪꓴ ꓫꓵꓽ꓿ ꓖꓳ ꓡꓱ ꓝꓲ ꓓꓴ ꓒꓳ-ꓡꓳ ꓠꓬ ꓮ ꓡꓲ ꓫꓵꓽ ꓗꓪ ꓬꓲ ꓠꓬ ꓮ ꓡꓲ ꓫꓵꓽ ꓗꓪ ꓬꓲ ꓓꓶꓽ ꓡꓯꓽ ꓘꓳ ꓔꓬ꓿ ꓝꓲ ꓓꓴ ꓒꓳ-ꓡꓳ ꓗꓷ ꓟ ꓬꓲ ꓪꓴꓸ ꓕꓲ ꓘꓶꓽ ꓠꓬ ꓬꓲ ꓓꓶꓽ ꓡꓯꓽ ꓘꓳˍ ꓟ ꓕꓲ ꓘꓶꓽ ꓠꓬ ꓪꓴ-ꓢ ꓡꓰ ꓬꓲ ꓔꓯ ꓘꓴꓻ ꓔ ꓟ ꓔꓯ ꓬꓲ ꓮ ꓕꓯꓽˍ ꓟꓲ ꓗꓸ ꓠꓯꓸ ꓢꓴ ꓗꓪ ꓟꓽ ꓒꓳꓹ ꓡꓰ꓿ ꓪꓴ-ꓢ ꓠꓽ ꓥꓪ ꓔꓯ ꓘꓴꓻ ꓔ ꓡꓳ꓿ ꓮ ꓟꓯ꓿ His calling. ꓬꓲ ꓓꓶꓽ ꓡꓯꓽ ꓘꓳ ꓡꓰ ꓣꓳ ꓔꓯ ꓟꓲ ꓠꓬꓲ ꓪꓴ-ꓢ ꓣꓳ ꓔꓯ ꓘꓴꓻ ꓔꓬ ꓕꓯ꓾ ꓕꓲ ꓐꓱ ꓠꓬ ꓪꓴ-ꓢ ꓡꓰ ꓣꓳ ꓔꓯ ꓫꓵꓻ ꓔ ꓕꓯ꓾ ꓪꓴ-ꓢ ꓡꓰ ꓣꓳ ꓔꓯ ꓘꓴꓻ ꓔ ꓕꓯ꓾ ꓕꓲ ꓐꓱ ꓠꓬ ꓬꓲ ꓘꓴꓻ ꓔ ꓟ ꓘꓶꓽ ꓔꓯ ꓠ ꓠꓹ ꓟꓽ ꓐ ꓡ꓿ ꓪꓴ-ꓢ ꓣꓳ ꓔꓯ ꓘꓴꓻ ꓘꓶꓽ ꓔꓯ ꓣꓳ ꓕꓲ ꓐꓱ ꓠꓬ ꓑ ꓙꓽ ꓟꓽ ꓐ ꓡ꓿ ꓖꓳ ꓡꓱ ꓟꓲ ꓕꓲ ꓗꓪ ꓔꓬ ꓟ ꓮꓽ ꓙꓵ ꓔꓯ ꓪꓴ-ꓢ ꓘꓴꓻ ꓔ ꓟ ꓡ ꓞꓳ ꓓꓰ ꓥꓳ꓿ ꓕꓲ ꓗꓪ ꓔꓬ ꓟ ꓮꓽ ꓙꓵ ꓔꓯ ꓪꓴ-ꓢ ꓡꓰ ꓬꓲ ꓗꓴꓷꓼ ꓟꓴꓽ ꓗꓪ ꓗꓴꓷꓼ ꓤ ꓠꓱ ꓒꓬꓱꓼ ꓡ ꓠꓹ ꓟ ꓐꓱ ꓶ ꓣꓳ ꓔꓯ ꓘꓴꓻ ꓔ ꓟ ꓥꓳ ꓫꓵꓽ꓿ ꓖꓳ ꓡꓱ ꓬꓲ ꓘꓴ ꓘꓶꓽ ꓔꓯ ꓬꓲ ꓠꓯꓸꓼ ꓗꓪ ꓙꓳ ꓞꓹ ꓟ ꓝꓲ ꓓꓴ ꓒꓳ-ꓡꓳ ꓬꓲ ꓠꓯꓸꓼ ꓗꓪ ꓙꓳ ꓔꓬ ꓟ ꓘꓴ ꓘꓶꓽ ꓔꓯ ꓬꓲ ꓮ ꓕꓯꓽ ꓟꓲ ꓟꓽ ꓟꓲ ꓡꓰ꓿ ꓪꓴ-ꓢ ꓘꓴ ꓘꓶꓽ ꓔꓯ ꓬꓲ ꓮ ꓕꓯꓽ ꓟꓲ ꓠꓲꓹ ꓟ ꓠꓯꓸꓼ ꓗꓪ ꓗꓷ ꓔ ꓡꓳ꓿ ꓕꓱ ꓟ ꓟꓲ ꓟꓯꓼ ꓓꓶꓽ ꓡꓯꓽ ꓘꓳ ꓟ ꓕꓲ ꓒꓳꓹ ꓠꓴ ꓬꓲ ꓘꓴ ꓘꓶꓽ ꓖꓳ ꓟ ꓔꓯ ꓟꓽ ꓢꓷꓸ ꓡꓰ ꓕꓯ ꓠꓲ ꓠꓴ ꓫꓴꓻ ꓡꓰ ꓥꓳ꓿ ꓬꓲ ꓘꓴ ꓘꓶꓽ ꓖꓳ ꓟ ꓔꓯ ꓠꓴ ꓟꓲ ꓡꓰ ꓕꓯ ꓥꓪ ꓔꓯ ꓠꓴ ꓐꓰ ꓥꓪ ꓔꓯ ꓪꓴ-ꓢ ꓡꓰ ꓢꓯꓼ ꓟꓬ ꓝꓸ ꓟ ꓣꓱꓽ ꓛꓰ ꓖꓶ ꓠꓹ ꓟ ꓣꓳ ꓔꓯ ꓘꓴ ꓔ ꓟ ꓖꓳ ꓟ ꓔꓯ ꓣꓳ ꓟꓽ ꓠ ꓡꓳꓹ ꓢꓲ ꓣꓳ ꓟꓽ ꓘꓴ ꓣꓳ ꓢꓲ ꓠꓲ ꓦ ꓦ ꓟꓴ ꓟꓴ ꓟꓽ ꓔꓬ ꓐꓷˍ ꓠꓬ ꓣꓳ ꓠꓬ ꓮ ꓡꓲ ꓗꓷ ꓡꓰ ꓞꓳ ꓡꓰ ꓟ ꓥꓳ ꓐꓯ ꓕꓲ ꓗꓪ ꓢꓲ ꓡꓳ ꓒꓱ꓿ ꓖꓳ ꓡꓱ ꓠꓲ ꓬꓲ ꓪꓴꓸ ꓓꓽ ꓪꓴꓸ ꓠꓬ ꓝꓲ ꓓꓴ ꓒꓳ-ꓡꓳ ꓠꓬ ꓪ ꓔꓯ ꓟꓴꓽ ꓗꓪ ꓗꓪ ꓐꓰ ꓘꓴ ꓔ ꓟ ꓕꓲ ꓞꓲꓼ ꓕꓲ ꓑ ꓢꓯꓼ ꓟꓬ ꓟꓶ ꓠꓹ ꓟ ꓐꓱ ꓥꓪ ꓔꓯ ꓘꓴ ꓔ ꓟ ꓘꓴ ꓘꓶꓽ ꓔꓯ ꓥꓪ ꓮ ꓕꓯꓽ ꓟꓲ ꓠꓲꓹ ꓟ ꓠꓯꓸꓼ ꓗꓪ ꓜꓲ ꓜꓲ ꓗꓷ ꓔ ꓡꓳ꓿ ꓮ ꓟꓯ꓿ ꓕꓱ ꓟ ꓔꓯ ꓐꓯ ꓠꓲꓹ ꓫꓵˍ ꓬꓲ ꓪꓴꓸ ꓕꓲ ꓘꓶꓽ ꓠꓬ ꓬꓲ ꓣꓱꓽ ꓔꓯ ꓘꓴˍ ꓟ ꓖꓳ ꓝꓲ ꓓꓴ ꓒꓳ-ꓡꓳ ꓕꓱ ꓟ ꓔꓯ ꓬꓲ ꓘꓴ ꓘꓶꓽ ꓕꓱ ꓟ ꓔꓯ ꓮ ꓡꓲ ꓥ ꓕꓲ ꓧꓪꓹ ꓔꓯ ꓣꓱꓽ ꓔꓯ ꓘꓴ ꓘꓶꓽ ꓕꓱ ꓟ ꓔꓯ ꓣꓳ ꓟꓲ ꓡꓰ ꓐ ꓡ꓿ ꓮꓸ ꓫꓵ ꓐꓶꓸ ꓓꓴ ꓟꓲ ꓡꓰ ꓐ ꓡ꓿ ꓘꓴ ꓘꓶꓽ ꓕꓱ ꓟ ꓔꓯ ꓣꓳ ꓠꓬ ꓕꓲ ꓧꓪꓹ ꓗꓪ ꓠꓬ ꓚꓬꓹ ꓟꓽ ꓪ ꓗꓷ ꓡꓰ ꓢꓲ ꓣꓳ ꓦ ꓦ ꓟꓴ ꓟꓴ ꓗꓷ ꓡꓰ꓿ ꓮꓸ ꓫꓵ ꓐꓶꓸ ꓓꓴ ꓟꓲ ꓠꓯ ꓗꓪ ꓟ ꓘꓴ ꓘꓶꓽ ꓐꓯ ꓖꓴ ꓟꓽ ꓓ ꓫꓵ꓿ ꓟꓲ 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 ꓠꓯ ꓗꓪ ꓐꓰ ꓣꓳ ꓔꓯ ꓘꓴ ꓔꓬ ꓟ ꓐꓯ ꓖꓴ ꓟꓽ ꓓ꓿ ꓮꓸ ꓫꓵ ꓘꓴˍ ꓖꓳ ꓟ ꓢꓲ ꓖꓳ ꓟ ꓙꓲˍ ꓪ ꓡꓰ ꓕꓲ ꓟ ꓕꓲ ꓟ ꓙꓲˍ ꓪ ꓡꓰ ꓗꓹ ꓛꓲ ꓠꓲꓹ ꓟꓲ ꓠꓯ ꓗꓪ ꓟ ꓟꓽ ꓗꓹ ꓗꓹ ꓛꓲ ꓓꓴ ꓟꓲ ꓠꓯ ꓗꓪ ꓟ ꓠꓲꓹ ꓥꓳ ꓓꓴ ꓟꓽ ꓥ꓿ ꓟꓲ ꓠꓯ ꓗꓪ ꓟ ꓬꓲ ꓢꓯꓼ ꓠꓬ ꓟꓬꓹ ꓘꓴ ꓔꓬ ꓪꓴꓽ꓿ ꓖꓳ ꓡꓱ ꓠꓬ ꓪꓴ-ꓢ ꓬꓲ ꓘꓴ ꓘꓶꓽ ꓕꓲ ꓟ ꓔꓯ ꓙꓲ ꓙꓲ ꓟꓽ ꓜꓴꓽ ꓔ ꓐꓷˍ ꓠꓬ ꓟꓲ ꓠꓯ ꓗꓪ ꓟ ꓘꓴ ꓘꓶꓽ ꓠꓯꓸꓼ ꓗꓪ ꓠꓴ ꓕꓱ ꓡꓰ ꓫꓵ꓿ ꓟꓲ ꓠꓯ ꓗꓪ ꓟ ꓘꓴ ꓘꓶꓽ ꓠꓯꓸꓼ ꓗꓪ ꓠꓴ ꓐꓽ ꓣꓳ ꓫꓵ꓿ ꓖꓳ ꓡꓱ ꓠꓴ ꓠꓬ ꓮ ꓡꓲ ꓗꓷ ꓟꓲ ꓠꓯ ꓠꓲꓹ ꓡꓶꓽ ꓠꓯꓸꓼ ꓗꓪ ꓓꓴꓽ ꓙꓰˍ ꓟ ꓑꓶꓸ ꓓꓴ ꓟꓲ ꓠꓯ ꓗꓪ ꓟ ꓘꓴ ꓘꓶꓽ ꓔꓯ ꓟꓽ ꓠ ꓠꓹ ꓪꓴ-ꓢ ꓬꓲ ꓘꓴ ꓘꓶꓽ ꓔꓯ ꓠ ꓠꓹ ꓔꓬ ꓣꓳ ꓝꓲ ꓓꓴ ꓒꓳ-ꓡꓳ꓿ ꓮ ꓠꓬꓲ ꓗꓹ ꓛꓲ ꓡꓳꓹ ꓬꓲ ꓗꓪ ꓛꓲ ꓬꓲ ꓠꓹ ꓬꓲ ꓘꓴ ꓘꓶꓽ ꓔꓯ ꓬꓲ ꓠꓲꓹ ꓟ ꓠꓯꓸꓼ ꓗꓪ ꓗꓷ ꓔ ꓣꓳ꓿ ꓡꓳꓹ ꓬꓲ ꓗꓪ ꓛꓲ ꓬꓲ ꓘꓴ ꓘꓶꓽ ꓔꓯ ꓬꓲ ꓓꓽ ꓔꓳ ꓔ ꓣꓳ꓿ ꓡꓳꓹ ꓬꓲ ꓗꓪ ꓛꓲ ꓪꓴ-ꓢ ꓬꓲ ꓘꓴ ꓘꓶꓽ ꓔꓯ ꓬꓲ ꓮꓽ ꓘꓶꓸ ꓦ ꓡꓱ ꓐꓳ ꓢꓲ ꓠꓲ ꓬꓲ ꓠꓯꓸꓼ ꓗꓪ ꓗꓷ ꓔ ꓢꓲ ꓢꓯꓸ ꓔꓬ ꓡꓳ ꓐꓯˍ ꓕꓲ ꓘꓶꓽ꓿ ꓠꓬꓲꓽ ꓘꓶꓽ ꓕꓲ ꓘꓶꓽ ꓠꓬ ꓮ ꓟꓬ ꓫꓸ ꓓꓴ ꓔꓳꓹ ꓜꓳꓽ ꓥ ꓟꓲ ꓫꓸ ꓙꓵ ꓓꓴ ꓘꓶꓽ ꓙꓵ ꓓꓴ ꓬꓲ ꓔꓯ ꓔꓳꓹ ꓓꓴ ꓬꓲ ꓔꓯ ꓢꓰꓼ ꓓꓴ ꓠꓻ ꓡꓰ ꓝꓲ ꓓꓴ ꓢ-ꓓꓯ ꓗꓪ ꓐꓰ ꓣꓱꓽ ꓢꓲ ꓡꓽ ꓞꓳ ꓠꓲꓹ ꓟ ꓔꓯ ꓣꓱꓽ ꓢꓲ ꓬꓲ ꓔꓯ ꓓꓶꓽ ꓓꓴ ꓮꓽ ꓟꓬꓹ ꓫꓵꓽ ꓗꓷ ꓡꓰ ꓥ ꓟꓲ ꓪꓴ-ꓢ ꓥꓪ ꓠꓴ ꓔꓯ ꓦ ꓡꓱ ꓐꓳˍ ꓡꓳ꓿ ꓮ ꓟꓯ꓿ ꓮ ꓠꓬ ꓫꓸ ꓓꓴ ꓠꓻ ꓓꓴ ꓒꓬꓽ ꓓꓴ ꓔꓳꓹ ꓟꓽ ꓘꓴˍ ꓟ ꓣꓱꓽ ꓠꓯꓸꓼ ꓗꓪ ꓫꓸ ꓙꓵ ꓓꓴ ꓮ ꓟꓬ ꓫꓵꓽ ꓒꓬꓱꓼ ꓡ ꓥ ꓟꓲ ꓪꓴ-ꓢ ꓠꓯꓸꓼ ꓗꓪ ꓦ ꓡꓱ ꓐꓳ ꓔ ꓟ ꓠꓲꓹ ꓟ ꓗꓷ ꓔ ꓡꓳ꓿ ꓝꓲ ꓓꓴ ꓒꓳ-ꓡꓳ ꓬꓲ ꓫꓸ ꓙꓵˍ ꓟ ꓐꓯ ꓖꓴ ꓟꓽ ꓓ ꓟ ꓐꓱ ꓓꓴꓽ ꓗꓪ ꓡꓳꓽ ꓫꓵꓽ ꓙꓳ꓾ ꓬꓲ ꓔꓯ ꓬꓲ ꓫꓸ ꓟꓸ ꓟꓲ ꓚ ꓟ ꓔꓳꓹ ꓫꓵꓽ ꓙꓳ꓾ ꓐꓯ ꓖꓴ ꓟꓽ ꓓ꓿ ꓬꓲ ꓔꓯ ꓮ ꓟꓬꓹ ꓫꓵꓽ ꓗꓪ ꓐꓰ ꓬꓲ ꓔꓯ ꓔꓳꓹ ꓗꓷꓳ꓿ ꓖꓳ ꓡꓱ ꓥ ꓟꓲ ꓕꓱ ꓟ ꓔꓯ ꓥꓪ ꓟꓽ ꓡꓳꓸ ꓡꓳ ꓢꓲ ꓒꓽ ꓔꓯ ꓓꓰꓽ ꓡꓳꓸ ꓢꓲ ꓠꓬꓲ ꓦ ꓡꓱ ꓐꓳˍ ꓟ ꓠꓲꓹ ꓟ ꓥꓪ ꓪꓴ-ꓢ ꓥꓪ ꓔꓯ ꓘꓴ ꓔ ꓟ ꓪꓴ-ꓢ ꓥꓪ ꓔꓯ ꓙꓵꓽ ꓥꓪ ꓔꓯ ꓠꓲꓹ ꓠꓵˍ ꓟ ꓪꓴ-ꓢ ꓟꓽ ꓥ꓿ ꓢ ꓣꓳ ꓕꓲ ꓗꓳꓹ ꓓꓵꓽ ꓟ ꓪꓴ-ꓢ ꓕꓱ ꓕꓲ ꓣꓳ ꓔꓯ ꓥꓪ ꓡꓳ ꓖꓶ ꓟꓽ ꓐ ꓡ꓿ ꓮ ꓡꓲ ꓫꓵꓽ ꓥꓪ ꓔꓯ ꓫꓸ ꓙꓵ ꓔꓳꓹ ꓜꓳꓽ ꓥ ꓟꓲ ꓕꓯꓽ ꓢꓴ ꓗꓪ ꓐꓰ ꓘꓴ ꓔ ꓟ ꓪꓴ-ꓢ ꓕꓱ ꓕꓲ ꓣꓳ ꓔꓯ ꓥꓪ ꓦ ꓡꓱ ꓐꓳˍ ꓡꓳ ꓐꓯˍ ꓟ ꓠꓲꓹ ꓟ ꓕꓱ ꓟ ꓗꓷ ꓔ ꓫꓵ꓿ ꓟꓲ ꓟꓲ ꓣꓳ ꓠꓯꓸꓼ ꓗꓪ ꓠꓴ ꓐꓰ ꓥꓪ ꓠꓯꓸꓼ ꓗꓪ ꓠꓲꓹ ꓟ ꓪ ꓕꓱ ꓟ ꓗꓷ ꓔ꓿ ꓣꓳ ꓠꓯꓸꓼ ꓗꓪ ꓣꓳ ꓓꓴꓽ ꓙꓽ ꓡꓯꓼ ꓟꓽ ꓛꓵˍ ꓟ ꓫꓸ ꓓꓴ ꓟꓶꓽ ꓓꓴ ꓣꓳ ꓠꓯꓸꓼ ꓗꓪ ꓔꓳꓹ ꓜꓳꓽˍ ꓔꓯ ꓪꓴ-ꓢ ꓠꓴ ꓥꓪ ꓠꓴ ꓔꓯ ꓥꓪ ꓦ ꓡꓱ ꓐꓳˍ ꓥꓳ ꓐꓯ ꓐ ꓡ꓿ ꓪꓴ-ꓢ ꓠꓴ ꓥꓪ ꓔꓯ ꓠꓴ ꓔꓯ ꓥꓪ ꓚꓵ ꓚꓵ ꓠꓲꓹ ꓟ ꓠꓯꓸꓼ ꓗꓪ ꓗꓷ ꓔ ꓟ ꓠꓴ ꓐ ꓡ ꓡꓳ꓾ ꓠꓴ ꓬꓰ ꓙ ꓐ ꓡ ꓡꓳ꓿ ꓥꓪ ꓠꓯꓸꓼ ꓗꓪ ꓫꓸ ꓟ ꓕꓲ ꓧꓽ ꓡꓰ ꓐꓯ ꓟꓽ ꓐ ꓡ ꓥꓪ ꓔꓳꓹ ꓟꓽ ꓘꓴˍ ꓟ ꓕꓱ ꓡꓱ ꓫꓵꓽ ꓫꓸ ꓙꓵ ꓓꓴ ꓟꓶꓽ ꓙꓵ ꓓꓴ ꓕꓱ ꓡꓱ ꓫꓵꓽ ꓥꓪ ꓠꓴꓽ ꓔꓯ ꓦꓲ ꓥꓪ ꓚꓲ ꓛꓬ ꓜꓶꓻ ꓦꓬꓼ ꓠꓬꓲ ꓗꓪ ꓕꓱ ꓡꓱ ꓔꓳꓹ ꓜꓳꓽ ꓔꓬ ꓟꓲ ꓥꓪ ꓔꓯ ꓠꓴ ꓚꓱꓹ ꓙ ꓥꓳ ꓐꓯˍ ꓟ ꓕꓱ ꓡꓱ ꓫꓵꓽ ꓠꓲꓹ ꓟ ꓠꓴ ꓠꓯꓸꓼ ꓗꓪ ꓙꓳ ꓐ ꓡ꓿ ꓝꓲ ꓓꓴ ꓒꓳ-ꓡꓳ ꓕꓱ ꓟ ꓙꓳ ꓗꓷꓳ ꓐꓯ ꓫꓵ꓿ ꓝꓮꓲ ꓕꓲ ꓘꓶꓽ ꓠꓬ Preaching the Gospel ꓕꓲ ꓕꓲ ꓟ ꓟ ꓶꓼ ꓓꓳ ꓫꓵꓹ ꓓꓳ ꓕꓲ ꓟ ꓔꓯ ꓠꓴ ꓬꓲ ꓠꓬ ꓠꓲꓹ ꓡꓳ ꓡꓳ ꓗꓹ ꓛꓲ ꓛꓲ ꓚ ꓔꓬ꓿ ꓕꓲ ꓟ ꓥ ꓟꓲ ꓮꓸ ꓫꓵ ꓥ ꓟꓯꓼ ꓦ ꓗꓪ ꓟ ꓟꓯꓼ ꓜꓴ ꓟꓲ ꓠꓯ ꓗꓪ ꓟ ꓢ-ꓓꓯ ꓗꓪ ꓐꓰ ꓡꓻˍ ꓟ ꓟꓯꓼ ꓜꓴ ꓔꓯ ꓓꓶꓽ ꓡꓯꓽ ꓘꓳˍ ꓟ ꓕꓲ ꓟ ꓥ ꓫꓵ꓿ ꓙꓲ ꓙꓲ ꓓꓶꓽ ꓡꓯꓽ ꓘꓳˍ ꓟ ꓟꓽ ꓥ꓿ ꓕꓲ ꓟ ꓥꓳ ꓫꓵ꓿ ꓠꓬꓲꓸ ꓠꓬꓲ ꓣꓳ ꓝꓲ ꓦꓬꓼ ꓠꓬꓲ ꓗꓪ ꓟꓬ ꓡꓰ ꓗꓹ ꓟꓲ ꓶꓼ ꓓꓳ ꓫꓵꓹ ꓓꓳ ꓔꓯ ꓣꓳ ꓚ ꓔꓬ꓿ ꓟꓸ ꓒ ꓡꓰ ꓟꓽ ꓥ꓿ ꓣꓳ ꓙꓲ-ꓢꓴ ꓢꓲ ꓤ ꓐꓯˍ ꓟ ꓕꓲ ꓧꓳꓽ ꓥ ꓟꓲ ꓣꓳ ꓐ ꓡ ꓟ ꓔꓳꓹ ꓜꓳꓽˍ ꓟ ꓗꓪ ꓶꓼ ꓓꓳ ꓫꓵꓹ ꓓꓳ ꓐꓯ ꓘꓶꓽ ꓟ ꓪꓴ ꓬꓰ-ꓢꓴ ꓙꓲ-ꓢꓴ ꓐꓱ ꓶ ꓟꓽ ꓙꓬ ꓙꓬ ꓣꓳ ꓚ ꓐ ꓡ꓿ Preaching the gospel ꓟꓽ ꓥ꓿ Gospel ꓕꓲ ꓟ ꓟ ꓠꓴ ꓢꓴ ꓟꓲꓽ ꓙꓬ ꓗꓪ ꓢꓴ ꓜꓲ ꓦꓬꓼ ꓠꓬꓲ ꓠꓯꓸꓼ ꓗꓪ ꓣꓳ ꓔꓯꓹ ꓙꓰ ꓐ ꓡ꓿ ꓖꓳ ꓡꓱ ꓠꓬ ꓡꓰ ꓕꓲ ꓟꓲ ꓟꓲ ꓣꓳ ꓠꓯꓸꓼ ꓗꓪ ꓝꓲ ꓓꓴ ꓒꓳ-ꓡꓳ ꓬꓰ ꓗꓷ ꓟ ꓠꓬꓲ ꓠꓬ ꓮ ꓟꓬ ꓫꓸ ꓙꓵ ꓥ ꓟꓲ ꓬꓲ ꓔꓯ ꓘꓶꓻ ꓙꓵ ꓥ ꓟꓲ ꓬꓲ ꓔꓯ ꓓꓶꓽ ꓗꓷ ꓥ ꓟꓲ ꓬꓲ ꓔꓯ ꓞꓳꓹ ꓥ ꓟꓲ ꓬꓲ ꓔꓯ ꓡꓴꓽ ꓗꓷ ꓥ ꓟꓲ ꓐꓱ ꓓꓴꓽ ꓠꓯꓸꓼ ꓗꓪ ꓗꓷ ꓗꓷ ꓥ ꓟꓲ ꓬꓲ ꓠꓬ ꓟꓳꓼ ꓡꓳ ꓢ ꓘꓪ ꓮ ꓗꓪ ꓛꓲ ꓗꓪ ꓶꓼ ꓓꓳ ꓫꓵꓹ ꓓꓳ ꓕꓲ ꓟ ꓔꓯ ꓚ ꓒꓬꓱ ꓔꓬ ꓡꓳ꓿ ꓝꓲ ꓓꓴ ꓒꓳ-ꓡꓳ ꓬꓰ ꓗꓷ ꓟ ꓕꓲ ꓟ ꓥꓳ꓿ ꓓꓶꓽ ꓡꓯꓽ ꓘꓳˍ ꓐꓯ ꓔ ꓙꓲˍ ꓟ ꓔꓯ ꓟꓳꓸ ꓓꓶꓽ ꓡꓯꓽ ꓘꓳˍ꓾ ꓙꓲ ꓙꓲ ꓓꓶꓽ ꓡꓯꓽ ꓘꓳˍ ꓟ ꓕꓲ ꓟ ꓟꓽ ꓥ꓿ ꓙꓲˍ ꓟ ꓔꓯ ꓟꓳꓸ ꓓꓶꓽ ꓡꓯꓽ ꓘꓳˍ ꓟ ꓕꓲ ꓟ ꓟꓯꓼ ꓘꓶꓽ ꓗꓪ ꓓꓶꓽ ꓡꓯꓽ ꓘꓳˍ ꓐꓯ ꓔ ꓟꓯꓼ ꓘꓶꓽ ꓠꓽ ꓦ ꓗꓪ ꓟ ꓕꓲ ꓟ ꓫꓵꓽ ꓥ꓿ ꓖꓳ ꓡꓱ ꓠꓬꓲ ꓕꓱ ꓕꓲ ꓘꓶꓽ ꓗꓪ ꓬꓲ ꓠꓬ ꓶꓼ ꓓꓳ ꓫꓵꓹ ꓓꓳ ꓔꓯ ꓮ ꓕꓯˍ ꓟꓲ ꓚ ꓖꓶ ꓔꓬ꓿ ꓝꓮꓲ ꓕꓲ ꓟ ꓟꓽ ꓞꓲ ꓣꓱꓽ ꓙ ꓟ ꓗꓪ ꓗꓴ ꓜꓲ ꓞꓳ ꓔꓯ ꓣꓱꓽ ꓙ ꓟ ꓗꓪ ꓮ ꓕꓯ ꓥ ꓠꓲꓹ ꓟ ꓟꓽ ꓐꓬ ꓡꓰ ꓡꓰ ꓣꓱꓽ ꓙ ꓔꓬ꓿ ꓠꓬꓲ ꓠꓬꓲ ꓗꓪ ꓣꓳ ꓗꓴ ꓜꓲ ꓞꓳ ꓟꓸ ꓒ ꓟꓶ ꓥꓳ꓿ ꓠꓬꓲ ꓠꓬꓲ ꓗꓪ ꓛꓲ ꓟꓬ ꓘꓳ ꓗꓴ ꓜꓲ ꓞꓳ ꓔꓯ ꓣꓱꓽ ꓙ ꓔꓬ꓾ ꓪꓴ-ꓢ ꓔꓯ ꓣꓱꓽ ꓙ ꓔꓬ꓾ ꓪꓴ-ꓢ ꓬꓲ ꓒꓬꓱꓽ ꓔꓯ ꓡꓳꓸ ꓢꓲ ꓣꓱꓽ ꓙ ꓔꓬ꓿ ꓟꓽ ꓥ꓾ ꓟꓸ ꓟꓲ ꓥ ꓟꓲ ꓕꓲ ꓠꓯꓹ ꓕꓲ ꓠꓽ ꓚ ꓔꓬ꓿ ꓣꓳ ꓠꓽ ꓠ ꓠꓹ ꓔꓬ ꓡꓰ ꓟꓸ ꓟꓲ ꓙꓽ ꓖꓶ ꓢꓴ ꓠꓽ ꓢꓽ ꓪꓴ ꓫꓵ ꓟꓽ ꓥ꓿ ꓟꓽ ꓥ꓾ ꓟꓸ ꓟꓲ ꓙꓽ ꓖꓶ ꓢꓴ ꓠꓽ ꓔꓳ ꓟꓽ ꓢ ꓔꓳ ꓚ ꓓꓴ ꓟꓽ ꓥ ꓪ ꓫꓬ ꓠꓲ ꓮ ꓘꓶ ꓢꓯꓼ ꓕꓵꓼ ꓢꓲ ꓪꓽ ꓘꓴ ꓢꓲ ꓠꓲ ꓚ ꓢꓯꓼ ꓙꓽ ꓖꓶ ꓠꓽ ꓔꓳ ꓬꓰ ꓟꓸ ꓟꓲ ꓚ ꓕꓽ ꓗꓷ ꓦ ꓕꓲ ꓖ ꓳ-ꓔꓳ-ꓟꓯ-ꓔꓲ-ꓗꓷ-ꓡꓲ ꓡꓳ ꓣꓳ ꓟ ꓥ ꓣꓳ ꓠꓽ ꓳ-ꓔꓳ ꓥ ꓠ ꓡꓲ ꓟ ꓙꓳ ꓟ꓿ ꓪꓴ-ꓢ ꓟꓲꓽ ꓙꓬ ꓪ ꓪꓽ ꓘꓴ ꓠꓹ ꓟꓸ ꓟꓲ ꓠꓯ ꓟꓲ ꓠꓬꓲ ꓠꓹ ꓔ ꓓꓵꓽ ꓙ ꓫꓵꓽ ꓠꓹ ꓔ ꓟ ꓥ꓿ ꓪꓴ-ꓢ ꓦ ꓗꓪ ꓐꓰ ꓡꓳꓸ ꓠꓹ ꓟ ꓗꓴ ꓞꓳ ꓐꓱ ꓶ ꓙꓲ ꓖꓴ ꓙꓳ ꓠꓹ ꓟ ꓪꓴ-ꓢ ꓠꓴ ꓗꓪ ꓐꓰ ꓧꓳꓽ ꓖꓶ ꓡꓰ ꓐꓯ ꓪꓽ ꓕꓽ ꓘꓴ ꓢꓲ ꓕꓱ ꓡꓱ ꓟꓸ ꓟꓲ ꓠꓯ ꓟꓲ ꓠꓬꓲ ꓠꓲ ꓫꓵꓽ ꓠꓬꓲ ꓠꓲ ꓟꓬ ꓕꓱ ꓡꓱ ꓖꓪꓽ ꓠꓬꓲ ꓟꓲ ꓠꓬꓲ ꓠꓲ ꓠꓹ ꓔꓳ ꓫꓵꓽ ꓥ꓿ ꓗꓳ ꓡꓱ ꓕꓱ ꓡꓱ ꓫꓵꓽ ꓗꓪ ꓕꓱ ꓡꓱ ꓣꓱꓽ ꓙ ꓔꓬ꓿ ꓝꓲ ꓓꓴ ꓒꓳ-ꓡꓳ ꓥ ꓟꓲ ꓬꓲ ꓖꓳ ꓡꓱ ꓪꓴ-ꓢ ꓗꓴ ꓜꓲ ꓞꓳ ꓪꓴ ꓔꓯ ꓠꓯꓸꓼ ꓗꓪ ꓙꓰ ꓢꓲ ꓠꓬꓲ ꓮ ꓕꓯ ꓥ ꓟꓲ ꓟꓽ ꓥ ꓢꓲ-ꓪꓲ ꓐꓯ ꓓꓽ ꓟꓸ ꓟꓲ ꓚ ꓟ ꓟꓽ ꓞꓲ ꓢꓲꓽ ꓟ ꓥ꓿ ꓕꓱ ꓗꓪ ꓢꓲ-ꓪꓲ ꓐꓯ ꓓꓴ ꓟ ꓠꓽ serving the church ꓐꓯ ꓓꓴ ꓕꓲ ꓟ ꓠꓽ ꓟꓸ ꓟꓲ ꓚ ꓟ ꓟꓽ ꓞꓲ ꓫꓵꓽ ꓢꓲ-ꓪꓲ ꓐꓯ ꓓꓽ ꓘꓪ ꓩꓴ ꓫꓵꓽ ꓥꓪ ꓠꓽ ꓮꓸ ꓫꓵ ꓗꓪ ꓥ ꓟꓲ ꓮ ꓡꓲ ꓫꓵꓽ ꓥ ꓣꓱꓽ ꓙ ꓟ ꓡꓰ ꓐꓱ ꓫꓵꓽ ꓣꓱꓽ ꓙ ꓔꓳꓹ ꓙ ꓟ ꓔꓯ ꓟꓸ ꓟꓲ ꓥ ꓟꓲ ꓚ ꓟꓳ ꓗꓪ ꓟꓬ ꓗꓴ ꓞꓳ ꓗꓪ ꓟꓽ ꓥ ꓮ ꓡꓲ ꓕꓱ ꓡꓱ ꓗꓴ ꓞꓳ ꓗꓪ ꓕꓱ ꓡꓱ ꓢꓲꓽ ꓫꓬ ꓫꓬ ꓬꓲ ꓙ ꓟ ꓮꓽ ꓙꓵ ꓥ ꓟꓲ ꓣꓱꓽ ꓙ ꓫꓵ꓿ ꓮ ꓡꓲ ꓫꓵ ꓗꓪ ꓕꓲ ꓒꓳꓹ ꓗꓪ ꓟꓲ ꓢꓲ-ꓪꓲ ꓔ ꓠꓽ ꓡꓰ ꓥ ꓕꓱ ꓕꓱ ꓢꓲ-ꓪꓲ ꓕꓱ ꓕꓱ ꓢꓯꓼ ꓖꓶ ꓡꓯꓽ ꓘꓳ ꓟ ꓕꓱ ꓕꓱ ꓙ ꓡꓯꓽ ꓘꓳ ꓟ ꓬꓲ ꓙ ꓡꓯꓽ ꓘꓳ ꓟ ꓫꓸ ꓟ ꓗꓪ ꓢꓯꓼ ꓖꓶ ꓡꓯꓽ ꓘꓳ ꓟ ꓐꓰ ꓝꓮꓲ ꓒꓴ ꓫꓵ ꓗꓪ ꓬꓲ ꓙ ꓟ ꓐꓰ ꓗꓴ ꓞꓳ ꓗꓪ ꓬꓲ ꓙ ꓟ ꓮꓽ ꓙꓵ ꓮ ꓡꓲ ꓕꓲ ꓣꓳ ꓐꓰ ꓮ ꓡꓲ ꓕꓲ ꓣꓳ ꓮꓽ ꓙꓵ ꓕꓲ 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 ꓪ ꓕꓱ ꓡꓱ ꓟꓽ ꓣꓱꓽ ꓙ ꓡꓯꓽ ꓘꓳ ꓟ ꓮꓽ ꓙꓵ ꓔꓯ ꓢꓲ-ꓪꓲ ꓬꓰ ꓟ ꓗꓴ ꓞꓳ ꓠꓯꓸꓼ ꓗꓪ ꓝꓲ ꓓꓴ ꓒꓳ-ꓡꓳ ꓖꓳ ꓟ ꓮꓽ ꓙꓵ ꓠꓯꓸꓼ ꓗꓪ ꓟꓲ ꓬꓲ ꓮꓽ ꓘꓶꓸ ꓢꓯꓼ ꓕꓵꓼ ꓢꓲ ꓠꓲ ꓬꓲ ꓓꓳ ꓡꓰꓳ꓿ ꓬꓲ ꓤ ꓤ ꓐ ꓡꓰ ꓬꓲ ꓟꓶꓽ ꓗꓪ ꓛꓲ ꓕꓽ ꓬꓲ ꓓꓳ ꓡꓰꓳ ꓐꓯ ꓐ ꓡ ꓢꓴ ꓮ ꓡꓲ ꓟ ꓥ꓿ ꓥ ꓔꓶꓹ ꓓꓰ ꓪ ꓔꓶꓹ ꓡꓳ ꓡꓰꓳ꓿ ꓙꓲˍ ꓟ ꓔꓯ ꓥꓪ ꓙꓲ ꓙꓲ ꓥ ꓓꓶꓽ ꓧꓪ ꓡꓰꓳ ꓐꓯ ꓐ ꓡ ꓢꓴ ꓮꓽ ꓟ ꓔꓬ ꓟꓲ ꓟꓲ ꓣꓳ ꓮ ꓡꓲ ꓟ ꓟꓲ ꓐꓯ ꓟꓽ ꓐ ꓡ ꓢꓴ ꓣꓳ ꓬꓲ ꓟꓶꓽ ꓗꓪ ꓟꓽ ꓛꓵꓽ ꓢꓲ ꓣꓳ ꓕꓲ ꓕꓱ ꓪ ꓔꓶꓹ ꓡꓯꓽ ꓘꓳ ꓔꓬ ꓙꓲ ꓡꓯꓽ ꓘꓳ ꓔꓬ ꓓꓶꓽ ꓡꓯꓽ ꓘꓳ ꓔꓬ꓿ ꓖꓳ ꓡꓱ ꓠꓬꓲ ꓣꓳ ꓓꓶꓽ ꓧꓪ ꓡꓰ ꓠꓹ ꓟ ꓬꓲ ꓚꓱꓹ ꓬꓲ ꓝꓸ ꓝꓸ ꓟꓬ ꓙꓳˍ ꓢꓰꓽ ꓥ꓿ ꓖꓳ ꓡꓱ ꓙꓲˍ ꓟ ꓟꓲꓽ ꓬꓰ ꓠꓹ ꓟ ꓙꓲˍ ꓟ ꓠꓯꓸꓼ ꓗꓪ ꓛꓳ ꓫꓱꓽ ꓠꓹ ꓟ ꓢꓯꓸ ꓔꓬ ꓠꓹ ꓟ ꓪꓴ-ꓢ ꓬꓲ ꓠꓲꓹ ꓡꓶꓽˍ ꓐꓰ ꓬꓲ ꓙꓵꓻ ꓫꓬꓹ ꓟ ꓐꓰ ꓬꓲ ꓠꓲꓹ ꓒꓴˍ ꓟ ꓠꓯꓸꓼ ꓗꓪ ꓣꓳ ꓢꓯꓸ ꓔꓬ ꓠꓹ ꓟ ꓕꓱ ꓟ ꓠꓬ ꓙꓲˍ ꓟ ꓔꓯ ꓟꓳꓸ ꓓꓶꓽ ꓡꓯꓽ ꓘꓳ ꓔꓬ ꓟ ꓕꓲ ꓟ ꓥ ꓪ ꓫꓵ꓿ ꓠꓬꓲꓸ ꓠꓬꓲ ꓧꓳꓽ ꓞꓳ ꓪꓴ ꓥ ꓟꓲ ꓝꓲ ꓓꓴ ꓒꓳ-ꓡꓳ ꓠꓬ ꓣꓳ ꓐꓱ ꓶ ꓔꓯ ꓢꓳ ꓓꓴ ꓥꓳ꓿ ꓥꓪ ꓠꓬ ꓓꓶꓽ ꓡꓯꓽ ꓘꓳ ꓗꓷꓳ꓿ ꓙꓲˍ ꓟ ꓔꓯ ꓥꓪ ꓙꓲ ꓙꓲ ꓬꓲ ꓠꓯ ꓙꓲ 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 ꓓꓶꓽ ꓡꓯꓽ ꓘꓳ ꓗꓷꓳ ꓐꓯˍ꓿ ꓮꓽ ꓘꓶꓸ ꓙꓲ ꓠ ꓓꓶꓽ ꓡꓯꓽ ꓘꓳ ꓗꓷꓳ ꓣꓳ꓿ ꓙꓲ ꓓꓰꓼ ꓡꓰ ꓠ ꓪꓴ-ꓢ ꓟꓲꓽ ꓙꓬ ꓗꓪ ꓘꓴꓻ ꓣꓳ ꓐ ꓡ ꓠ ꓙꓲˍ ꓟ ꓕꓲ ꓒꓳꓹ ꓗꓪ ꓐꓰ ꓙꓲ ꓙꓲ ꓙꓲˍ ꓟ ꓟꓲꓽ ꓠꓯꓸꓼ ꓗꓪ ꓬꓲ ꓓꓶꓽ ꓡꓯꓽ ꓘꓳ ꓗꓷꓳ ꓐꓯˍ ꓬꓲ ꓠ ꓐ ꓡꓰ ꓟꓲ ꓠꓯ ꓗꓪ ꓬꓲ ꓔꓯ ꓔꓳꓹ ꓜꓳꓽ ꓓꓴ ꓐꓯ ꓖꓴ ꓟꓽ ꓓ꓾ ꓔꓳꓹ ꓓꓴ ꓐꓯ ꓖꓴ ꓟꓽ ꓓ꓾ ꓙꓵꓻ ꓠꓲꓹ ꓑꓶꓸ ꓓꓴ ꓬꓲ ꓔꓯ ꓗꓸ ꓧꓪ ꓢꓴ ꓐꓯ ꓖꓴ ꓟꓽ ꓓ꓿ ꓮꓽ ꓟꓬꓹ ꓫꓵꓽ ꓗꓪ ꓥꓳ꓿ ꓖꓳ ꓡꓱ ꓥ ꓟꓲ ꓥꓪ ꓧꓪ ꓡꓰꓳ ꓐꓯˍ ꓕꓲ ꓗꓪ ꓝꓮꓲ ꓕꓲ ꓘꓶꓽ ꓐꓯˍ ꓣꓳ-ꓟ ꯊꓳ ꓶ 7 ꓕꓱ 17 ꓝꓲ 19 ꓝꓲ ꓗꓪ ꓮ ꓡꓲꓳ ꓐꓯ ꓠꓬ ꓥꓪ ꓠꓯꓸꓼ ꓗꓪ ꓥꓪ ꓧꓪꓽ ꓖꓳ ꓓꓱ ꓠꓯꓸꓼ ꓗꓪ ꓙꓲˍ ꓟ ꓟꓽ ꓓꓯꓹ ꓟ ꓥꓪ ꓢꓷꓸˍ ꓡꓳ꓿ ꓢꓷꓸ ꓡꓰꓳ ꓙꓳ꓿ ꓮ ꓡꓲꓳ ꓐꓯ ꓠꓬ ꓥꓪ ꓠꓽ ꓙꓲˍ ꓟ ꓬꓰ ꓠꓲꓹ ꓫꓵˍ ꓟ ꓙꓳˍ ꓡꓳ꓿ ꓖꓳ ꓡꓱ ꓥ ꓟꓲ ꓥꓪ ꓠꓽ ꓙꓲˍ ꓟ ꓖꓳ ꓟ ꓬꓰ ꓟꓽ ꓐ ꓡ꓿ ꓮ ꓡꓲꓳ ꓐꓯ ꓠꓬ ꓥꓪ ꓬꓰ ꓠꓲꓹ ꓫꓵˍ ꓟ ꓙꓲˍ ꓟ ꓥꓪ ꓟꓽ ꓬꓰ꓿ ꓥꓪ ꓬꓰ ꓠꓲꓹ ꓟꓽ ꓫꓵˍ ꓟ ꓟꓽ ꓥ꓾ ꓬꓰ ꓠꓲꓹ ꓟꓽ ꓫꓵˍ ꓟ ꓥꓶˍ ꓟ ꓥꓪ ꓬꓰˍ ꓡꓳ꓿ ꓮ ꓡꓲ ꓐꓯˍ ꓕꓱ ꓙꓲˍ ꓟ ꓬꓰ ꓠꓹ ꓟ ꓟꓽ ꓢ ꓣꓳ ꓕꓱ ꓬꓲ ꓚꓲ ꓛꓬ ꓧꓶꓸ ꓕꓯ ꓠꓬ ꓟꓲ ꓠꓯ ꓠꓯꓸꓼ ꓗꓪ ꓟꓲ ꓠꓯ ꓠꓲꓹ ꓡꓶꓽ ꓡꓰ ꓬꓰ ꓛꓳ ꓔꓬ ꓕꓯ ꓠꓬ ꓬꓲ ꓬꓰ ꓠꓲꓹ ꓫꓵˍ ꓟ ꓬꓲ ꓬꓰ ꓔꓬ ꓣꓳ꓿ ꓮ ꓟꓶ ꓠꓬ ꓢꓲ ꓒꓽ ꓠꓯꓸꓼ ꓗꓪ ꓬꓰ ꓡ ꓕꓯ ꓬꓲ ꓬꓰ ꓠꓲꓹ ꓟꓽ ꓫꓵˍ ꓟ ꓬꓲ ꓬꓰ ꓠ ꓗꓷ ꓣꓳ ꓐꓯˍ꓿ ꓮ ꓟ ꓬꓲ ꓚꓬ ꓕꓲ ꓘꓶꓽ ꓥꓳ꓿ ꓔꓲ ꓧꓪꓹ ꓪ ꓠꓯ ꓠꓬꓲꓸ ꓠꓬꓲ ꓣꓳ ꓬꓰ-ꓢꓴ ꓙꓲ-ꓢꓴ ꓠꓯꓸꓼ ꓗꓪ ꓣꓳ ꓛꓳ ꓫꓴꓽ ꓔꓬ ꓟ ꓥ ꓟꓲ ꓮꓽ ꓘꓶꓸ ꓪꓳꓽ ꓧꓶꓸ ꓕꓲ ꓫꓵꓽ ꓥ꓿ ꓪꓳꓽ ꓧꓶꓸ ꓓꓴ ꓕꓲ ꓟ ꓡꓰ ꓥꓳ ꓟꓽ ꓢ꓿ ꓐꓹ ꓐ ꓪꓴ-ꓢ ꓬꓲ ꓦ ꓗꓪ ꓐꓰ ꓫꓵꓽ ꓫꓬ ꓟ ꓦ ꓗꓪ ꓐꓰ ꓣꓳ ꓔꓯ ꓧꓳꓽ ꓙˍ ꓟ ꓟꓽ ꓥ ꓐꓷˍ ꓠꓯ ꓣꓳ ꓚꓲ ꓛꓬ ꓢꓯꓼ ꓕꓵꓼ ꓢꓲ ꓠꓲ ꓣꓳ ꓔꓷꓹ ꓓꓰ ꓕꓲ ꓟ ꓔꓯ ꓔꓷꓹ ꓔꓬ ꓐꓷˍ ꓠꓯ ꓢ ꓟ ꓟꓽ ꓥ꓿ ꓣꓳ ꓬꓰ ꓠꓲꓹ ꓫꓵˍ ꓟ ꓔꓯ ꓣꓳ ꓬꓰ ꓟꓽ ꓪ ꓝꓲ꓾ ꓬꓰ ꓠꓲꓹ ꓟꓽ ꓫꓵˍ ꓟ ꓔꓯ ꓣꓳ ꓬꓰ ꓠ ꓔꓳ ꓫꓵ ꓐꓱ ꓫꓵ꓿ ꓝꓲ ꓓꓴ ꓒꓳ-ꓡꓳ ꓐꓯ ꓔꓬ ꓟ ꓥ ꓪ꓿ ꓬꓲ ꓬꓰ ꓠꓲꓹ ꓟꓽ ꓫꓵˍ ꓟ ꓔꓯ ꓬꓰ ꓬꓰ ꓠ ꓗꓷ ꓣꓳ꓿ ꓬꓰ ꓠꓲꓹ ꓫꓵˍ ꓟ ꓔꓯ ꓬꓰ ꓟꓽ ꓪꓳ꓿ ꓬꓹ ꓫꓵ ꓑꓶꓸ ꓓꓴ ꓧꓶꓸ ꓕꓯ ꓧꓪꓽ ꓗꓪ ꓟ ꓫꓵꓽ ꓗꓪ ꓟ ꓧꓪꓽ ꓗꓪ ꓟ ꓟꓽ ꓥ꓾ ꓧꓪꓽ ꓠꓲꓹ ꓡꓶꓽ ꓠꓯꓸꓼ ꓗꓪ ꓙꓳ ꓞꓹ ꓕꓽ ꓠꓯ ꓣꓳ ꓬꓰ ꓠꓲꓹ ꓫꓵˍ ꓟ ꓬꓰ ꓪꓳ ꓫꓵ꓿ ꓖꓳ ꓡꓱ ꓟꓯ ꓪꓴ-ꓢ ꓠꓲꓹ ꓡꓶꓽ ꓠꓯꓸꓼ ꓗꓪ ꓣꓳ ꓛꓳ ꓫꓱꓽ ꓡ ꓕꓯ꓾ ꓪꓴ-ꓢ ꓠꓯꓸꓼ ꓗꓪ ꓣꓳ ꓢꓯꓸ ꓔꓬ ꓡ ꓕꓯ ꓠꓯ ꓣꓳ ꓬꓰ ꓠꓲꓹ ꓟꓽ ꓫꓵˍ ꓟ ꓔꓯ ꓣꓳ ꓬꓰ ꓠ ꓗꓷ꓿ ꓮꓽ ꓟ ꓬꓰ ꓝꓲ ꓠꓲꓹ ꓫꓵˍ ꓟ ꓔꓯ ꓐꓹ ꓐ ꓬꓰ ꓝꓲ ꓠꓲꓹ ꓫꓵˍ ꓣꓳ ꓬꓰ ꓠ ꓗꓷ ꓫꓵ꓿ ꓐꓯ ꓠꓲꓹ ꓫꓵ ꓥꓪ ꓠꓲꓹ ꓡꓶꓽ ꓥꓪ ꓚꓲ ꓛꓬ ꓥꓪ ꓓꓵꓽ ꓙ ꓚꓱꓹ ꓔꓯ ꓠꓬ ꓡꓳ ꓩꓴ ꓗꓷ ꓢꓲ ꓪꓴ-ꓢ ꓬꓲ ꓓꓵꓽ ꓙ ꓚꓱꓹ ꓔꓯ ꓣꓳ ꓛꓳ ꓙꓰ ꓠ ꓔ ꓡꓳ꓿ ꓮ ꓟꓯ꓿ ꓣꓳ ꓓꓵꓽ ꓙ ꓥꓪ ꓐꓯ ꓟ ꓥꓪ ꓐꓯ ꓟ ꓟꓶꓽ ꓡꓰ ꓢꓲ ꓢꓲ ꓒꓽ ꓐꓯ ꓟ ꓕꓱ ꓟ ꓠꓯꓸ ꓪ ꓓꓵ ꓡꓳ ꓫꓵ꓿ ꓖꓳ ꓡꓱ ꓠꓬ ꓡꓰ ꓐꓯ ꓠꓬꓲꓸ ꓠꓬꓲ ꓥꓪ ꓢꓯꓸ ꓔꓬ ꓟ ꓥꓪ ꓟꓽ ꓥ ꓙꓳ꓿ ꓢꓲ ꓒꓽ ꓬꓰ-ꓢꓴ ꓙꓲ-ꓢꓴ ꓥꓪ ꓠꓯꓸꓼ ꓗꓪ ꓔꓬ ꓟ ꓑꓶꓸ ꓓꓴ ꓢꓯꓸ ꓔꓬ ꓟ ꓑꓶꓸ ꓓꓴ ꓥ ꓢꓯꓸ ꓔꓬ ꓡꓳ ꓐꓯ ꓐ ꓡ ꓠꓹ ꓔ ꓫꓵ꓿ ꓠꓬꓲꓸ ꓠꓬꓲ ꓥꓪ ꓢꓯꓸ ꓔꓬ ꓟ ꓥꓪ ꓟꓽ ꓥ ꓙꓳ꓿ ꓝꓲ ꓓꓴ ꓒꓳ-ꓡꓳ ꓟꓽ ꓥ ꓙꓳ꓿ ꓥꓪ ꓢꓯꓸ ꓔꓬ ꓟ ꓥꓪ ꓢꓯꓼ ꓦ ꓔꓬ ꓟ ꓥꓪ ꓟꓲꓽ ꓬꓰ ꓔꓬ ꓟ ꓔꓷꓹ ꓔꓬ ꓟ ꓟꓲꓽ ꓬꓰ ꓔꓬ ꓟ ꓮꓽ ꓙꓵ ꓠꓬ ꓢꓲ ꓒꓽ ꓬꓰ-ꓢꓴ ꓕꓱ ꓕꓲ ꓥꓪ ꓠꓯꓸꓼ ꓗꓪ ꓢꓯꓸ ꓔꓬ ꓟ ꓑꓶꓸ ꓓꓴ ꓥꓪ ꓢꓯꓸ ꓔꓬ ꓟ ꓥ ꓡꓳ꓿ ꓠꓬꓲꓸ ꓠꓬꓲ ꓠꓴ ꓥꓪ ꓮ ꓡꓲ ꓟ ꓐꓯ ꓐ ꓡ꓿ ꓠꓬꓲꓸ ꓠꓬꓲ ꓢꓲ ꓒꓽ ꓬꓰ-ꓢꓴ ꓥꓪ ꓠꓯꓸꓼ ꓗꓪ ꓢꓯꓸ ꓔꓬ ꓟ ꓑꓶꓸ ꓓꓴ ꓥꓪ ꓢꓯꓸ ꓔꓬ ꓡꓳ ꓐꓰ ꓠꓴ ꓟ ꓐꓰ ꓥꓪ ꓬꓲꓸ ꓐ ꓡ ꓕꓯ ꓠꓴ ꓟ ꓐꓰ ꓥꓪ ꓐꓯ ꓐ ꓡ ꓕꓯ ꓠꓴ ꓟ ꓐꓰ ꓥꓪ ꓢꓸ ꓢꓯꓼ ꓦꓰꓼ ꓐ ꓡ ꓕꓯ ꓢꓲ ꓡꓰ ꓣꓳ ꓠꓬ ꓙꓲꓻ ꓙꓲ ꓥꓶˍ ꓟ ꓦ ꓜꓴ ꓔꓯ ꓓꓶꓽ ꓡꓯꓽ ꓘꓳ ꓐ ꓡ ꓡꓳ꓿ ꓥꓶˍ ꓟ ꓦ ꓜꓴ ꓔꓯ ꓓꓶꓽ ꓡꓯꓽ ꓘꓳ ꓠꓹ ꓟ ꓠꓬ ꓥꓪ ꓟꓽ ꓥ ꓣꓳ꓿ ꓢꓲ ꓒꓽ ꓬꓰ-ꓢꓴ ꓥ ꓡꓳ꓿ ꓮ ꓟꓯ꓿ ꓟꓲ ꓟꓲ ꓣꓳ ꓓꓶꓽ ꓡꓯꓽ ꓘꓳ ꓠꓹ ꓟ ꓟꓽ ꓥ ꓟꓯꓼ ꓬꓰ ꓡꓯꓽ ꓘꓳ ꓠꓹ ꓟ ꓕꓱ ꓟ ꓠꓬ ꓥꓪ ꓚꓲ ꓛꓬ ꓐꓯ ꓕꓲ ꓣꓳ ꓟꓽ ꓥ ꓣꓳ꓿ ꓥꓪ ꓚꓲ ꓛꓬ ꓐꓯ ꓕꓲ ꓣꓳ ꓠꓬ ꓓꓶꓽ ꓡꓯꓽ ꓘꓳ ꓠꓬ ꓣꓳ ꓮ ꓡꓲ ꓗꓷ ꓡꓰ꓿ ꓣꓳ ꓥ ꓟꓲ ꓙꓲˍ ꓟ ꓔꓯ ꓓꓶꓽˍ ꓟ ꓟꓽ ꓗꓷ ꓡꓰꓳ꓿ ꓮꓸ ꓫꓵ ꓑꓶꓸ ꓓꓴ ꓣꓳ ꓚꓲ ꓛꓬ ꓠꓲꓹ ꓡꓶꓽ ꓗꓪ ꓓꓶꓽ ꓡꓯꓽ ꓘꓳ ꓔꓬ ꓫꓵ꓿ ꓠꓬꓲꓸ ꓠꓬꓲ ꓣꓳ ꓚꓲ ꓛꓬ ꓠꓲꓹ ꓡꓶꓽ ꓗꓪ ꓓꓵꓽ ꓙ ꓛꓲ ꓢꓲ ꓠꓲ ꓣꓳ ꓚꓲ ꓛꓬ ꓠꓲꓹ ꓡꓶꓽ ꓗꓪ ꓕꓲ ꓣꓳ ꓕꓲ ꓣꓳ ꓝꓴꓲ ꓓꓰ ꓡꓯꓽ ꓘꓳˍ ꓟ꓾ ꓕꓲ ꓣꓳ ꓕꓲ ꓣꓳ ꓐꓯ ꓡꓯꓽ ꓘꓳˍ ꓟ꓾ ꓕꓲ ꓣꓳ ꓕꓲ ꓣꓳ ꓠꓲꓹ ꓟ ꓡꓰ ꓗꓪ ꓛꓴꓽ ꓙꓴ ꓡꓯꓽ ꓘꓳˍ ꓟ꓾ ꓖꓽ ꓖꓶ ꓡꓯꓽ ꓘꓳˍ ꓟ ꓟꓽ ꓐ ꓡ ꓟ꓾ ꓕꓲ ꓣꓳ ꓕꓲ ꓣꓳ ꓟꓽ ꓥ ꓠꓻ ꓡꓰ ꓝꓲ ꓠꓹ ꓟ ꓕꓱ ꓡꓱ ꓫꓱꓽ ꓠꓯꓸꓼ ꓗꓪ ꓓꓵꓽ ꓙ ꓓꓳ ꓡ ꓟ ꓮꓽ ꓙꓵ ꓠꓬ ꓧꓪꓽ ꓙꓳ ꓫꓵꓽ ꓙꓳ ꓥꓪ ꓐꓯ ꓡ ꓟ ꓥ ꓡꓳ꓿ ꓖꓳ ꓡꓱ ꓥ ꓟꓲ ꓝꓲ ꓓꓴ ꓒꓳ-ꓡꓳ ꓗꓪ ꓡ ꓟ ꓠꓬ ꓖꓽ ꓖꓶ ꓠꓲꓹ ꓠꓵ ꓠꓲꓹ ꓫꓱꓸ ꓤ ꓠꓲꓹ ꓙ ꓖꓴ ꓧꓳꓽ ꓟ ꓖꓶˍ ꓟ ꓚꓴꓽ ꓬꓲꓹ ꓖꓶ ꓡꓯꓽ ꓘꓳˍ ꓟ ꓟꓽ ꓥ꓿ ꓕꓱ ꓡꓱ ꓫꓵꓽ ꓠꓲꓹ ꓟ ꓓꓵꓽ ꓡ ꓟ ꓠꓬ ꓙꓲˍ ꓟ ꓠꓯꓸꓼ ꓗꓪ ꓓꓶꓽ ꓡꓯꓽ ꓘꓳˍ ꓟ ꓥ ꓪꓽ ꓦ ꓠꓯꓸꓼ ꓗꓪ ꓐꓯ꓿ ꓖꓳ ꓟ ꓡꓰ ꓐꓯ ꓠꓲꓹ ꓫꓵ ꓫꓵꓽ ꓥ꓿ ꓝꓮꓲ ꓕꓲ ꓘꓶꓽ ꓠꓬ ꓥꓪ ꓠꓬ ꓔꓷꓹ ꓖꓴ ꓗꓪ ꓔꓷꓹ ꓡꓳ ꓬꓰꓳ꓿ I have finished my race. I have finished my race. ꓕꓱ ꓟ race ꓕꓲ ꓟ ꓟ ꓥꓪ ꓔꓷꓹ ꓓꓰ ꓗꓪ ꓔꓷꓹ ꓖꓴ ꓗꓪ ꓔꓷꓹ ꓡꓳ ꓡꓰꓳ꓾ ꓔꓷꓹ ꓖꓴ ꓡꓰꓳ꓿ ꓥꓪ ꓠꓬ ꓔꓷꓹ ꓖꓴ ꓗꓪ ꓔꓷꓹ ꓡꓳ ꓬꓰꓳ ꓙꓳ ꓕꓱ꓿ ꓟꓲ ꓠꓬ ꓔꓷꓹ ꓖꓴ ꓗꓪ ꓔꓷꓹ ꓡꓳ ꓬꓰꓳ꓿ ꓔꓷꓹ ꓓꓰ ꓕꓲ ꓟ ꓔꓯ ꓔꓷꓹ ꓡꓯꓽ ꓘꓳ ꓔꓬ ꓫꓵꓽ ꓣꓳ ꓪꓴꓸ ꓠꓬ꓿ ꓖꓳ ꓡꓱ ꓟꓲ ꓝꓲ ꓓꓴ ꓒꓳ-ꓡꓳ ꓠꓬ ꓟꓶ ꓠꓬꓲ ꓠꓬ ꓔꓷꓹ ꓖꓴ ꓖꓳ ꓟ ꓔꓯ ꓔꓷꓹ ꓡꓳ ꓬꓰꓳ ꓐꓯ꓿ ꓬꓲ ꓧꓪ ꓡꓰ ꓠꓬꓲ ꓠꓬꓲ ꓠꓴ ꓐꓰ ꓥꓪ ꓠꓬ ꓔꓷꓹ ꓡꓯꓽ ꓘꓳ ꓔꓬ ꓢꓲ ꓫꓵꓽ꓿ ꓖꓳ ꓡꓱ ꓥ ꓟꓲ ꓕꓲ ꓧꓪ ꓠꓬ ꓣꓳ ꓠꓯ ꓡꓱꓸ ꓡꓰ ꓓꓴ ꓓꓴ ꓓꓶꓽ ꓐꓯ ꓣꓳ ꓠꓯ ꓕꓲ ꓧꓪ ꓠꓬ ꓡꓱꓸ ꓡꓰ ꓓꓴ ꓛꓲ ꓕꓲ ꓡꓰ ꓓꓴ ꓣꓳ ꓠꓯ ꓪꓽ ꓗꓷ ꓡꓰ꓿ ꓖꓳ ꓡꓱ ꓥ ꓟꓲ ꓠꓴ ꓠꓬ ꓥ ꓡꓱꓸ ꓡꓰ ꓟꓲ ꓕꓲ ꓞꓲꓼ ꓡꓱꓸ ꓗꓪ ꓡꓱꓸ ꓬꓰ ꓓꓴ ꓟꓽ ꓥ ꓣꓳ꓿ ꓠꓴ ꓔꓴ ꓠ ꓔ꓿ ꓮ ꓟꓯ꓿ ꓡꓱꓸ ꓬꓰ ꓕꓯ ꓔꓴ ꓡꓯ꓾ ꓡꓱꓸ ꓬꓰ ꓕꓯ ꓔꓴ ꓡꓯ꓿ ꓮ ꓟꓯ꓿ ꓕꓲ ꓐꓱ ꓠꓬ ꓕꓲ ꓧꓶꓸ ꓡꓱꓸ ꓬꓰ ꓕꓽ ꓠꓬ ꓪꓴꓸ ꓗꓪ ꓘꓬꓱꓼ ꓘꓬꓱꓼ ꓔ ꓠꓬꓲ ꓣꓳ ꓟꓽ ꓔꓴ ꓡꓳ꓿ ꓟꓽ ꓥ꓿ ꓖꓳ ꓡꓱ ꓥ ꓟꓲ ꓗꓪ ꓐꓰ ꓠꓲꓹ ꓫꓵˍ ꓟ ꓠꓬ ꓠꓴ ꓔꓷꓹ ꓓꓰꓺ ꓗꓪ ꓔꓷꓹ ꓡꓯꓽ ꓪ ꓕꓯ ꓙꓳ ꓡꓱꓸ ꓬꓰ ꓕꓯ ꓓꓳꓽ ꓡꓰ ꓕꓯ ꓔꓴ ꓡꓯ ꓙꓳ꓿ ꓖꓳ ꓡꓱ ꓥ ꓟꓲ ꓝꓮꓲ ꓕꓲ ꓘꓶꓽ ꓬꓳ ꓧꓪ ꓩꓴ ꓫꓵꓽ ꓥꓪ ꓐꓯ ꓠꓲ ꓮ ꓡꓲ ꓐꓯ ꓠꓴ ꓐꓯ ꓤ ꓠꓬꓲ ꓣꓱꓽ ꓠꓯ ꓕꓲ ꓫꓵꓽ ꓥ꓿ ꓠꓬꓲ ꓬꓲ ꓟꓸ ꓟꓲ ꓕꓲ ꓗꓪ ꓠꓬꓲ ꓫꓵꓽ ꓙꓰ ꓥ꓿ Running the race ꓐꓯ ꓓꓴ ꓕꓲ ꓘꓶꓽ ꓟ ꓠꓲ ꓘꓳ-ꓑꓲ-ꓕꓰ-ꓫꓲ ꓠꓬꓲ ꓟ ꓙꓳ ꓐ꓿ ꓮ ꓕꓽ ꓘꓳ-ꓑꓲ-ꓕꓰ-ꓫꓲ ꓟ ꓠꓲ running the race ꓐꓯ ꓓꓴ ꓕꓲ ꓠꓬꓲ ꓟ ꓪꓰ ꓟ ꓟꓲ ꓟ ꓠꓬꓲ ꓟ ꓙ꓿ ꓣꓷ-ꓢꓲ ꓬꓲ ꓕꓽ ꓟ ꓥ ꓟ ꓔꓶ ꓡꓯ ꓧꓳ ꓫꓵꓽ ꓔꓶ ꓔꓯ ꓡꓯ ꓧꓪ ꓟ ꓣꓷ-ꓢꓲ꓿ ꓘꓳ-ꓑꓲ-ꓕꓰ-ꓫꓲ ꓐꓯ ꓓꓴ ꓕꓲ ꓘꓶꓽ ꓟ ꓣꓳ ꓡꓳ ꓟꓲ ꓟꓲ ꓪꓰ ꓡꓲ ꓢꓴ ꓥꓪ ꓙꓳ ꓮ ꓡꓲ ꓠꓶ ꓬꓲ ꓫꓪ ꓠꓬꓲ ꓟ ꓮ ꓠꓶ ꓬꓲ ꓫꓪ ꓔ꓿ ꓧꓪ ꓩꓴ ꓫꓵꓽ ꓥꓪ ꓙꓳ ꓮ ꓘꓶ ꓮ ꓘꓶ ꓮ ꓘꓶ ꓮ ꓡꓲ ꓥ ꓓꓲ-ꓩ-ꓣꓷ-ꓠ ꓗꓷ ꓬꓰ ꓫꓬ꓿ ꓘꓳ-ꓑꓲ-ꓕꓰ-ꓫꓲ ꓟ ꓠꓲ ꓣꓷ-ꓢꓲ ꓬꓰ ꓓꓴ ꓕꓲ ꓟ ꓟ ꓡꓰ ꓗꓷ ꓬꓰ ꓔꓯ ꓠꓯ ꓣꓳ ꓠꓯ ꓟ-ꓣ-ꓔꓳ ꓕꓲ ꓟ ꓠꓽ ꓡꓯ꓿ ꓮ ꓟꓲ ꓟꓲ ꓟ-ꓣ-ꓔꓳ ꓟ ꓣꓳ ꓢꓲ ꓟ-ꓣ-ꓔꓳ ꓔꓷꓹ ꓡ ꓠꓴ ꓣꓳ ꓢꓲ ꓮ ꓫꓵ ꓐꓯ ꓪ ꓟ-ꓣ-ꓔꓳ ꓟ ꓟ-ꓣ-ꓔꓳ ꓐꓯ ꓓꓴ ꓔꓷꓹ ꓡ ꓠꓴ ꓟ ꓠꓯ ꓥꓪ ꓠꓯ ꓟ ꓠꓯ ꓬꓲ ꓜꓴꓻ ꓟꓯꓼ ꓔꓷꓹ ꓡ ꓳ꓿ ꓮ ꓟꓯ꓿ ꓕꓲ ꓣꓳ ꓔꓷꓹ ꓣꓳ ꓟ ꓥ ꓬꓲ ꓜꓴꓻ ꓟꓯꓼ ꓟ-ꓣ-ꓔꓳ ꓬꓲ ꓜꓴꓻ ꓟꓯꓼ ꓔꓷꓹ ꓕꓽ ꓠꓬ ꓮ ꓡꓲ ꓔꓷꓹ ꓔ ꓟꓲ ꓠꓬ ꓮ ꓟꓬꓹ ꓬꓲ ꓦ ꓕꓷꓹ ꓔꓷꓹ ꓢꓴ ꓟꓬ ꓮ ꓡꓲ ꓔꓷꓹ ꓐ ꓡ ꓡꓰ ꓔꓷꓹ ꓔ꓿ ꓖꓳ ꓡꓱ ꓥ ꓟꓲ ꓪꓴꓸ ꓟ ꓠꓬ ꓥ ꓕꓲ ꓟꓳꓻ ꓕꓲ ꓟ ꓡꓰ ꓕꓲ ꓟꓲ ꓕꓲ ꓟ ꓡꓰ ꓕꓲ ꓡꓰ ꓬꓲ ꓜꓴꓻ ꓟꓯꓼ ꓔꓷꓹ ꓓꓳ ꓕꓲ ꓟ ꓥꓳ ꓫꓵ꓿ ꓠꓴ ꓧꓪꓸ ꓝꓲ ꓢꓯꓼ ꓥ ꓧꓪꓸ ꓝꓲ ꓢꓯꓼ ꓐꓯ ꓟ ꓕꓲ ꓢ ꓮꓽ ꓙꓵ ꓕꓲ ꓠꓲꓹ ꓕꓲ ꓪꓺꓼ ꓢꓯꓼ ꓦ ꓢꓲ ꓔꓷꓹ ꓓꓳ ꓢꓯꓼ ꓟ ꓢꓯꓼ ꓟ ꓕꓲ ꓪꓺꓼ ꓢꓯꓼ ꓙꓳ ꓡꓯꓽ ꓘꓳ ꓢꓲ ꓕꓲ ꓐꓱ ꓠꓬ ꓮꓽ ꓘꓶꓸ ꓔꓷꓹ ꓔꓷꓹ ꓡꓳꓹ ꓬꓰꓳ ꓐꓯ ꓠꓴ ꓟꓽ ꓙꓳ ꓐꓷˍ꓿ ꓮꓽ ꓘꓶꓸ ꓔꓷꓹ ꓬꓲꓼ ꓜꓲ ꓕꓽ ꓖꓶ ꓠꓴ ꓧꓶꓽ ꓢꓲ ꓓꓳꓽ ꓬꓰ꓿ ꓠꓴ ꓔꓷꓹ ꓠꓹ ꓟ ꓠꓬ ꓡꓰ ꓥ ꓑꓳ ꓟ ꓑꓳ ꓟ ꓕꓲ ꓟ ꓔꓷꓹ ꓕꓲ ꓟ ꓥ ꓟ ꓮ ꓗꓪ ꓥ ꓟꓲ ꓐꓷ ꓢꓯꓼ ꓙꓳ ꓢꓯꓼ ꓗꓷ ꓔꓷꓹ ꓓꓴ ꓟ ꓥ꓿ ꓠꓴ ꓠꓬ ꓠꓽ ꓟꓽ ꓓ ꓖꓳ ꓡꓱ ꓟꓲ ꓮꓽ ꓘꓶꓸ ꓖꓶ ꓟꓽ ꓔꓷꓹ ꓟ ꓥ ꓕꓲ ꓡꓲ ꓔꓷꓹ ꓢꓯꓼ ꓦꓵ ꓢꓲ ꓠꓲ ꓗꓪ ꓬꓲ ꓟꓶ ꓔꓷꓹ ꓡꓳ ꓬꓰ ꓫꓵ꓿ ꓮ ꓟꓯ꓿ ꓟꓲ ꓟꓲ ꓕꓲ ꓐꓱ ꓣꓱꓽ ꓙꓲ ꓞꓳ ꓤ ꓟ ꓠꓬ ꓐꓯ ꓮ ꓡ ꓝꓴ ꓕꓲ ꓝꓴ ꓠꓲ ꓟ ꓥ ꓕꓲ ꓑꓹ ꓕꓲ ꓑꓹ ꓬꓰ-ꓢꓴ ꓡ ꓪ ꓡꓰ ꓗꓪ ꓑꓲ ꓡꓰ ꓑꓲ ꓡꓰ ꓕꓽ ꓢꓲ ꓠꓲ ꓦ ꓐꓲ ꓟ ꓢꓯꓼ ꓙꓳ ꓟ ꓐꓯ ꓢꓴ ꓙꓳ ꓢ꓿ ꓮ ꓡꓲ ꓗꓷ ꓐꓯ ꓠꓲꓹ ꓫꓵ ꓟ ꓠꓴ ꓮ ꓡꓲ ꓔꓷꓹ ꓔꓷꓹ ꓠꓴ ꓮ ꓡꓲ ꓥ ꓥ ꓠꓴ ꓬꓲ ꓟꓶ ꓗꓪ ꓩꓲ-ꓠꓲ-ꓫꓲ-ꓡꓮꓲ ꓗꓪ ꓛꓲ ꓠꓹ ꓟ ꓘꓶ ꓣꓳ ꓚꓬꓴ ꓫꓵ꓿ ꓬꓲ ꓟꓶ ꓗꓪ ꓔꓷꓹ ꓓꓰ ꓗꓪ ꓔꓷꓹ ꓡꓯꓽ ꓘꓳ ꓔꓯ ꓬꓲ ꓟꓶ ꓗꓪ ꓣꓳ ꓔꓯ ꓪꓴ-ꓢ ꓠꓲ ꓙꓽ ꓖꓶ ꓔ ꓟ ꓬꓲ ꓔꓶ ꓗꓪ ꓧꓪ ꓡꓰ ꓟ ꓬꓲ ꓔꓶ ꓟ ꓥ ꓧꓪ ꓡꓰ ꓟ ꓬꓲ ꓔꓶ ꓟ ꓥ ꓧꓪ ꓡꓰ ꓖꓴ ꓬꓲ ꓔꓶ ꓗꓪ ꓔꓷꓹ ꓛꓲ ꓠꓹ ꓟ ꓘꓶ ꓣꓳ ꓚꓬꓴ ꓫꓵ ꓥ꓿ ꓕꓲ ꓐꓱ ꓠꓬ ꓮꓽ ꓘꓶꓸ ꓗꓪ ꓮꓸ ꓔꓳꓸ ꓡꓰ ꓐꓬ ꓔꓴ ꓠꓬꓹ ꓥ ꓟꓲ ꓧꓪꓸ ꓡꓰ ꓖꓴ ꓔꓶ ꓪ ꓔꓶ ꓟꓽ ꓛꓵ ꓝꓲ ꓐꓯ ꓖꓴ ꓟꓽ ꓓ ꓟꓲ ꓠꓯ ꓗꓪ ꓮꓽ ꓢꓳ ꓐꓯ ꓗꓷ ꓟ ꓡꓰ ꓐꓷ꓿ ꓦ ꓟꓲ ꓓꓳꓽ ꓙꓳ ꓠꓲ ꓓꓻ ꓠꓲ ꓟꓽ ꓥ꓿ ꓬꓲ ꓪꓽ ꓔꓯ ꓛꓳꓽ ꓗꓷ ꓗꓹ ꓛꓲ ꓥꓪ ꓝꓮꓲ ꓦ ꓡ ꓣꓳ ꓠꓲ ꓔꓯ ꓢꓴ ꓓꓴ ꓡꓰ ꓐꓯ ꓗꓷ ꓬꓲ ꓟꓶꓽ ꓪ ꓛꓲ ꓔꓶ ꓛꓲ ꓡꓰ ꓟꓽ ꓐ ꓢꓴ ꓐꓯ ꓖꓴ ꓟꓽ ꓓ꓿ ꓖꓳ ꓡꓱ ꓠꓬꓲ ꓗꓪ ꓐꓯ ꓠꓲꓹ ꓫꓵˍ ꓟ ꓕꓲ ꓗꓪ ꓠꓬ ꓕꓲ ꓣꓳ ꓛꓳꓽ ꓛꓳ ꓬꓲ ꓓꓯꓽ ꓢꓯꓼ ꓥ ꓓꓻ ꓝꓲ ꓢꓯꓼ ꓬꓲ ꓓꓯꓽ ꓢꓯꓼ ꓥ ꓧꓪꓸ ꓬꓲ ꓝꓲ ꓢꓯꓼ ꓐꓯ ꓓꓴ ꓫꓵꓽ ꓔꓶ ꓡꓯꓽ ꓘꓳ ꓠꓴ ꓟꓽ ꓥ ꓐꓱ ꓫꓵꓽ꓿ ꓮ ꓘꓳ ꓮ ꓢꓳ ꓥ ꓠꓯ running the race ꓟ ꓠꓲ competition ꓟ ꓠꓴ ꓟ ꓳ ꓟ ꓕꓲ ꓣꓳ ꓕꓲ ꓣꓳ ꓮ ꓡꓲ ꓥ ꓫꓵꓽ ꓑꓬ ꓐꓳ ꓬꓲ ꓕꓲ ꓟ ꓥ ꓥ ꓟꓲ ꓥ ꓕꓲ ꓣꓳ ꓕꓲ ꓣꓳ ꓗꓳ ꓐꓳ ꓔ ꓐꓳ ꓠꓴ ꓬꓲ ꓓꓯꓽ ꓢꓯꓼ ꓥ ꓓꓻ ꓝꓲ ꓢꓯꓼ ꓥ ꓬꓲ ꓞꓳ ꓝꓲ ꓢꓯꓼ ꓐꓯ ꓓꓴ ꓟꓽ ꓥ꓿ ꓕꓲ ꓗꓪ ꓐꓯ ꓠꓲꓹ ꓫꓵˍ ꓓꓴ ꓟ ꓠꓬ ꓕꓲ ꓠꓲꓹ ꓕꓲ ꓪꓺꓼ ꓔꓶ ꓝꓲ ꓠꓲ ꓗꓪ ꓙꓲ ꓖꓴ ꓙꓳˍ ꓟ ꓬꓲ ꓔꓶ ꓗꓪ ꓬꓲ ꓟꓶꓽ ꓗꓪ ꓔꓶ ꓛꓲ ꓠꓹ ꓟ ꓐꓱ ꓶ ꓠꓬ ꓮ ꓡꓲ ꓕꓲ ꓣꓳ ꓡꓱꓸ ꓬꓰ ꓥ ꓟꓲ ꓕꓲ ꓣꓳ ꓕꓲ ꓣꓳ ꓖꓳ ꓙ ꓡꓯꓽ ꓘꓳ꓿ ꓮ ꓟꓯ꓿ ꓕꓲ ꓕꓲ ꓛꓱꓼ ꓡꓯꓽ ꓘꓳ ꓕꓲ ꓛꓱꓼ ꓡꓱꓸ ꓬꓰ ꓡꓯꓽ ꓘꓳ ꓕꓲ ꓛꓱꓼ ꓖꓳ ꓡꓯꓼ ꓶꓸ ꓕꓲ ꓛꓱꓼ ꓡꓱꓸ ꓬꓰ ꓡꓯꓼ ꓶꓸ ꓕꓲ ꓛꓱꓼ ꓖꓳ ꓔꓴ ꓡꓯꓽ ꓘꓳ ꓐꓯˍ ꓟ ꓬꓲ ꓟꓸ ꓟꓲ ꓕꓲ ꓟ ꓜꓽ ꓓꓴ ꓗꓪ ꓫꓬꓹ ꓕꓳ ꓗꓪ ꓝꓲ ꓓꓴ ꓒꓳ-ꓡꓳ ꓐꓯˍ ꓟ ꓖꓳ ꓠꓽ ꓐꓱ ꓙꓰ ꓟꓴꓽ ꓗꓪ ꓛꓬ ꓕꓽ ꓕꓲ ꓣꓳ ꓡꓰ ꓕꓽ ꓡꓯ ꓣꓳ꓿ Praise the Lord. ꓬꓲ ꓜꓴꓻ ꓟꓴꓽ ꓗꓪ ꓬꓲ ꓜꓴꓻ ꓓꓴꓽ ꓡꓯꓼ ꓐꓱ ꓣꓳ ꓥ꓿ ꓛꓬꓼ ꓟꓵ ꓟ ꓠꓬ ꓬꓲ ꓖꓳꓽ ꓗꓷ ꓡꓰ ꓝꓲ ꓟꓴꓽ ꓗꓪ ꓠꓬ ꓒ ꓐꓲ ꓐꓲ ꓡꓰ ꓝꓲ ꓐꓱ ꓫꓵ ꓟꓸ ꓟꓲ ꓣꓳ ꓙꓳ ꓫꓵ꓿ ꓮ ꓤ ꓠꓴ ꓕꓲ ꓣꓳ ꓮꓽ ꓔꓶ ꓔꓶ ꓗꓪ ꓟꓴꓽ ꓗꓪ ꓓꓹ ꓓꓹ ꓥ ꓕꓲ ꓔꓬ ꓤ ꓠꓴ ꓡꓯ ꓮꓽ ꓘꓶꓸ ꓐꓴ ꓡ ꓠꓬꓹ ꓐꓴ ꓡꓰ ꓟꓽ ꓓ꓿ ꓥꓳ ꓡꓰ ꓮ ꓟꓶ ꓟꓲ ꓟꓬ ꓟꓴꓽ ꓗꓪ ꓙꓰ ꓓꓳ ꓫꓵ ꓥ ꓧꓪ ꓤ ꓓꓳ ꓮ ꓡꓲ ꓟ ꓡꓰ ꓟꓽ ꓧꓪ ꓡꓰ ꓟꓽ ꓛꓵ ꓐꓯ ꓓ ꓟꓴꓽ ꓗꓪ ꓕꓲ ꓣꓳ ꓛꓬ ꓕꓽ ꓘꓶꓸ ꓠꓬꓹ ꓐꓴ ꓥꓳ ꓡꓰ ꓟꓴꓽ ꓗꓪ ꓗꓷ ꓜꓴꓻ ꓟꓬꓽ ꓙꓵꓽ ꓛꓲ ꓕꓽ ꓗꓹ ꓛꓲ ꓟꓽ ꓛꓬ ꓝꓲ ꓓꓴ ꓒꓳ-ꓡꓳ ꓐꓯ ꓠꓲꓹ ꓫꓵˍ ꓟ ꓔꓷꓹ ꓡꓯꓽ ꓘꓳ ꓔꓷꓹ ꓔꓯ ꓡꓯꓽ ꓘꓳ ꓕꓱ ꓡꓱ ꓐꓱ ꓔꓷꓹ ꓔꓯ ꓡꓯꓽ ꓘꓳ ꓐꓯ ꓠꓬ ꓮꓽ ꓟ ꓥ ꓟꓲ ꓗꓸ ꓠꓯꓸ ꓢꓴ ꓕꓽ ꓞꓰꓻ ꓦꓲ ꓝꓲ꓾ ꓮꓽ ꓟ ꓥ ꓟꓲ ꓟꓲꓸ ꓙꓰ ꓗꓪ ꓛꓲ ꓝꓲ ꓡꓯ꓿ Praise the Lord. ꓮꓽ ꓟ ꓥ ꓟꓲ ꓗꓸ ꓠꓯꓸ ꓢꓴ ꓗꓪ ꓡꓱꓸ ꓬꓰ ꓙꓳˍ ꓥ ꓟꓲ ꓕꓱ ꓛꓳ ꓖꓳ ꓡꓯꓽ ꓘꓳ ꓕꓱ ꓘꓶꓻ ꓡꓯꓽ ꓘꓳ ꓕꓱ ꓡꓯꓼ ꓒꓯꓹ ꓗꓪ ꓐꓰ ꓖꓳ ꓡꓯꓽ ꓘꓳ ꓢꓲ ꓢꓯꓼ ꓙꓳˍ ꓟ ꓦ ꓠꓯꓸꓼ ꓗꓪ ꓦ ꓜꓴ ꓗꓪ ꓐꓰ ꓓꓶꓽ ꓧꓪꓸ ꓡꓰ ꓠꓹ ꓟ ꓐꓱ ꓟꓯꓼ ꓜꓴ ꓡꓰ ꓐꓰ ꓣꓳ ꓥ ꓟꓲ ꓜꓴ ꓔꓷꓹ ꓡꓯ ꓐꓰ ꓫꓵ꓿ ꓬꓲ ꓜꓴ ꓓꓶꓽ ꓡꓯꓽ ꓘꓳ ꓡꓯ꓿ ꓖꓳ ꓡꓱ ꓠꓬꓲ ꓗꓪ ꓟꓯꓼ ꓜꓴ ꓐꓯˍ ꓟ ꓕꓱ ꓗꓪ ꓟꓽ ꓥ꓾ ꓕꓱ ꓗꓪ ꓝꓲ ꓓꓴ ꓒꓳ-ꓡꓳ ꓐꓯ ꓔꓴˍ ꓟ ꓠꓬ ꓕꓲ ꓣꓳ ꓕꓲ ꓣꓳ ꓡꓰ ꓟꓽ ꓥ꓿ ꓬꓲ ꓜꓴ ꓬꓲ ꓟꓯꓼ ꓓꓶꓽ ꓡꓯꓽ ꓘꓳˍ ꓟ ꓔꓷꓹ ꓔꓯ ꓡꓯꓽ ꓘꓳˍ ꓟ ꓬꓲ ꓦꓬꓼ ꓠꓬꓲ ꓥ ꓡꓳ꓿ ꓖꓳ ꓡꓱ ꓠꓬꓲꓸ ꓠꓬꓲ ꓗꓪ ꓔꓬ ꓟ ꓬꓲꓼ ꓤ ꓤ ꓐꓴ ꓡꓰ ꓣꓳ ꓔꓷꓹ ꓔꓯ ꓡꓯꓽ ꓘꓳˍ ꓟ ꓠꓬ ꓥꓪ ꓕꓯꓽ ꓢ ꓬꓲ ꓓꓻ ꓝꓲ ꓢ ꓥꓪ ꓢꓲ ꓬꓲ ꓕꓯꓽ ꓢ ꓓꓻ ꓝꓲ ꓢ ꓐꓯˍ ꓟ ꓟꓽ ꓥ꓿ ꓮꓽ ꓟ ꓥ ꓟꓲ ꓕꓲ ꓡꓲꓹ ꓓꓻ ꓝꓲ ꓕꓲ ꓡꓲꓹ ꓧꓪ ꓡꓰ ꓠꓹ ꓟ ꓔꓯ ꓪꓴ-ꓢ ꓘꓴ ꓔꓬ ꓫꓵ꓿ ꓝꓲ ꓓꓴ ꓒꓳ-ꓡꓳ ꓐꓯˍ ꓟ ꓕꓲ ꓟ ꓔꓯ ꓟꓸ ꓟꓲ ꓟ ꓕꓲ ꓟ ꓔꓯ ꓥꓳ ꓫꓵ꓿ ꓖꓳ ꓡꓱ ꓠꓬꓲ ꓮ ꓡꓲ ꓕꓱ ꓥ ꓟꓲ ꓬꓲ ꓪꓴꓸ ꓔꓷꓹ ꓔꓯ ꓡꓯꓽ ꓘꓳˍ ꓟ ꓬꓲ ꓚꓵˍ ꓡꓰ ꓟꓽ ꓥ ꓟꓽ ꓥ꓿ ꓬꓲ ꓟꓶꓽ ꓗꓪ ꓛꓲ ꓣꓳ ꓠꓯ ꓢꓯꓼ ꓙꓳ ꓙꓳ ꓗꓪ ꓛꓲ ꓥ ꓟꓲ ꓢꓯꓼ ꓟ ꓦꓯꓼ ꓦꓯꓼ ꓔ ꓥ ꓟꓲ ꓢꓯꓼ ꓙꓳ ꓙꓳ ꓗꓪ ꓔꓷꓹ ꓑꓲ ꓡꓰ ꓝꓲ ꓡꓯ꓿ ꓬꓲ ꓪꓴꓸ ꓕꓲ ꓕꓳ ꓟ ꓔꓶꓹ ꓢꓯꓼ ꓐꓯ ꓔꓯ ꓠꓲ ꓢꓯꓼ ꓟ ꓟꓶ ꓙꓳ ꓠꓲ ꓮ ꓠꓯ ꓜꓳꓽ ꓡ ꓛꓳ ꓟ ꓐꓯ ꓡꓯꓼ ꓟꓲ ꓔꓶꓹ ꓓꓴ ꓟ ꓥ ꓥ꓿ ꓗꓪ ꓟꓲꓸ ꓙꓲ ꓗꓪ ꓔꓶꓹ ꓛꓲ ꓠꓹ ꓟ ꓐꓱ ꓶ ꓕꓲ ꓟ ꓘꓶꓻ ꓣꓳ ꓚꓬ ꓥ ꓐꓯ ꓝꓲ ꓓꓴ ꓒꓳ-ꓡꓳ ꓕꓲ ꓟ ꓡꓰ ꓐꓯ ꓔꓬ ꓠꓬꓲ ꓠꓬꓲ ꓟ ꓦꓬꓼ ꓠꓬꓲ ꓗꓪ ꓠꓬꓲ ꓤ ꓤ ꓐ ꓡꓰ ꓣꓳ ꓠꓬ ꓔꓶꓹ ꓔꓯ ꓡꓯꓽ ꓘꓳ ꓔꓬ ꓔꓶꓹ ꓓꓰ ꓕꓲ ꓟ ꓔꓯ ꓗꓪ ꓙꓲ ꓖꓴ ꓙꓳˍ ꓟ ꓬꓲ ꓔꓶ ꓗꓪ ꓔꓶꓹ ꓓꓰ ꓡꓰ ꓔꓶꓹ ꓪ ꓡꓰ ꓠꓹ ꓟ ꓔꓶꓹ ꓟꓶ ꓡꓰ ꓠꓹ ꓟ ꓐꓱ ꓶ ꓛꓲ ꓠꓹ ꓟ ꓐꓱ ꓶ ꓪꓴ-ꓢ ꓡꓰ ꓣꓳ ꓔꓯ ꓘꓴ ꓔꓬ ꓫꓵ꓿ ꓖꓳ ꓡꓱ ꓝꓲ ꓓꓴ ꓒꓳ-ꓡꓳ ꓕꓲ ꓟ ꓔꓯ ꓣꓳ ꓜꓽ ꓜꓲꓼˍ ꓟ ꓑꓶꓸ ꓓꓴ ꓠꓲ ꓪꓴ-ꓢ ꓘꓴ ꓘꓶꓽ ꓕꓲ ꓟ ꓠꓬ ꓥꓪ ꓠꓯꓸꓼ ꓪ ꓘꓴ ꓘꓶꓽ ꓕꓲ ꓟ ꓠꓬ ꓔꓶꓹ ꓓꓰ ꓕꓲ ꓟ ꓔꓯ ꓙꓲ ꓖꓴ ꓙꓳˍ ꓟ ꓬꓲ ꓔꓶ ꓗꓪ ꓔꓶꓹ ꓛꓲ ꓡꓰ ꓠꓹ ꓟ ꓐꓱ ꓶ ꓥꓪ ꓔꓯ ꓘꓴ ꓔ ꓡꓳ ꓐꓯ ꓡꓳ꓿ ꓬꓲ ꓠꓲꓹ ꓟ ꓠꓯꓸꓼ ꓗꓪ ꓬꓲ ꓠꓲꓹ ꓦ ꓠꓯꓸꓼ ꓗꓪ ꓬꓲ ꓚꓵ ꓚꓵ ꓙꓲ ꓙꓲ ꓙꓽ ꓜꓲꓼ ꓔꓳ ꓫꓵꓽ ꓥ꓿ ꓗꓴꓷ ꓟꓲ ꓟꓲ ꓠꓴ ꓐꓰ ꓥ ꓥ ꓟꓲ ꓕꓲ ꓕꓱ ꓔꓶꓹ ꓮ ꓪꓴꓽ ꓧꓶ ꓟꓽ ꓓ ꓐꓷ ꓕꓱ ꓡꓯꓼ ꓔꓶꓹ ꓤ ꓐꓯ ꓓꓳ ꓕꓽ ꓬꓲ ꓡꓯ꓿ ꓪꓽ ꓘꓴ ꓖꓶ ꓟꓽ ꓙꓰ ꓙꓰ ꓪꓽ ꓘꓴ ꓡꓯ꓿ ꓮ ꓟꓯ꓿ ꓮ ꓟꓲ ꓠꓬꓲ ꓦꓬꓼ ꓘꓴ ꓓꓳ ꓦ ꓠꓬ ꓪ ꓠꓬꓲ ꓘꓴ ꓟꓽ ꓛꓵ ꓕꓲ ꓑꓹ ꓳ ꓡꓰ ꓖꓶ ꓟꓽ ꓥ ꓢꓲ ꓟꓸ ꓟꓲ ꓕꓲ ꓑꓹ ꓵ ꓢꓲ ꓕꓲ ꓑꓹ ꓟꓶ ꓦꓯ ꓕꓲ ꓧꓶꓸ ꓩꓴ ꓢꓯꓼ ꓖꓶ ꓟꓽ ꓥ ꓢꓲ ꓔꓷꓹ ꓓꓰ ꓕꓲ ꓟ ꓔꓷꓹ ꓔ ꓕꓽ ꓕꓲ ꓑꓹ ꓡꓰ ꓟꓽ ꓦ ꓮ ꓙ ꓕꓱ ꓡꓰ ꓢꓯꓼ ꓟ ꓙ ꓫꓬꓹ ꓪ ꓡꓰ ꓖꓲ ꓠ ꓔ ꓐꓰ ꓫꓵ꓿ ꓮ ꓡ ꓕꓲ ꓐꓱ ꓠꓬ ꓔꓷꓹ ꓓꓴ ꓟ ꓕꓲ ꓘꓹ ꓠꓬ ꓚꓬ ꓗꓪ ꓮ ꓡ ꓝꓴ ꓕꓲ ꓢꓯꓼ ꓙꓳ ꓙꓳ ꓬꓰ ꓖꓶ ꓟꓴꓽ ꓗꓪ ꓢꓯꓼ ꓟ ꓦꓯꓼ ꓐꓽ ꓢꓲ ꓠꓲ ꓕꓲ ꓕꓱ ꓗꓪ ꓓꓳ ꓡꓰ ꓫꓵ ꓐꓯ ꓖꓴ ꓟ ꓔ꓿ ꓖꓳ ꓡꓱ ꓥ ꓟꓲ ꓪꓴ-ꓢ ꓡꓰ ꓣꓳ ꓔꓯ ꓟꓲ ꓟꓲ ꓘꓴ ꓔꓬ ꓟ ꓠꓬ ꓡꓰ ꓥ꓿ ꓠꓴ ꓪꓽ ꓠꓬ ꓮ ꓡꓲ ꓥ ꓟꓲ ꓔꓷꓹ ꓓꓰ ꓕꓲ ꓟ ꓔꓯ ꓔꓷꓹ ꓡꓳ ꓡꓰ ꓝꓲ ꓗꓪ ꓙꓲ ꓖꓴ ꓙꓳˍ ꓟ ꓬꓲ ꓔꓶ ꓗꓪ ꓔꓷꓹ ꓛꓲ ꓡ ꓝꓲ ꓐꓯ ꓣꓳ ꓔꓯ ꓬꓲ ꓡꓰ ꓘꓴ ꓔꓬ ꓟ ꓥ꓿ ꓖꓳ ꓡꓱ ꓝꓲ ꓓꓴ ꓒꓳ-ꓡꓳ ꓠꓬ ꓡꓰ ꓐꓯ ꓬꓲ ꓔꓷꓹ ꓓꓰ ꓗꓪ ꓔꓷꓹ ꓖꓴ ꓡꓰꓳ꓾ ꓔꓷꓹ ꓧꓪ ꓡꓰꓳ ꓙꓳ꓿ ꓥꓪ ꓠꓬ ꓔꓷꓹ ꓖꓴ ꓗꓪ ꓔꓷꓹ ꓡꓳ ꓬꓰꓳ꓾ ꓔꓷꓹ ꓡꓳ ꓬꓰꓳ ꓣꓳ ꓖꓶ꓿ ꓣꓳ ꓥ ꓟꓲ ꓥꓪ ꓟꓲ ꓔꓷꓹ ꓡꓳ ꓡꓰꓳ ꓐꓯ ꓐ ꓡ ꓠꓹ ꓔ꓿ ꓠꓬꓲ ꓠꓬꓲ ꓣꓳ ꓠꓯꓸ ꓢꓯꓸ ꓔꓬ ꓟ ꓜꓲ ꓦꓬꓼ ꓠꓬꓲ ꓕꓲ ꓕꓲ ꓙꓵꓽ ꓗꓪ ꓬꓲ ꓟꓶ ꓗꓪ ꓣꓳ ꓜꓲ ꓦꓬꓼ ꓠꓬꓲ ꓛꓲ ꓥ ꓟꓲ ꓙꓵꓻ ꓠꓲꓹ ꓕꓲ ꓕꓲ ꓟ ꓗꓪ ꓐꓰ ꓔꓷꓹ ꓡꓳ ꓡꓰ ꓠꓹ ꓟ ꓐꓱ ꓪꓴ-ꓢ ꓣꓳ ꓔꓯ ꓥꓳ ꓡꓳꓸ ꓔꓬ꓾ ꓪꓴ-ꓢ ꓣꓳ ꓔꓯ ꓘꓴ ꓔꓬ ꓡꓳ꓾ ꓪꓴ-ꓢ ꓣꓳ ꓔꓯ ꓩꓴ ꓠꓬꓲ ꓔꓬ ꓡꓳ ꓐꓰ ꓟꓬ ꓡꓰ ꓕꓲ ꓣꓳ ꓥ ꓟꓲ ꓖꓳ ꓠꓬꓲ ꓪꓴ ꓢꓲ ꓒꓽ ꓬꓰ-ꓢꓴ ꓕꓲ ꓕꓲ ꓣꓳ ꓠꓯꓸꓼ ꓗꓪ ꓗꓷ ꓠꓹ ꓟ ꓕꓲ ꓟ ꓗꓷ ꓔ ꓕꓯ ꓬꓰ-ꓢꓴ ꓙꓲ-ꓢꓴ ꓠꓴ ꓠꓯꓸꓼ ꓗꓪ ꓕꓲ ꓕꓲ ꓣꓳ ꓔꓯ ꓠꓴ ꓗꓷ ꓔ ꓕꓯ ꓟꓳꓼ ꓡꓳ ꓢ ꓗꓪ ꓬꓰ-ꓢꓴ ꓥꓳ ꓐꓰ ꓕꓲ ꓟ ꓕꓲ ꓕꓲ ꓣꓳ ꓔꓯ ꓠꓴ ꓦ ꓡꓱ ꓐꓳ ꓔ ꓕꓯ ꓠꓴ ꓠꓬ ꓔꓷꓹ ꓡꓳ ꓐ ꓡ ꓟ ꓡ ꓞꓳ ꓕꓲ ꓣꓳ ꓥ ꓡꓳ꓿ ꓧꓪ ꓡꓰ ꓪ ꓕꓲ ꓧꓪ ꓬꓰ ꓥꓳ ꓧꓪ ꓡꓰ ꓪ ꓐꓯ ꓐ ꓡ ꓟ ꓕꓲ ꓣꓳ ꓥꓳ꓿ ꓬꓲꓼ ꓙ ꓙ ꓐꓴ ꓡꓰ ꓠꓬꓲ ꓠꓬꓲ ꓣꓳ ꓚꓲ ꓛꓬ ꓠꓴ ꓐꓰ ꓥꓪ ꓚꓲ ꓛꓬ ꓥꓪ ꓐꓱ ꓠꓴ ꓔꓷꓹ ꓙ ꓟ ꓐꓰ ꓮ ꓡꓲ ꓟꓯꓸ ꓔꓷꓹ ꓙ ꓟ ꓐ ꓡ꓿ ꓮ ꓟꓯ꓿ ꓕꓲ ꓗꓪ ꓠꓽ ꓮꓽ ꓙ ꓕꓳ ꓟꓽ ꓓ ꓟ꓾ ꓕꓲ ꓗꓪ ꓠꓽ ꓣꓲ-ꓒꓲ-ꓡꓰ-ꓢꓲ-ꓟꓯ ꓬꓰ ꓟꓽ ꓓ ꓪ ꓕꓲ ꓟ ꓟ꓾ ꓢꓲ-ꓐ-ꓔꓲ-ꓚꓴ-ꓫꓵ ꓬꓰ ꓟꓽ ꓓ꓿ ꓥ ꓐꓱ ꓠꓴ ꓬꓰ ꓠꓴ ꓥ ꓐꓱ ꓔꓷꓹ ꓙ ꓥ ꓐꓯ ꓟꓽ ꓐ ꓡ꓿ ꓟꓲ ꓙ ꓖꓴ ꓟꓲ ꓔꓷꓹ ꓠ ꓔ꓿ ꓮ ꓟꓯ꓿ ꓟꓲ ꓙꓵꓻ ꓠꓲꓹ ꓗꓪ ꓟꓲ ꓔꓷꓹ ꓠ ꓔ꓿ ꓟꓲ ꓛꓲ ꓕꓳ ꓗꓪ ꓟꓲ ꓔꓷꓹ ꓠ ꓔ꓿ ꓠꓴ ꓮ ꓡꓲ ꓔꓶ ꓠꓹ ꓟ ꓪꓴ-ꓢ ꓠꓯꓸ ꓙꓽ ꓖꓶ ꓔ ꓟ ꓠꓴ ꓟꓲꓽ ꓔꓯ ꓠꓴ ꓬꓰ ꓠ ꓔ ꓫꓵ꓿ ꓪꓴ-ꓢ ꓘꓴ ꓘꓶꓽ ꓟ ꓕꓲ ꓣꓳ ꓕꓲ ꓣꓳ ꓟꓽ ꓧꓪ꓿ ꓣꓳ ꓔꓯ ꓘꓴ ꓔ ꓟ ꓮꓽ ꓙꓵ ꓔꓯ ꓬꓲ ꓘꓴ ꓘꓶꓽ ꓥ ꓔꓯ ꓑ ꓙꓽ꓾ ꓠꓴ ꓖꓶ ꓑ ꓙꓽ꓾ ꓠꓴ ꓖꓶ ꓑ ꓙꓽ꓾ ꓠꓴ ꓠꓯꓸ ꓗꓪ ꓬꓲ ꓘꓴ ꓘꓶꓽ ꓮꓽ ꓙꓵ ꓙꓳ꓿ ꓘꓴ ꓘꓶꓽ ꓕꓲ ꓟ ꓔꓯ ꓣꓳ ꓠꓯ ꓜꓴꓽ ꓔ ꓢꓲ ꓠꓲ ꓠꓴ ꓔꓶ ꓓꓴ ꓟ ꓔꓯ ꓠꓴ ꓚꓲ ꓛꓬ ꓔꓶ ꓪ ꓡꓰ ꓝꓲ꓿ ꓮꓽ ꓟ ꓥ ꓟꓲ ꓠꓴ ꓛꓲ ꓒꓯꓹ ꓗꓪ ꓠꓴ ꓛꓲ ꓠꓲ ꓓꓱꓼ ꓡ ꓢꓴ ꓟꓽ ꓙꓬ꓾ ꓠꓴ ꓛꓲ ꓠꓲ ꓟ ꓠꓴ ꓓꓱꓼ ꓠ ꓔ꓿ Praise the Lord. ꓣꓳ ꓛꓲ ꓠꓲ ꓟ ꓠꓯ ꓟꓲ ꓛꓲ ꓠꓲ ꓟꓲ ꓟꓽ ꓥ ꓐꓲ ꓐꓲ ꓬꓰ ꓔꓯ꓾ ꓟꓲ ꓛꓲ ꓠꓲ ꓟ ꓟꓲ ꓐꓲ ꓐꓲ ꓬꓰ ꓫꓪ ꓒꓴ ꓔꓯ꓿ ꓮ ꓡꓯ ꓠꓴ ꓛꓲ ꓠꓲ ꓥ ꓓꓱꓼ ꓐꓰ ꓓꓱꓼ ꓙ ꓘꓶ ꓟꓽ ꓙꓳ꓿ ꓟꓲ ꓛꓲ ꓠꓲ ꓟꓲ ꓓꓱꓼ ꓔꓯ ꓟꓽ ꓥ ꓟꓲ ꓛꓲ ꓔꓴ ꓟꓲ ꓔꓴ ꓔꓯ꓿ ꓮꓽ ꓟ ꓥ ꓟꓲ ꓣꓳ ꓛꓲ ꓔꓴ ꓗꓪ ꓔꓴ ꓡ ꓢꓴ ꓠꓲꓹ ꓐꓯ ꓕꓱ ꓟꓽ ꓙꓳ꓿ ꓳ ꓥ ꓠꓴ ꓛꓲ ꓔꓴ ꓔꓴ ꓢꓲ ꓠꓲ ꓥ ꓠꓴ ꓔꓶ ꓙ ꓠꓴ ꓐꓱ ꓖꓶ ꓐꓯ ꓟꓽ ꓐ ꓡ꓿ ꓖꓳ ꓠꓬ ꓮꓽ ꓟ ꓥ ꓟꓲ ꓮ ꓡꓲ ꓕꓱ ꓟꓲ ꓚꓲ ꓛꓬ ꓟꓲ ꓔꓶ ꓠ ꓔ꓿ ꓮ ꓟꓯ꓿ ꓖꓳ ꓡꓱ ꓥ ꓟꓲ ꓣꓳ ꓑ ꓕꓲ ꓗꓪ ꓔꓶ ꓡꓯꓽ ꓘꓳ ꓢꓴ ꓐꓰ ꓕꓲ ꓪꓺꓼ ꓡꓯꓼ ꓒꓯꓹ ꓜꓴꓽ ꓙ ꓖꓳ ꓙ ꓣꓳ ꓕꓲ ꓟ ꓝꓲ ꓓꓴ ꓒꓳ-ꓡꓳ ꓠꓯ ꓣꓳ ꓔꓯ ꓖꓳ ꓡꓱ ꓪꓴꓸ ꓔꓬ ꓡꓳ꓿ ꓥꓳ ꓡꓰ ꓖꓳ ꓡꓱ ꓠꓬꓲ ꓣꓳ ꓮ ꓡꓲ ꓕꓲ ꓣꓳ ꓥ ꓟꓲ ꓣꓳ ꓠꓯꓸꓼ ꓗꓪ ꓬꓲ ꓟꓶꓽ ꓗꓪ ꓛꓲ ꓔꓶ ꓧꓪꓸ ꓡꓰ ꓠꓹ ꓟ ꓐꓱ ꓶ ꓣꓳ ꓓꓵꓽ ꓙ ꓡꓯ꓿ ꓣꓳ ꓢꓯꓼ ꓕꓴ ꓓꓴ ꓬꓰ ꓡꓯ꓿ ꓟꓲ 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 ꓠꓯ ꓗꓪ ꓟ ꓔꓶ ꓟꓽ ꓐ ꓡ ꓟ ꓠꓴ ꓔꓯ ꓮꓽ ꓘꓶꓸ ꓙꓳˍ ꓡꓳ꓿ ꓠꓴ ꓡꓱꓸ ꓬꓰˍ ꓟ ꓕꓱ ꓟ ꓔꓶ ꓠꓹ ꓟ ꓐꓯ ꓖꓴ ꓟ ꓔ꓿ ꓠꓴ ꓡꓯꓼ ꓒꓯꓹ ꓗꓪ ꓡꓯꓽ ꓘꓳ ꓪ ꓡꓳꓸ ꓓꓽ ꓟꓲ ꓠꓯ ꓗꓹ ꓛꓲ ꓓꓴ꓾ ꓟꓲ ꓠꓯ ꓗꓪ ꓟ ꓢ ꓓꓴ꓾ ꓟꓲ ꓠꓯ ꓗꓪ ꓟ ꓢ ꓢ ꓐꓰ ꓠꓴ ꓔꓯ ꓧꓳꓽ ꓔꓬ ꓟ ꓮ ꓟ ꓔꓲ ꓔꓳ ꓥꓳ ꓙꓳ꓾ ꓮꓸ ꓫꓵ ꓥꓳ ꓙꓳ꓾ ꓗꓪ ꓟꓲ ꓓꓰ ꓥꓳ ꓔꓲ ꓔ ꓕꓽ ꓟ ꓕꓽ ꓟ ꓛꓳ ꓙꓳ ꓐꓯ ꓖꓴ ꓟ ꓔ꓿ ꓟꓲ ꓠꓯ ꓔꓳ ꓗꓪ ꓠꓬꓲ ꓢꓴ ꓥ ꓥ ꓦ ꓐꓬꓱꓽ ꓟꓳ ꓥ ꓙꓲ ꓛꓳ ꓬꓰ ꓥ ꓦ ꓐꓬꓱꓽ ꓟꓳ ꓥ ꓮꓽ ꓙꓵ ꓛꓳ ꓗꓹ ꓛꓳ ꓗꓹ ꓟ ꓔꓯ ꓡꓯꓼ ꓒꓯꓹ ꓡꓯ ꓠꓬꓲ ꓪꓰ ꓔꓯ ꓟꓽ ꓗꓯꓸ ꓐꓯ ꓠꓲꓹ ꓗꓪ ꓟꓽ ꓫꓵ ꓟꓶ ꓟꓶ ꓟꓽ ꓙ꓿ ꓥꓳ ꓡꓯ ꓮ ꓡꓲ ꓟ ꓡꓰ ꓟ ꓔꓯ ꓟꓽ ꓬꓲ ꓢꓴ ꓩꓰ-ꓢꓲ-ꓐꓴ ꓟꓽ ꓛꓳ ꓢꓴ ꓩꓰ-ꓢꓲ-ꓐꓴ ꓟꓽ ꓫꓱ ꓢꓴ ꓠꓽ ꓠꓲꓹ ꓗꓪ ꓟꓽ ꓫꓱ ꓢꓴ ꓐꓯ ꓖꓴ ꓟ ꓔ ꓙꓽ-ꓠꓽ-ꓣꓷ-ꓫꓲ ꓕꓲ ꓕꓲ ꓟ ꓗꓪ ꓙꓽ-ꓠꓽ-ꓣꓷ-ꓫꓲ ꓕꓲ ꓕꓲ ꓟ ꓟ ꓘꓶꓸ ꓙꓳ ꓓꓳ ꓥ ꓫꓵ꓿ ꓬꓲ ꓚ ꓥꓳ ꓜꓶꓻ ꓮ ꓟꓶ ꓦꓬꓼ ꓠꓬꓲ ꓕꓲ ꓟ ꓙꓽ-ꓠꓽ-ꓣꓷ-ꓫꓲ ꓕꓲ ꓕꓲ ꓟ ꓟꓲ ꓠꓯꓸꓼ ꓗꓪ ꓙꓳ ꓘꓰꓸ ꓓꓴ ꓮꓽ ꓘꓶꓸ ꓙꓳ꓿ ꓮꓸ ꓫꓵ ꓐꓶ ꓓꓴ ꓟꓲ ꓟꓲ ꓙꓽ-ꓠꓽ-ꓣꓷ-ꓫꓲ ꓕꓲ ꓟ ꓠꓯꓸꓼ ꓗꓪ ꓕꓯ-ꓗꓷ-ꓠꓳ-ꓡꓳ-ꓙꓲ ꓕꓲ ꓕꓲ ꓟ ꓟ ꓟꓲ ꓠꓯ ꓗꓪ ꓪꓴꓽ ꓡ ꓟꓴ ꓡ ꓠꓹ ꓟ ꓮꓽ ꓘꓶꓸ ꓙꓳ ꓟ ꓑꓶꓸ ꓓꓴ ꓣꓳ ꓔꓯ ꓠꓯ ꓕꓲ ꓗꓪ ꓕꓲ ꓡꓰ ꓕꓲ ꓡꓰ ꓚꓳ ꓞꓹ ꓫꓵ꓿ ꓪ ꓔ ꓣꓳ ꓠꓯ ꓙꓲˍ ꓟ ꓐꓰ ꓥꓶˍ ꓟ ꓐꓰ ꓙꓲˍ ꓟ ꓐꓰ ꓖꓳ ꓟ ꓔꓯ ꓒꓯꓼ ꓟꓽ ꓐ ꓡ ꓗꓪ ꓛꓲ ꓠꓴ ꓗꓷ ꓠꓬꓲ ꓗꓷ ꓛꓲ ꓪ ꓘꓰꓹ ꓕꓯ ꓡꓳ꓿ ꓠꓴ ꓠꓬꓲ ꓗꓷ ꓛꓲ ꓪ ꓘꓰꓹ ꓕꓯ ꓡ ꓤ ꓠꓯ ꓮ ꓡꓲ ꓟ ꓬꓰꓳ꓿ ꓮ ꓐꓳ ꓕꓲ ꓟ ꓔꓯ ꓓꓲ-ꓢꓷ-ꓠꓲ ꓠꓹ ꓟ ꓓꓲ-ꓢꓷ-ꓠꓲ ꓠꓹ ꓟ ꓐꓱ ꓟ ꓠꓯ the gift of discernment and the spirit of discernment ꓟ ꓥ ꓦ ꓗꓪ ꓟ ꓒꓯꓼ ꓗꓪ ꓟ ꓢꓲ ꓗꓪ ꓟ ꓦ ꓔꓲ ꓕꓲ ꓟ ꓟ ꓣꓳ ꓠꓯꓸꓼ ꓗꓪ ꓟꓽ ꓙꓳ ꓐꓷˍ ꓠꓬ ꓙꓲ ꓣꓳ ꓓꓴ ꓥꓳ꓿ ꓮꓸ ꓫꓵ ꓑꓶꓸ ꓓꓴ ꓡꓯꓽ ꓘꓳ ꓡꓯꓼ ꓶꓸ ꓠꓬ ꓮꓽ ꓙꓵ ꓠꓬ ꓢ-ꓓꓯ ꓚꓳ ꓣꓴ ꓗꓪ ꓬꓰˍ ꓟ ꓟꓲ ꓠꓯ ꓗꓪ ꓐꓯ ꓖꓴ ꓟꓽ ꓓ꓿ ꓠꓴ ꓑ ꓕꓲ ꓪꓽ ꓙꓵ ꓗꓪ ꓒꓱ ꓡ ꓖꓴ꓾ ꓠꓴ ꓑ ꓕꓲ ꓚꓳ ꓡ ꓖꓴ ꓐꓱ ꓫꓵ꓿ ꓦ ꓑ ꓑ ꓡꓯꓼ ꓩꓴ ꓮ ꓟꓶ ꓠꓴ ꓠꓹ ꓟꓵ ꓓꓴ ꓩꓴ ꓟ ꓕꓱ ꓟ ꓮ ꓡꓲ ꓥ ꓟꓲ ꓠꓯ ꓪ ꓔꓲ ꓗꓪ ꓡꓯꓼ ꓒꓯꓹ ꓠꓬꓲ ꓢꓲ ꓑ ꓔꓯ ꓛꓲ ꓡ ꓖꓴ ꓥꓳ ꓡꓰ꓿ ꓠꓴ ꓛꓵꓽ ꓠꓬ ꓠꓴ ꓛꓳꓽ ꓓꓴ ꓗꓷ ꓡꓳ꓿ ꓠꓯꓼ ꓠꓯꓼ ꓔꓴ ꓕꓱ ꓟ ꓔꓯ ꓗꓪ ꓡ ꓜꓴꓽ ꓠꓲꓹ ꓫꓵ ꓝꓲ ꓤ ꓟ ꓠꓹ ꓟ ꓠꓯꓼ ꓠꓯꓼ ꓔꓴ ꓡ ꓡꓰ ꓩꓴ ꓟ ꓔꓯ ꓫꓱꓹ ꓟꓵ ꓢꓴ ꓟꓶ ꓘꓯꓼ ꓔ ꓡꓰ ꓟ ꓡꓰ ꓫꓱꓹ ꓟꓲꓽ ꓬꓰ ꓑ ꓡꓰ ꓟ ꓬꓰ ꓧꓪ ꓠꓬ ꓩꓴ ꓕꓲ ꓟ ꓤ ꓟꓲ ꓬꓰ ꓐꓯ ꓠꓲꓹ ꓟ ꓚꓬ ꓗꓴ ꓚꓬ ꓗꓴ ꓮ ꓚ ꓥꓳ꓿ ꓠꓴ ꓜꓴꓽ ꓙ ꓠꓬꓲ ꓩꓴ ꓕꓲ ꓟ ꓕꓲ ꓖ ꓙꓳ ꓐꓯ ꓔ ꓠꓲꓹ ꓟ ꓟ ꓕꓲ ꓘꓹ ꓮꓸ ꓫꓵ ꓟ ꓙꓳ ꓬꓰ ꓘꓳ ꓗꓷ ꓬꓰ ꓘꓽ ꓜ ꓣꓳ ꓫꓵ ꓠꓯ ꓐꓯ ꓠꓯ ꓮꓸ ꓫꓵ ꓐꓯ ꓓꓳ ꓲ-ꓩꓳ-ꓟꓷ-ꓫꓲ ꓟ ꓙꓲ ꓪ ꓙꓳ ꓫꓵ ꓟ ꓥ꓾ ꓲ-ꓩꓳ-ꓟꓷ-ꓫꓲ ꓟ ꓙꓲ ꓪ ꓙꓳ ꓫꓵ ꓠꓴ ꓮꓸ ꓫꓵ ꓥ ꓟꓲ ꓠꓯ ꓗꓪ ꓟꓲ ꓒꓬꓱꓽ ꓫꓵ ꓟ ꓙꓲ ꓪ ꓟꓳ ꓡꓳ ꓬꓲ ꓪ ꓔ ꓩꓴ ꓟ ꓕꓲ ꓖ ꓟꓲ ꓐꓯ ꓔ ꓠꓴ ꓜꓽ ꓡꓰ ꓜꓽ ꓟ ꓟꓲ ꓪ ꓑ ꓟ ꓥ ꓫꓵ ꓐꓯ ꓥ ꓩꓴ ꓟ ꓟꓲ ꓬꓰ ꓙꓳ ꓥ ꓔꓲ ꓬꓲ ꓢꓲ ꓟ ꓖꓳ ꓡꓱ ꓔ ꓟ ꓕꓲ ꓧꓹ ꓮ ꓠꓯ ꓥ ꓩꓴ ꓟ ꓟꓲ ꓬꓰ ꓟ ꓐꓯ ꓪ ꓔ ꓟꓳ ꓓꓳ ꓥ ꓡꓰ ꓗꓪ ꓘꓳ ꓡ ꓠꓹ ꓔ ꓕꓲ ꓧꓹ ꓟ ꓛꓲ ꓐꓳ ꓟ ꓛꓲ ꓐꓯ ꓪ ꓔ ꓪ ꓡꓰ ꓜꓲ ꓓꓻ ꓣꓳ ꓖꓶ ꓬꓰ ꓥ ꓕꓲ ꓧꓹ ꓢꓯꓼ ꓖꓶ ꓪ ꓔ ꓔꓯ ꓥꓪ ꓔ ꓔꓯ ꓥꓪ ꓔ ꓮ ꓡꓲ ꓟ ꓡꓰ ꓠꓲ ꓥ ꓡꓱ ꓔꓲ ꓥ ꓩꓴ ꓟ ꓟꓲ ꓪ ꓔꓲ ꓫꓵꓽ ꓠꓬ ꓟ ꓙꓳ ꓪ ꓡꓰ ꓥ ꓠꓹ ꓐ ꓕꓯ ꓥ ꓩꓴ ꓟ ꓔꓲ ꓓꓴꓽ ꓙ ꓠꓹ ꓔ ꓮꓸ ꓫꓵ ꓐꓯ ꓓꓳ ꓟ ꓘꓴ ꓲ-ꓩꓳ-ꓟꓷ-ꓫꓲ ꓟ ꓘꓶ ꓗꓷ ꓔ ꓮ ꓔꓳ ꓕꓱ ꓡꓱ ꓛꓳꓽ ꓗ ꓓꓴ ꓗꓹ ꓛꓲ ꓓꓴ ꓟ ꓥ ꓠꓴ ꓔꓯ ꓟꓯꓹ ꓫꓵ ꓙꓳ ꓞꓳ ꓕꓲ ꓣꓳ ꓕꓲ ꓐꓱ ꓠꓯ ꓗꓹ ꓛꓲ ꓗ ꓓꓴ ꓗꓹ ꓛꓳ ꓞꓳ ꓕꓲ ꓐꓱ ꓠꓯ ꓟꓲ ꓑꓶꓸ ꓓꓴ ꓛꓳ ꓞꓳ ꓠꓬ ꓥꓳ ꓡꓰ ꓖꓳ ꓡꓱ ꓐꓯ ꓠꓲꓹ ꓫꓵ ꓓꓴ ꓟ ꓠꓬ ꓠꓬꓲꓸ ꓠꓬꓲ ꓟꓲ ꓠꓯ ꓕꓲ ꓒꓳꓹ ꓪ ꓔꓯ ꓡꓯ ꓟꓲ ꓠꓯ ꓗꓪ ꓣꓳ ꓔꓯ ꓕꓲ ꓡꓯ ꓮ-ꓕ-ꓣꓷ-ꓫꓵ ꓕꓲ ꓟ ꓣꓳ ꓔꓯ ꓟ ꓥ ꓓꓲ-ꓢ-ꓕ-ꓣꓷ-ꓫꓵ ꓐꓱ ꓫꓵ ꓓꓲ-ꓢ-ꓕ-ꓣꓷ-ꓫꓵ ꓕꓲ ꓟ ꓓꓲ-ꓢ-ꓕ-ꓣꓷ-ꓫꓵ ꓕꓲ ꓟ ꓮ ꓘꓶ ꓙꓳ ꓓꓲ-ꓢ-ꓕ-ꓣꓷ-ꓫꓵ ꓕꓲ ꓔꓯ ꓣꓳ ꓔꓯ ꓕꓱ ꓮ ꓣꓳ ꓕꓲ ꓟ ꓟ ꓔꓯ ꓟ ꓥ ꓮ ꓣꓳ ꓕꓲ ꓟ ꓔꓯ ꓑꓬꓱ ꓠ ꓟ ꓥ ꓕꓲ ꓟ ꓔꓯ ꓮ ꓡꓲ ꓕꓲ ꓟ ꓕꓲ ꓘꓳ ꓗꓳ ꓮ ꓡꓲ ꓥ ꓕꓲ ꓫꓵꓽ ꓫꓵꓽ ꓣꓳ ꓔꓯ ꓕꓲ ꓡꓰ ꓣꓳ ꓔꓯ ꓮ ꓡꓲ ꓥ ꓩꓳ-ꓗꓷ-ꓢ ꓕꓲ ꓟ ꓟ ꓣꓳ ꓔꓯ ꓩꓳ-ꓗꓷ-ꓢ ꓕꓲ ꓟ ꓟ ꓔꓯ ꓑꓬꓱ ꓠ ꓬꓰ ꓖꓶ ꓟ ꓘꓶ ꓙꓳ ꓫꓵꓽ ꓕꓲ ꓑ ꓠꓴ ꓕꓱ ꓡꓱ ꓕꓲ ꓫꓵꓽ ꓬꓰ ꓔ ꓣꓳ ꓔꓯ ꓠꓲꓹ ꓟ ꓠꓯꓸꓼ ꓗꓪ ꓕꓲ ꓫꓵꓽ ꓟꓳꓻ ꓡ ꓠꓸ ꓑꓳ ꓪ ꓑ ꓙꓽ ꓡ ꓟꓬ ꓫꓵꓽ ꓬꓲ ꓫꓸ ꓟ ꓦꓬꓼ ꓠꓬꓲ ꓥ ꓬꓲ ꓙ ꓙ ꓐ ꓡꓯ꓿ ꓖꓳ ꓡꓱ ꓠꓬꓲ ꓟꓲ ꓐꓯ ꓐꓯ ꓠꓲꓹ ꓫꓵ ꓠꓴ ꓟ ꓠꓬ ꓟꓲ ꓠꓯ ꓗꓪ ꓟ ꓣꓳ ꓔꓯ ꓕꓯ-ꓟ-ꓕꓷ-ꓫꓵ ꓥꓳ ꓫꓵꓽ ꓣꓳ ꓔꓯ ꓢꓳ ꓙ ꓙꓰ ꓟ ꓥ ꓣꓳ ꓔꓯ ꓢꓳ ꓙ ꓓꓳ ꓫꓵꓽ ꓮ ꓟꓬ ꓫꓵꓽ ꓟꓲ ꓠꓯ ꓗꓪ ꓐꓯ ꓖꓴ ꓟ ꓔ ꓕꓱ ꓖꓳ ꓡꓱ ꓕꓲ ꓟ ꓔꓯ ꓓꓶꓽ ꓧꓪꓸ ꓡꓰ ꓠꓹ ꓟ ꓐꓱ ꓶ ꓠꓬ ꓬꓰ-ꓢꓴ ꓙꓲ-ꓢꓴ ꓕꓲ ꓕꓲ ꓣꓳ ꓠꓲꓹ ꓟ ꓠꓯꓸꓼ ꓗꓪ ꓠꓲꓹ ꓦ ꓠꓯꓸꓼ ꓗꓪ ꓗꓷ ꓔ ꓢꓲ ꓠꓬꓲ ꓬꓰ-ꓢꓴ ꓔꓯ ꓓꓰꓽ ꓡꓳꓸ ꓔ ꓢꓲ ꓔꓷꓹ ꓓꓰ ꓕꓲ ꓟ ꓔꓯ ꓔꓷꓹ ꓧꓪꓸ ꓠꓹ ꓟ ꓐꓱ ꓶ ꓠꓬ ꓮꓽ ꓘꓶꓸ ꓣꓳ ꓚꓲꓸ ꓟ ꓦꓬꓼ ꓠꓬꓲ ꓥꓳ꓿ ꓙꓵꓻ ꓠꓲꓹ ꓗꓪ ꓐꓰ ꓝꓮꓲ ꓟꓶ ꓕꓲ ꓘꓶꓽ ꓠꓬ ꓥꓪ ꓙꓵꓻ ꓠꓲꓹ ꓟꓲ ꓫꓬꓼ ꓗꓷ ꓔ ꓡꓳ꓿ ꓬꓲꓼ ꓙ ꓙ ꓐ ꓡꓰ ꓝꓲ ꓓꓴ ꓒꓳ-ꓡꓳ ꓬꓲ ꓙꓵꓻ ꓠꓲꓹ ꓟ ꓫꓬꓼ ꓗꓷ ꓔ ꓢꓲ ꓙꓳ꓿ ꓮ ꓕꓽ ꓔꓲ ꓑꓮꓲ ꓬꓲ ꓔꓷꓹ ꓡꓳ ꓡꓰꓳ ꓐꓯ ꓢꓴ ꓠꓬ ꓔꓷꓹ ꓡꓳ ꓡꓰꓳ ꓙꓳ꓿ ꓬꓲ ꓬꓲꓼ ꓓꓳ ꓡꓰꓳ ꓐꓯ ꓮ ꓟꓶ ꓙꓵꓻ ꓠꓲꓹ ꓟ ꓫꓬꓼ ꓗꓷ ꓔ ꓢꓲ ꓙꓳ꓿ ꓮ ꓫꓵ ꓐꓯ ꓮ ꓐꓶ ꓬꓲ ꓔꓷꓹ ꓡꓳ ꓡꓰ ꓖꓴ ꓙꓵꓻ ꓠꓲꓹ ꓟ ꓡꓳ ꓣꓳ ꓡꓰ ꓙꓵꓻ ꓠꓲꓹ ꓣꓱꓽ ꓟ ꓬꓰ ꓡꓳ꓿ ꓡꓰ ꓖꓶ ꓙꓵꓻ ꓠꓲꓹ ꓟ ꓫꓬꓼ ꓗꓷ ꓔ ꓢꓲ ꓡꓳ ꓙꓳ ꓕꓱ ꓬꓲ ꓠꓲ ꓩꓲ-ꓠꓲ-ꓫꓵ ꓡꓯꓸ ꓗꓪ ꓛꓲ ꓠꓬꓲ ꓟꓽ ꓥ ꓙꓲ ꓖꓴ ꓙꓳ ꓟ ꓬꓲ ꓔꓶ ꓗꓪ ꓬꓲ ꓔꓶ ꓡꓶ ꓔꓶ ꓓꓳ ꓙꓳ꓿ ꓖꓳ ꓡꓱ ꓖꓶ ꓬꓲ ꓮ ꓟꓶ ꓥ ꓟꓲ ꓓꓳ ꓙꓵꓻ ꓠꓲꓹ ꓕꓲ ꓟ ꓔꓯ ꓫꓬꓼ ꓗꓷ ꓔ ꓢꓲ ꓡꓳ꓿ ꓮꓸ ꓫꓵ ꓐꓯ ꓮꓸ ꓫꓵ ꓐꓯ ꓠꓲꓹ ꓫꓵ ꓠꓬꓲꓸ ꓠꓬꓲ ꓣꓳ ꓬꓰ-ꓢꓴ ꓙꓲ-ꓢꓴ ꓔꓯ ꓟꓳꓻ ꓕꓲ ꓠꓬꓲ ꓗꓪ ꓛꓲ ꓟꓴꓽ ꓗꓪ ꓗꓪ ꓛꓲ ꓢꓲ ꓒꓽ ꓠꓯꓸꓼ ꓗꓪ ꓣꓳ ꓙꓵꓻ ꓠꓲꓹ ꓟ ꓗꓷ ꓠ ꓔ ꓡꓳ꓿ ꓮ ꓟꓯ꓿ ꓣꓳ ꓙꓵꓻ ꓠꓲꓹ ꓕꓲ ꓟ ꓠꓬ ꓢꓯꓸ ꓕꓲ ꓟ ꓢꓲ ꓒꓽ ꓔꓯ ꓙꓵꓻ ꓞꓹ ꓟ ꓙꓵꓻ ꓠꓲꓹ ꓕꓲ ꓟ ꓡꓰ ꓐꓯ ꓫꓵ꓿ ꓪꓴ-ꓢ ꓠꓯꓸꓼ ꓗꓪ ꓣꓳ ꓙꓵꓻ ꓠꓹ ꓟ ꓙꓵꓻ ꓕꓶꓻ ꓡꓰ ꓟ ꓙꓵꓻ ꓠꓲꓹ ꓕꓲ ꓟ ꓠꓬ ꓟꓴꓽ ꓗꓪ ꓗꓪ ꓛꓲ ꓠꓴ ꓠꓬ ꓥꓪ ꓮꓽ ꓐ ꓕꓲ ꓞꓲꓼ ꓕꓲ ꓑ ꓟ ꓮꓽ ꓐ ꓥꓳ ꓐꓰ ꓙꓵꓻ ꓐ ꓡ ꓠꓹ ꓔ ꓫꓵ꓿ ꓥ ꓟꓽ ꓥ꓿ ꓙꓵꓻ ꓠꓲꓹ ꓕꓲ ꓟ ꓖꓴ ꓡꓰ ꓟꓲ ꓠꓯ ꓪ ꓔꓷꓹ ꓓꓳ ꓫꓵ ꓙꓵꓻ ꓠꓲꓹ ꓕꓲ ꓟ ꓡꓳ ꓩꓴ ꓟꓽ ꓐꓯ ꓟ ꓖꓴ ꓡꓰ ꓥ ꓟꓲ ꓟꓶꓽ ꓗꓪ ꓕꓲ ꓟ ꓙꓵꓻ ꓬꓲ ꓓꓳ ꓔꓯ ꓥꓪ ꓙꓵꓻ ꓠꓲꓹ ꓟ ꓔꓯ ꓗꓷ ꓔ ꓡꓳ꓾ ꓫꓬꓼ ꓗꓷ ꓔ ꓡꓳ꓿ ꓠꓲꓹ ꓠꓲ ꓙꓵꓻ ꓠꓲꓹ ꓕꓲ ꓟ ꓣꓳ ꓠꓯꓸꓼ ꓗꓪ ꓘꓰ ꓣꓳ ꓬꓰ ꓬꓰ-ꓢꓴ ꓙꓲ-ꓢꓴ ꓣꓳ ꓔꓯ ꓘꓴ ꓡ ꓕꓯ ꓣꓳ ꓟꓴꓽ ꓗꓪ ꓗꓪ ꓛꓲ ꓥ ꓟꓲ ꓣꓳ ꓮꓽ ꓐꓽ ꓐꓹ ꓐ ꓪꓴ-ꓢ ꓕꓲ ꓟ ꓥꓪ ꓪꓴ-ꓢ ꓥꓳ꓾ ꓥꓪ ꓪ ꓔꓲ ꓓꓽ ꓟ ꓥꓳ꓾ ꓥꓪ ꓔꓯ ꓣꓱꓽ ꓛꓰ ꓖꓶ ꓢꓴ ꓥꓳ ꓐꓰ ꓟꓽ ꓥ꓾ ꓥꓪ ꓔꓯ ꓚꓰꓼ ꓢꓴ ꓥꓳ꓾ ꓥꓪ ꓔꓯ ꓚꓱꓹ ꓙ ꓢꓴ ꓥꓳ ꓐꓯ ꓠꓽ ꓙꓵꓻ ꓠꓲꓹ ꓕꓲ ꓟ ꓟ ꓗꓪ ꓕꓲ ꓣꓳ ꓬꓰ ꓟꓴꓽ ꓗꓪ ꓗꓪ ꓛꓲ ꓣꓳ ꓬꓰ ꓡꓳ꓿ ꓙꓵꓻ ꓠꓲꓹ ꓕꓲ ꓟ ꓬꓰ-ꓢꓴ ꓪꓴ-ꓢ ꓔꓯ ꓙꓵꓻ ꓐ ꓡ ꓟ ꓙꓵꓻ ꓠꓲꓹ ꓕꓲ ꓟ ꓠꓬ ꓟꓲ ꓠꓯ ꓗꓪ ꓒꓲꓼ ꓡꓰ ꓢꓲ ꓟꓲ ꓠꓯ ꓗꓪ ꓠꓬ ꓕꓲ ꓙꓵꓻ ꓐꓱ ꓶ ꓕꓲ ꓟ ꓥ ꓟꓴꓽ ꓗꓪ ꓗꓪ ꓛꓲ ꓙꓲ ꓖꓴ ꓙꓳ ꓟ ꓔꓯ ꓝꓲ ꓓꓴ ꓒꓳ-ꓡꓳ ꓐꓯ ꓔꓬ꓿ ꓖꓳ ꓡꓱ ꓟ ꓑꓶꓸ ꓓꓴ ꓠꓲ ꓝꓲ ꓓꓴ ꓒꓳ-ꓡꓳ ꓡꓰ ꓐꓯ ꓥꓪ ꓙꓵꓻ ꓠꓲꓹ ꓕꓲ ꓟ ꓔꓯ ꓥꓪ ꓫꓬꓼ ꓗꓷ ꓔ ꓡꓳ꓿ ꓮ ꓟꓯ꓿ ꓮ ꓟꓶ ꓗꓪ ꓛꓲ ꓥ ꓟꓲ ꓙꓵꓻ ꓠꓲꓹ ꓕꓲ ꓟ ꓫꓬꓼ ꓗꓷ ꓔ꓿ ꓢꓲ ꓒꓽ ꓬꓰ-ꓢꓴ ꓪꓴ-ꓢ ꓕꓲ ꓕꓲ ꓔꓯ ꓣꓳ ꓙꓵꓻ ꓓꓰ ꓡꓰ ꓟ ꓕꓲ ꓟ ꓪꓴ-ꓢ ꓔꓯ ꓣꓳ ꓟꓽ ꓥ ꓥꓳ ꓡꓳꓸ ꓗꓴ ꓟ꓾ ꓪꓴ-ꓢ ꓔꓯ ꓣꓳ ꓠꓲꓹ ꓒꓴ ꓗꓴ ꓟ꓾ ꓪꓴ-ꓢ ꓔꓯ ꓠꓲꓹ ꓠꓵ ꓟ꓾ ꓪꓴ-ꓢ ꓠꓯꓸꓼ ꓗꓪ ꓣꓳ ꓦ ꓡꓱ ꓐꓳ ꓟ ꓕꓲ ꓟ ꓠꓬ ꓕꓲ ꓞꓲꓼ ꓕꓲ ꓑ ꓗꓪ ꓛꓲ ꓫꓬꓼ ꓗꓷ ꓔ ꓠ ꓗꓹ ꓡꓳ꓿ ꓮ ꓟꓶ ꓗꓪ ꓜꓰ ꓡꓰ ꓟ ꓠꓽ ꓟꓲ ꓠꓯ ꓗꓪ ꓮꓽ ꓙꓵ ꓖꓴ ꓡꓰꓳ꓿ ꓖꓳ ꓡꓱ ꓥ ꓟꓲ ꓢꓲ ꓒꓽ ꓪꓴ-ꓢ ꓔꓯ ꓙꓵꓻ ꓓꓰ ꓡꓰ ꓟ ꓙꓵꓻ ꓗꓴ ꓟ ꓕꓱ ꓕꓲ ꓟ ꓟ ꓣꓳ ꓠꓯꓸꓼ ꓗꓪ ꓗꓷ ꓔ ꓣꓳ꓿ ꓥꓪ ꓠꓽ ꓔꓷꓹ ꓡꓳ ꓔꓷꓹ ꓓꓰ ꓗꓪ ꓔꓷꓹ ꓡꓳ ꓡꓰꓳ꓿ ꓟꓽ ꓥ ꓔꓷꓹ ꓖꓴ ꓡꓰꓳ꓿ ꓖꓳ ꓡꓱ ꓠꓬꓲ ꓮꓽ ꓙꓵ ꓬꓰ ꓖꓴ ꓡꓰꓳ꓿ ꓳ ꓡꓯ ꓟꓽ ꓐꓯ ꓙꓵꓻ ꓠꓲꓹ ꓕꓲ ꓟ ꓔꓯ ꓥꓪ ꓫꓬꓼ ꓗꓷ ꓔ ꓢꓰꓽ ꓡꓳ꓿ ꓠꓬꓲꓸ ꓠꓬꓲ ꓮ ꓡꓲ ꓕꓱ ꓥ ꓟꓲ ꓣꓳ ꓙꓵꓻ ꓠꓲꓹ ꓕꓲ ꓟ ꓫꓬꓼ ꓗꓷ ꓔ ꓡꓯ꓿ ꓢꓲ ꓒꓽ ꓠꓯꓸꓼ ꓗꓪ ꓟꓽ ꓶꓹ ꓡꓱ ꓡꓰ ꓠꓹ ꓟ ꓥꓪ ꓪꓴ-ꓢ ꓥꓳ꓾ ꓥꓪ ꓔꓯ ꓚꓱꓹ ꓙ ꓢꓴ ꓥꓳ꓾ ꓥꓪ ꓫꓸ ꓔ ꓕꓯ ꓥꓪ ꓔꓯ ꓖꓳ ꓙ ꓢꓴ ꓥꓳ꓿ ꓮꓽ ꓟ ꓬꓰ ꓟꓽ ꓐ ꓡ ꓟ ꓔꓯ ꓥꓪ ꓕꓱ ꓕꓲ ꓣꓳ ꓬꓰ ꓐ ꓡ ꓥ꓿ ꓦ ꓠꓬꓲ ꓥ ꓟꓲ꓾ ꓪ ꓠꓬꓲ ꓥ ꓟꓲ꓾ ꓮ ꓡꓲ ꓕꓲ ꓠꓬꓲ ꓥ ꓟꓲ꓾ ꓥꓪ ꓙꓵꓻ ꓠꓲꓹ ꓕꓲ ꓕꓲ ꓟꓽ ꓟ ꓬꓲ ꓢꓯꓸ ꓒꓬꓱꓼ ꓡ ꓢꓲ ꓠꓲ ꓟꓽ ꓥ꓿ ꓮ ꓕꓯ ꓥ ꓟꓲ ꓬꓲ ꓠꓯꓸꓼ ꓗꓪ ꓫꓬꓼ ꓗꓷ ꓔ ꓥꓳ꓾ ꓥꓪ ꓠꓯꓸꓼ ꓗꓪ ꓫꓬꓼ ꓗꓷ ꓔ ꓝꓲ ꓡꓯ ꓐꓯ ꓢꓲ ꓕꓲ ꓡꓰ ꓣꓳ ꓙꓵꓻ ꓓꓰꓽ ꓓꓴ ꓙꓵꓻ ꓓꓰꓽ ꓡꓰ ꓝꓲ ꓓꓴ ꓬꓰ ꓡꓯ꓿ ꓠꓬꓲꓸ ꓠꓬꓲ ꓢ ꓫꓵꓽ ꓕꓲ ꓟ ꓟꓽ ꓥ꓾ ꓢ ꓫꓵꓽ ꓕꓲ ꓟ ꓢ ꓕꓳ ꓙꓳ ꓥ꓿ ꓟꓽ ꓥ꓾ ꓢ ꓫꓵꓽ ꓕꓲ ꓟ ꓬꓲ ꓠꓬ ꓬꓲ ꓪꓴꓸ ꓕꓲ ꓕꓳ ꓠꓬ ꓙꓲ ꓙꓲ ꓓꓶꓽ ꓗꓷꓳ꓾ ꓓꓶꓽ ꓡꓯꓽ ꓘꓳ ꓗꓷꓳ꓿ ꓟꓽ ꓥ ꓓꓶꓽ ꓧꓪ ꓡꓰꓳ꓿ ꓠꓬꓲꓽ ꓧꓪ ꓕꓲ ꓧꓪ ꓠꓬ ꓠꓬꓲꓽ ꓕꓳꓼ ꓕꓲ ꓕꓳꓼ ꓠꓬ ꓔꓷꓹ ꓓꓰ ꓗꓪ ꓔꓷꓹ ꓓꓰ ꓔꓬ ꓡꓳ꓿ ꓔꓷꓹ ꓡꓳ ꓡꓰꓳ ꓐꓯ꓿ ꓟꓽ ꓥ ꓔꓷꓹ ꓓꓰ ꓕꓲ ꓟ ꓗꓪ ꓔꓷꓹ ꓡꓰ ꓡꓳ꓿ ꓢ ꓘꓶꓽ ꓕꓲ ꓘꓶꓽ ꓠꓬ ꓙꓵꓻ ꓠꓲꓹ ꓕꓲ ꓟ ꓔꓯ ꓫꓬꓼ ꓒꓵꓽ ꓔ ꓡꓯ꓾ ꓫꓬꓼ ꓗꓷ ꓔ ꓡꓯ ꓐꓯ꓿ ꓪꓽ ꓘꓴ ꓡꓯ꓿ ꓟꓴ ꓡꓳ ꓬꓰ ꓟ ꓥꓪ ꓠꓴ ꓐꓹ ꓐ ꓪꓴ-ꓢ ꓠꓴ ꓣꓱꓽ ꓛꓰ ꓠꓬ ꓮꓸ ꓓꓲꓽ ꓡꓳ ꓐꓬ ꓡꓳ꓿ ꓠꓴ ꓔꓯ ꓙꓵꓻ ꓗꓴˍ ꓟ ꓠꓲꓹ ꓟ ꓔꓲ ꓕꓲ ꓟ ꓠꓴ ꓖꓶ ꓡ ꓟ ꓠꓬ ꓠꓴ ꓣꓱꓽ ꓛꓰ ꓑꓶꓸ ꓓꓴ ꓥꓳ꓿ ꓠꓴ ꓔꓯ ꓢꓷꓸ ꓗꓴˍ ꓟ ꓜꓽ ꓜꓲꓼ ꓠꓲꓹ ꓙꓽ ꓗꓴꓸ ꓠꓲꓹ ꓥ ꓟꓲ ꓢꓲ ꓒꓽ ꓠꓴ ꓣꓱꓽ ꓛꓰ ꓑꓶꓸ ꓓꓴ ꓥꓳ꓿ ꓦ ꓗꓪ ꓟ ꓟꓯꓼ ꓜꓴ ꓠꓯꓸꓼ ꓗꓪ ꓥꓪ ꓠꓴ ꓕꓱ ꓞꓹ ꓢꓲ ꓠꓴ ꓟꓲ ꓗꓪ ꓐꓰ ꓠꓴ ꓢꓯꓼ ꓪꓽ ꓗꓪ ꓐꓰ ꓓꓶꓽ ꓡꓯꓽ ꓘꓳ ꓔꓬ ꓟ ꓠꓯꓸꓼ ꓗꓪ ꓥ ꓟꓲ ꓢꓲ ꓒꓽ ꓠꓴ ꓔ ꓙꓽˍ ꓟ ꓥ ꓟꓲ ꓠꓴ ꓣꓱꓽ ꓛꓰ ꓑꓶꓸ ꓓꓴ ꓥꓳ꓿ ꓮ ꓡꓲ ꓕꓱ ꓥ ꓟꓲ ꓡꓳꓹ ꓡꓰ ꓗꓪ ꓛꓲ ꓓꓶꓽ ꓧꓪꓸ ꓡꓰ ꓠꓹ ꓟ꓾ ꓦ ꓠꓯꓸꓼ ꓗꓪ ꓓꓶꓽ ꓧꓪꓸ ꓡꓰ ꓠꓹ ꓟ꓾ ꓙꓲˍ ꓟ ꓕꓲ ꓒꓳꓹ ꓗꓪ ꓐꓰ ꓢꓯꓸ ꓔꓬ ꓐ ꓡ ꓢꓲ ꓙꓲˍ ꓟ ꓕꓲ ꓒꓳꓹ ꓗꓪ ꓐꓰ ꓪꓴ-ꓢ ꓠꓴ ꓟꓲ ꓓꓳꓽ ꓔꓯ ꓛꓵꓽ ꓔꓴ ꓐ ꓠꓹ ꓟ꓾ ꓠꓴ ꓐꓯ ꓘꓶꓽ ꓗꓪ ꓐꓯ ꓔ ꓟ ꓡꓰ ꓐꓰ ꓥꓪ ꓠꓴꓽ ꓜꓶꓻ ꓦꓬꓼ ꓠꓬꓲ ꓠꓯꓸꓼ ꓗꓪ ꓐꓲ ꓡꓰ ꓝꓲ ꓡꓯ꓿ ꓠꓬꓲꓸ ꓠꓬꓲ ꓠꓴ ꓢꓲ ꓤ ꓐ ꓡꓰ ꓕꓱ ꓥ ꓟꓲ ꓠꓴ ꓐꓯ ꓘꓶꓽ ꓑ ꓙꓽ ꓟꓶˍ ꓟ ꓡꓰ ꓐꓰ ꓡꓳꓹ ꓡꓰ ꓗꓪ ꓛꓲ ꓥ ꓟꓲ ꓠꓴ ꓙꓵꓻ ꓠꓲꓹ ꓕꓱ ꓟ ꓔꓯ ꓫꓪ ꓒꓴꓽ ꓗꓴꓸ ꓝꓲ ꓡꓯ꓾ ꓫꓪ ꓔ ꓝꓲ ꓡꓯ꓿ ꓮ ꓡꓲ ꓕꓱ ꓠꓯꓸꓼ ꓗꓪ ꓟꓲ ꓒꓲꓼ ꓡꓰˍ ꓟ ꓟꓶꓽ ꓡꓰˍ ꓟ ꓕꓽ ꓙꓳ ꓞꓶ ꓡꓳ ꓒꓴ ꓡꓳ ꓢꓶꓽ ꓕꓲ ꓢꓲ ꓪꓽ ꓠꓬꓲˍ ꓟ ꓡꓳꓸ ꓐꓲˍ ꓟ ꓙꓵꓻ ꓠꓲꓹ ꓥ ꓡꓳ꓿ ꓠꓴ ꓖꓶ ꓔ ꓟ ꓕꓲ ꓞꓲꓼ ꓕꓲ ꓑ ꓗꓪ ꓛꓲ ꓣꓱꓽ ꓬꓯꓼˍ ꓟ ꓙꓵꓻ ꓠꓲꓹ ꓥ ꓡꓳ꓿ ꓠꓴ ꓠꓯꓸꓼ ꓗꓪ ꓙꓵꓻ ꓕꓶꓻ ꓡꓰ ꓠꓹ ꓟ꓾ ꓙꓵꓻ ꓓꓰꓼ ꓡꓰ ꓠꓹ ꓟ꓾ ꓠꓴ ꓠꓯꓸꓼ ꓗꓪ ꓫꓬꓼ ꓑꓬ ꓫꓬꓼ ꓑꓬ ꓖꓴ ꓟꓶ ꓠꓹ ꓟ ꓠꓬ ꓙꓵꓻ ꓠꓲꓹ ꓕꓲ ꓕꓲ ꓟ ꓥ ꓡꓳ꓿ ꓖꓳ ꓠꓬꓲꓸ ꓠꓬꓲ ꓑ ꓙꓽ ꓢꓴ ꓥ ꓕ ꓑꓳꓸ ꓜꓶꓻ ꓦꓬꓼ ꓠꓬꓲ ꓠꓬ ꓮ ꓡꓲ ꓗꓹ ꓥ ꓟꓲ ꓢꓲ ꓒꓽ ꓬꓰ-ꓢꓴ ꓙꓲ-ꓢꓴ ꓠꓴ ꓬꓲ ꓪꓽ ꓠꓯꓸꓼ ꓗꓪ ꓠꓴ ꓠꓯꓸꓼ ꓗꓪ ꓢꓯꓸ ꓔꓬ ꓟ ꓑꓶꓸ ꓓꓴ ꓔꓷꓹ ꓓꓰ ꓕꓲ ꓗꓪ ꓕꓲ ꓟ ꓠꓬ ꓙꓲ ꓖꓴ ꓙꓳˍ ꓟ ꓬꓲ ꓔꓶꓸ ꓗꓪ ꓛꓲ ꓠꓴ ꓟꓳꓻ ꓙ ꓔ ꓟ ꓬꓲ ꓔꓶꓸ ꓦꓬꓼ ꓠꓬꓲ ꓬꓲ ꓙꓵꓻ ꓗꓪ ꓛꓲ ꓔꓷꓹ ꓐ ꓡ ꓠꓹ ꓟ ꓪꓴ-ꓢ ꓠꓴ ꓗꓪ ꓐꓰ ꓪꓽ ꓠꓬꓲˍ ꓟ ꓢꓯꓼ ꓪꓽ ꓬꓲ ꓫꓵꓼ ꓐꓲ ꓡꓰ ꓝꓲ ꓡꓯ꓿ ꓶꓼ ꓙꓳ ꓫꓵꓸ ꓙꓳ ꓝꓲ ꓮ ꓡꓲ ꓕꓱ ꓥ ꓟꓲ ꓠꓴ ꓔꓯ ꓕꓽ ꓟꓲ ꓡꓰ ꓝꓲ ꓡꓯ꓿ ꓢꓲ ꓒꓽ ꓣꓱꓽ ꓛꓰ ꓠꓯꓸꓼ ꓗꓪ ꓕꓲ ꓠꓬꓲ ꓗꓸ ꓕꓲ ꓠꓬꓲ ꓪꓴꓽ ꓓꓰ ꓡꓰ ꓝꓲ ꓡꓯ꓿ ꓕꓲ ꓠꓬꓲ ꓗꓸ ꓠꓯꓸ ꓕꓲ ꓠꓬꓲ ꓠꓴ ꓟꓲꓽ ꓙꓬ ꓗꓪ ꓟꓳꓽ ꓟꓲ ꓡꓰ ꓐꓰ ꓦ ꓐ ꓡꓰ ꓐꓰ ꓡꓯꓹ ꓔꓬ ꓝꓲ ꓢꓲ ꓪꓴ-ꓢ ꓠꓴ ꓟꓲ ꓓꓳꓽ ꓔꓯ ꓛꓵꓽ ꓔꓴ ꓐ ꓡ ꓢꓴ ꓒꓬꓱꓼ ꓡ ꓝꓲ ꓐꓰ ꓕꓱ ꓟꓬ ꓫꓵꓽ ꓡꓰ ꓪꓽ ꓘꓴ ꓬꓰ-ꓢꓴ ꓙꓲ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿ ꓮ ꓟꓯ꓿